ꓮꓽ ꓙꓵ ꓢꓴ ꓧꓪ ꓧꓪ ꓑ ꓙꓳ ꓟꓳ꓿ ꓥꓪ ꓐꓯ ꓟ ꓪ ꓜꓲ ꓪꓴꓽ ꓡꓰ ꓔꓬ ꓥ꓿ ꓝꓮꓲ ꓕꓲ ꓧꓪ ꓮꓽ ꓙꓵ ꓢꓴ ꓧꓪ ꓧꓪ ꓮ ꓡꓲ ꓬꓲ ꓐꓯ ꓥꓪ ꓢꓴ ꓠꓯꓼ ꓡꓰ ꓐꓯ ꓓ ꓖꓬ ꓔꓲ ꓟꓲ ꓡꓰ ꓔꓬ ꓥꓪ ꓔꓲ ꓒꓴ ꓟꓽ ꓔꓲ ꓪ ꓢꓲ ꓢꓴ ꓙꓳ꓿ ꓥꓪ ꓐꓯ ꓡꓰ ꓖꓳ ꓟ ꓔꓲ ꓒꓴ ꓘꓳ ꓔꓬ ꓫꓵ ꓥ ꓠꓯ ꓥ꓿ ꓪꓽ ꓔꓬ ꓫꓵ ꓟ ꓥ ꓠꓯ ꓬꓲ ꓗꓳ ꓡꓰ ꓬꓲ ꓗꓳ ꓡꓰ ꓔꓲ ꓠꓬ ꓦ ꓐ ꓬꓲ ꓔ ꓔꓬ ꓢꓴ ꓥ ꓖꓶ ꓬꓲ ꓗꓳ ꓡꓰ ꓶ ꓙꓳ ꓫꓵ ꓙꓳ ꓬꓲ ꓖꓲ ꓢꓴ ꓥ ꓖꓶ ꓢꓯꓼ ꓗꓷ ꓕꓲ ꓡꓰ ꓕꓲ ꓡꓰ ꓡꓰ ꓬꓰ ꓡꓰ ꓶ ꓙ ꓫꓵ ꓙ ꓟ ꓕꓲ ꓡꓰ ꓕꓲ ꓡꓰ ꓡꓰ ꓓꓴ ꓙ ꓫꓵ꓿ ꓬꓲ ꓗꓳ ꓡꓰ ꓫꓵ ꓥ ꓖꓳ ꓠꓬ ꓖꓳ ꓮꓽ ꓙꓵ ꓢꓴ ꓔꓯ ꓧꓪ ꓧꓪ ꓐꓯ ꓞꓲ ꓖꓳ ꓡꓱ ꓐꓯ ꓠꓲꓹ ꓫꓵ ꓥꓪ ꓮꓽ ꓢꓴ ꓐ ꓢꓴ ꓮ ꓡꓳ ꓧꓳ ꓡꓰ ꓐꓯ ꓔꓬ ꓕꓲ ꓧꓪꓹ ꓡꓰ ꓟꓽ ꓑ ꓙꓽ ꓠꓬꓲ ꓫꓵ꓿ ꓕꓲ ꓧꓪꓹ ꓡꓰ ꓟꓽ ꓑ ꓙꓽ ꓠꓬꓲ ꓟ ꓠꓯ ꓥꓪ ꓔꓯ ꓖꓶ ꓡ ꓦꓲ ꓠꓯ ꓕꓲ ꓣꓳ ꓟ ꓡꓰ ꓬꓰ ꓟꓽ ꓢꓷ ꓐꓰ ꓡꓳꓸ ꓠꓹ ꓟ ꓐꓱ ꓖꓶ ꓔ ꓫꓵ ꓥ ꓓꓴ꓿ ꓕꓲ ꓣꓳ ꓟ ꓮ ꓔꓲ ꓫꓬꓹ ꓖꓶ ꓠꓯ ꓕꓲ ꓣꓳ ꓟ ꓔꓯ ꓐꓯ ꓠꓲ꓿ ꓮ ꓘꓰ ꓟꓲ ꓟꓲ ꓣꓳ ꓐꓹ ꓐ ꓪꓴ-ꓢ ꓔꓯ ꓮꓽ ꓘꓶꓸ ꓐꓰ ꓫꓸ ꓟꓳ ꓐꓯ ꓢꓲ ꓠꓲ ꓖꓳ ꓡꓱ ꓐꓯ ꓠꓲꓹ ꓫꓵ ꓥꓳ꓿ ꓢꓳ ꓤ ꓡꓳ ꓜꓲꓼ ꓓꓴ ꓐꓯ ꓦꓲ ꓠꓲ ꓖꓳ ꓪ ꓢꓳ ꓕꓱ ꓡꓱ ꓐꓯ ꓠꓲ ꓥ ꓟꓸ ꓟꓲ ꓕꓲ ꓒꓳꓹ ꓗꓪ ꓐꓰ ꓥ ꓟꓲ ꓖꓳ ꓡꓱ ꓙ ꓡꓯꓽ ꓧꓪ ꓟ ꓠꓬ ꓮ ꓡ ꓕꓱ ꓟ ꓠꓬ ꓥꓪ ꓐꓱ ꓬꓲ ꓪꓴꓸ ꓕꓲ ꓧꓪ ꓟ ꓥ ꓓꓴ ꓐꓯ ꓢꓲ ꓖꓳ ꓡꓱ ꓐꓯ ꓠꓲꓹ ꓫꓵ ꓥꓳ꓿ ꓖꓳ ꓡꓱ ꓠꓬ ꓣꓳ ꓕꓲ ꓪꓺ ꓑꓲ ꓡ ꓗꓷ ꓟ ꓟꓸ ꓒ ꓟꓸ ꓟ ꓐꓴ ꓕꓲ ꓟꓶ ꓡꓱ ꓕꓲ ꓟꓶ ꓗꓪ ꓔꓬ ꓟ ꓮꓽ ꓙꓵ ꓢꓴ ꓔꓯ ꓥ ꓟꓲ ꓮꓽ ꓘꓶꓸ ꓐꓰ ꓫꓸ ꓟꓳ꓿ ꓥꓪ ꓔꓯ ꓡꓰ ꓫꓵ ꓐꓯ ꓥꓪ ꓧꓳꓽ ꓢꓴ ꓐꓴ ꓔꓯ ꓮꓽ ꓘꓶꓸ ꓫꓸ ꓟꓳ꓿ ꓕꓲ ꓟꓬ ꓛꓲ ꓑꓲ ꓡ ꓠꓹ ꓟ ꓐꓯ ꓟ ꓕꓲ ꓟ ꓟꓽ ꓢ꓿ ꓮꓸ ꓫꓵ ꓗꓹ ꓠꓲ ꓟꓽ ꓢ ꓐꓯ ꓐꓯ ꓠꓬ ꓢ ꓟ ꓬꓲ ꓝꓲꓸ ꓟꓽ ꓥ ꓟ ꓑꓶꓸ ꓓꓴ ꓟꓽ ꓢ ꓐꓯ ꓟ ꓥ꓿ ꓥ ꓖꓳ ꓡꓱ ꓥ ꓟꓲ ꓥꓪ ꓕꓱ ꓟ ꓗꓪ ꓖꓳ ꓡꓱ ꓐꓯ ꓢꓲ ꓪꓴꓸ ꓔꓴ ꓙꓰ ꓥꓳ꓿ ꓞꓳ ꓤ ꓕꓲ ꓒꓳꓹ ꓗꓪ ꓐꓰ ꓟꓽ ꓢ ꓐꓯ ꓥ ꓟꓲ ꓠꓬꓲꓸ ꓠꓬꓲ ꓣꓳ ꓮꓸ ꓫꓵ ꓑꓶꓸ ꓓꓴ ꓥ ꓡꓳ ꓐꓯ ꓠꓬ ꓕꓱ ꓗꓪ ꓬꓳ-ꓫꓴ ꓕꓳ 1 ꓕꓱ ꓟ 9 ꓝꓲ ꓗꓪ ꓥꓪ ꓡꓰ ꓞꓳ ꓪꓽ ꓖꓶ ꓗꓷ ꓟ ꓡꓰ ꓐꓰ ꓠꓲꓹ ꓐꓴ ꓪꓽ ꓡꓰ ꓬꓰ ꓮꓸ ꓫꓵ ꓔꓯ ꓟꓲ ꓕꓽ ꓙꓳ꓿ ꓠꓲꓹ ꓟ ꓕꓽ ꓣꓳ ꓮ ꓡꓲꓳ ꓐꓯ ꓠꓬ ꓠꓴ ꓪꓴ-ꓢ ꓬꓲ ꓪꓽ ꓧꓪ ꓥꓪ ꓠꓬ ꓠꓴ ꓮ ꓡꓲ ꓗꓪ ꓙꓰ ꓟꓲ ꓠꓴ ꓐꓰ ꓕꓲ ꓪꓽ ꓔꓬ ꓥꓳ꓿ ꓮ ꓖꓳ ꓡꓱ ꓐꓯ ꓡꓳ꓿ ꓝꓮꓲ ꓕꓲ ꓟ ꓔꓯ ꓝꓮꓲ ꓟꓸ ꓟꓲ ꓞꓲ ꓕꓲ ꓞꓲ ꓔꓯ ꓥꓪ ꓝꓮꓲ ꓡꓰ ꓫꓵ ꓵ ꓦꓲ ꓥꓳ꓿ ꓟꓴꓽ ꓗꓪ ꓕꓳ 118 ꓕꓱ ꓟ 23 ꓞꓲ ꓔꓯ ꓐꓯ ꓥꓳ꓿ ꓕꓱ ꓟ ꓠꓬ ꓬꓲ ꓧꓳꓽ ꓧꓪ ꓡꓰ ꓬꓰ ꓟ ꓥ ꓢꓲ ꓟꓳꓻ ꓢꓴ ꓮꓽ ꓙꓵ ꓢꓴ ꓓꓵꓽ ꓙ ꓟꓶ ꓓꓴ ꓗꓷ ꓡꓰ ꓡꓳ꓿ ꓟꓸ ꓟꓲ ꓞꓲ ꓕꓲ ꓠꓬꓲ ꓝꓲ ꓟ ꓠꓬ ꓥꓪ ꓟꓲ ꓟꓲ ꓕꓱ ꓟ ꓪ ꓐꓰ ꓮꓸ ꓫꓵ ꓗꓹ ꓠꓲ ꓮꓽ ꓢꓳꓸ ꓠꓬꓲ ꓠꓯꓼ ꓗꓪ ꓖꓳ ꓗꓪ ꓞꓳ ꓑ ꓤ ꓠꓽ ꓦꓲ ꓠꓸ ꓢꓳ ꓕꓯ ꓢꓲ ꓡꓯꓸ ꓑꓰ ꓡ ꓦꓴ ꓟ ꓗꓪ ꓥ ꓟꓲ ꓟꓸ ꓟꓲ ꓞꓲ ꓕꓲ ꓠꓬꓲ ꓝꓲ ꓔꓯ ꓵ ꓡꓳ꓿ ꓮ ꓟꓶ ꓥ ꓟꓲ ꓥꓪ ꓟꓸ ꓟꓲ ꓝꓲ ꓕꓲ ꓠꓬꓲ ꓝꓲ ꓔꓯ ꓡꓰ ꓥꓪ ꓝꓸ ꓡꓯꓽ ꓫꓵ ꓵˍ꓿ ꓢꓳ ꓦꓲ ꓕꓲ ꓟ ꓟꓽ ꓫꓬꓹ ꓖꓴ ꓕ ꓑꓳ ꓥꓪ ꓮ ꓡꓲ ꓗꓪ ꓥ ꓟꓲ ꓟꓸ ꓟꓲ ꓝꓲ ꓕꓲ ꓟ ꓔꓯ ꓪꓽ ꓜꓲ ꓵˍ꓿ ꓮꓸ ꓫꓵ ꓗꓸ ꓠꓲ ꓥ ꓡꓳ ꓐꓰ ꓐꓯ ꓥꓳ ꓐꓯ ꓐꓴ ꓠꓬ ꓕꓲ ꓗꓪ ꓐꓯ ꓡꓳ꓿ ꓕꓲ ꓟꓸ ꓟꓲ ꓝꓲ ꓕꓲ ꓟ ꓠꓲꓹ ꓟ ꓣꓳ ꓡ ꓕꓯ ꓟꓸ ꓟꓲ ꓝꓲ ꓕꓲ ꓟ ꓟ ꓠꓬ ꓢꓯꓼ ꓪ ꓮꓽ ꓘꓶꓸ ꓒꓬꓱꓼ ꓡ꓿ ꓕꓲ ꓗꓪ ꓐꓯ ꓟ ꓠꓬ ꓕꓲ ꓪꓽ ꓖꓶ ꓔ ꓟ ꓡꓰ ꓐꓰ ꓠꓲꓹ ꓪꓴꓽ ꓪꓴꓽ ꓡꓰ ꓬꓰ ꓐꓯ ꓫꓵ꓿ ꓠꓲꓹ ꓟ ꓕꓽ ꓣꓳ ꓔꓬ ꓕꓽ ꓛꓲ ꓢ ꓔꓬ ꓕꓱ ꓡꓱ ꓐꓯ ꓟ ꓥ꓿ ꓥꓪ ꓠꓬ 2019 ꓘꓳꓼ ꓪ ꓣꓳ 2 ꓦ ꓟ 22 23 ꓪ ꓠꓬ ꓖꓳ ꓗꓪ ꓣꓳ 50 ꓘꓳꓼ ꓙꓲ ꓑꓶ ꓡꓰ ꓑꓯꓹ ꓬꓰ ꓪꓳ꓿ ꓬꓲꓼ ꓗꓸ ꓠꓯ ꓒꓴ ꓮꓸ ꓫꓵ ꓥ ꓡꓳ ꓐꓯ ꓟ ꓠꓬ 130 ꓜꓲꓽ ꓟ ꓪ ꓐꓰ ꓠꓲ ꓢ ꓕꓯ ꓡꓲ ꓕꓯ ꓜꓳꓽˍ ꓟ ꓞꓳ ꓑ ꓤ ꓠꓽ ꓦꓲ ꓕꓲ ꓟ ꓫꓬꓹ ꓙꓰ ꓓꓴ ꓥꓳ ꓐꓯ ꓢꓲ ꓖꓳ ꓡꓱ ꓐꓯ ꓕꓯ ꓒꓴ ꓕꓲ ꓒꓯꓹ ꓡꓰ ꓟꓽ ꓜꓳ꓿ ꓕꓲ ꓒꓯꓹ ꓡꓰ ꓟꓽ ꓜꓳ ꓔꓯ ꓠꓽ ꓛꓲ ꓥ꓿ ꓖꓳ ꓡꓱ ꓥꓪ 50 ꓘꓳ ꓑꓯ ꓣꓱꓽ ꓠꓬ ꓠꓸ ꓢꓴ ꓜꓰꓽˍ ꓟ ꓠꓬ 130 ꓜꓰꓽˍ꓿ ꓲ-ꓙꓲ-ꓠꓲ-ꓬ ꓔꓯ ꓑꓯ ꓡꓯ ꓢꓴ ꓖꓶ ꓞꓲ ꓠꓬ ꓮꓸ ꓫꓵ ꓥꓪ ꓐꓯ ꓠꓬ 3030 ꓢꓯꓹ ꓓꓳ ꓡ꓿ ꓖꓳ ꓠꓬ ꓘꓳ ꓟ ꓪ ꓐꓰ ꓖꓳ ꓠꓬ ꓟꓸ ꓟꓲ ꓞꓲ ꓕꓲ ꓟ ꓬꓲ ꓞꓲ ꓦ ꓪ ꓪꓴꓸ ꓔꓴ ꓙꓰ ꓡꓯ ꓐꓯ ꓦꓲ ꓖꓳ ꓡꓱ ꓐꓯ ꓧꓳ ꓢꓲ ꓖꓳ ꓡꓱ ꓬꓲ ꓔꓬ ꓟ ꓥꓳ꓿ ꓖꓳ ꓠꓬ ꓐꓯ ꓠꓲꓹ ꓫꓵˍ ꓟ ꓟꓲ ꓟꓲ ꓥꓪ ꓮꓸ ꓫꓵ ꓕꓲ ꓟ ꓪ ꓐꓯ ꓠꓲꓹ ꓫꓵˍ ꓡꓳ ꓐꓯ ꓐ ꓠꓬ ꓖꓳ ꓡꓱ ꓐꓯ ꓢꓲ ꓬꓲ ꓶ ꓠꓬ ꓚꓵ ꓚꓵ ꓟ ꓒꓲꓼ ꓡ ꓔꓬ꓿ ꓖꓳ ꓡꓱ ꓥ ꓟꓲ ꓢ ꓦ ꓑꓲ ꓡ ꓕꓯ ꓕꓲ ꓧꓪꓹ ꓡꓰ ꓟꓽ ꓔꓳꓹ ꓜꓳꓽ ꓠꓬꓲ ꓟ ꓥ꓿ ꓥ ꓗꓳ ꓗꓳ ꓪꓰ ꓐꓯ ꓟ ꓥ ꓡ ꓶ ꓢꓲ ꓠꓲ ꓬꓲ ꓮꓽ ꓙꓵ ꓢꓴ ꓠꓽ ꓪ ꓡꓰꓳ꓿ ꓠꓬꓲ ꓘꓳꓼ ꓠꓽ ꓪꓳ꓿ ꓠꓬꓲ ꓘꓳꓼ ꓠꓽ ꓶ ꓠꓬ ꓧꓳꓽ ꓓꓽ ꓔ ꓔ ꓔꓳꓹ ꓓ ꓟ ꓡꓰ ꓕꓲ ꓡꓰ ꓖꓳ ꓘꓴ ꓐꓷ꓿ ꓟꓶ ꓞꓹ ꓞꓹ ꓟꓶ ꓦ ꓦ ꓟ ꓶ ꓕꓽ ꓖꓳ ꓡꓰ ꓘꓴ ꓐꓷ꓿ ꓖꓳ ꓡꓱ ꓗꓸ ꓠꓯ ꓮ ꓟꓶ ꓝꓸ ꓕꓲ ꓧꓪ ꓥꓪ ꓫꓵ ꓕꓲ ꓟ ꓐꓯ ꓕꓱ ꓟ ꓠꓬ ꓬꓲ ꓧꓳꓽ ꓧꓪ ꓡꓰ ꓬꓰ ꓟ ꓥ ꓡꓳ ꓐꓯ ꓟ ꓡꓯ ꓪꓴꓸ ꓔꓴ ꓢꓲ ꓥꓪ ꓖꓳ ꓟ ꓔꓯ ꓐꓯ ꓠꓲꓹ ꓫꓵ ꓟ ꓥ ꓡꓳ꓿ ꓖꓳ ꓠꓬ ꓟꓲ ꓟꓲ ꓮꓽ ꓘꓶꓸ ꓐꓰ ꓢ ꓟꓴ ꓥꓪ ꓢ ꓟꓴ ꓥꓳ ꓕꓱ ꓟ ꓥ ꓡꓳ꓿ ꓕꓲ ꓶ ꓟꓴꓽ ꓐꓲ ꓡ ꓠꓬ ꓗ ꓑ ꓔꓲ ꓟꓴꓽ ꓐꓲ ꓡ ꓠꓬ ꓟꓳꓻ ꓖꓳ ꓪ ꓐꓲ ꓡ ꓕꓲ ꓠꓯꓸ ꓬꓲꓼ ꓢ ꓟꓽ ꓗꓪ ꓖꓰ ꓮ ꓕꓯ ꓕꓯ ꓒꓬꓸ ꓠꓽ ꓗꓹ ꓟ ꓗꓪ ꓡ ꓟ ꓕꓲ ꓟ ꓠꓬ ꓠꓲꓹ ꓟ ꓠꓯꓸꓼ ꓗꓪ ꓓꓯꓹ ꓟ ꓑꓶꓸ ꓓꓴ ꓥꓳ꓿ ꓖꓳ ꓟ ꓔꓯ ꓪꓴ-ꓢ ꓶꓽ ꓥꓳ ꓙꓱꓽˍ ꓥꓳ꓿ ꓠꓲꓹ ꓟ ꓠꓯꓸꓼ ꓗꓪ ꓟꓽ ꓓ ꓓ ꓬꓲˍ ꓟ ꓔꓯ ꓪꓴ-ꓢ ꓶꓽ ꓥꓳ ꓙꓱꓽ ꓖꓶ ꓟꓽ ꓠ꓿ ꓖꓳ ꓡꓱ ꓠꓬꓲ ꓠꓲꓹ ꓟ ꓠꓯꓸꓼ ꓗꓪ ꓓꓻ ꓢꓲ ꓡ ꓗꓷ ꓢꓴ ꓥ ꓟ ꓑꓶꓸ ꓓꓴ ꓠꓲ ꓢꓳ ꓦꓲ ꓥ ꓟꓲ ꓝꓮꓲ ꓢꓯꓼ ꓮꓽ ꓟꓬꓹ ꓙꓳ ꓡ ꓥꓳ꓿ ꓥꓪ ꓖꓳ ꓟ ꓔꓯ ꓬꓲ ꓓꓽ ꓟ ꓖꓳ ꓟ ꓔꓯ ꓐꓯ ꓠꓲꓹ ꓫꓵˍ ꓟ ꓥ ꓡꓳ꓿ ꓖꓳ ꓡꓱ ꓠꓬꓲ ꓠꓬꓲꓸ ꓠꓬꓲ ꓕꓱ ꓗꓪ ꓢꓯꓼ ꓙꓳ ꓙꓳ ꓬꓰ ꓠꓲꓹ ꓪꓴꓽ ꓪꓴꓽ ꓡꓰ ꓬꓰ ꓟꓲ ꓟꓲ ꓣꓳ ꓕꓲ ꓟꓬ ꓣꓳ ꓟ ꓢꓯꓼ ꓙꓳ ꓡꓰ ꓢꓲ ꓧꓳꓹ ꓡꓰ ꓥꓳ ꓐꓯ ꓐ ꓠꓬ ꓮꓽ ꓟ ꓡꓰ ꓗꓹ ꓔ ꓟꓽ ꓐ ꓡ꓿ ꓟꓲ ꓟꓲ ꓣꓳ ꓕꓲ ꓕꓲ ꓞꓹ ꓟ ꓧꓳꓹ ꓡꓰ ꓠꓹ ꓟ ꓡꓰ ꓣꓳ ꓙꓰˍ ꓡꓳ꓿ ꓖꓳ ꓠꓬ ꓖꓳ ꓟ ꓠꓯꓸꓼ ꓗꓪ ꓬꓲ ꓪꓽ ꓧꓪ ꓡꓰ ꓬꓰˍ ꓟ ꓐꓯˍ ꓟ ꓒꓲꓼ ꓡ ꓥꓳ꓿ ꓖꓳ ꓡꓱ ꓠꓬꓲ ꓪꓴ-ꓢ ꓬꓰˍ ꓟ ꓥ ꓟ ꓑꓶꓸ ꓓꓴ ꓪꓴ-ꓢ ꓔꓯ ꓧꓶꓸ ꓕꓯ ꓪꓽ ꓘꓴ ꓡꓯꓼ ꓙꓱ ꓓꓴ ꓬꓰ ꓡꓯ꓿ ꓐꓹ ꓐ ꓪꓴ-ꓢ ꓠꓴ ꓔꓯ ꓮꓽ ꓘꓶꓸ ꓐꓰ ꓫꓸ ꓟ ꓟ ꓥ ꓡꓳ꓿ ꓢꓳ ꓤ ꓡꓴ ꓐꓹ ꓐ ꓪꓴ-ꓢ ꓕꓱ ꓡꓱ ꓐꓰ ꓠꓲ ꓡꓳꓽ ꓜꓲꓼ ꓡꓯꓽ ꓘꓳˍ ꓟ ꓔꓯ ꓣꓱꓽ ꓬꓰ ꓗꓷ ꓕꓯ ꓕꓲ ꓟꓵꓽ ꓡꓰ ꓕꓲ ꓟꓵꓽ ꓗꓪ ꓐꓰ ꓮꓽ ꓟꓬꓹ ꓟꓸ ꓒ ꓟꓸ ꓟ ꓐꓴ ꓛꓲ ꓡ ꓗꓷ ꓟ ꓑꓶꓸ ꓓꓴ ꓫꓸ ꓟꓳ꓿ ꓠꓬꓲꓸ ꓠꓬꓲ ꓠꓯꓼ ꓠꓯꓼ ꓗꓪ ꓐꓰ ꓕꓲ ꓙꓵꓹ ꓗꓸ ꓠꓯꓸ ꓕꓲ ꓙꓵꓹ ꓢꓳ ꓣꓴ ꓗꓷꓳ ꓐꓹ ꓐ ꓪꓴ-ꓢ ꓫꓸ ꓟꓳ꓿ ꓮ ꓟꓶ ꓥ ꓟꓲ ꓠꓬꓲꓸ ꓠꓬꓲ ꓟ ꓐꓱ ꓶ ꓡꓳꓹ ꓬꓰˍ ꓟ ꓕꓲ ꓙꓵꓹ ꓗꓪ ꓢꓳ ꓣꓴ ꓙꓰ ꓠ ꓗꓹ ꓢꓲꓽ ꓟ ꓑꓶꓸ ꓓꓴ ꓠꓲ ꓪꓴ-ꓢ ꓠꓴ ꓡꓰ ꓶꓼ ꓥꓳꓽ ꓙꓱꓽ ꓖꓶ꓿ ꓮꓽ ꓙꓵ ꓢꓴ ꓠꓯꓸꓼ ꓗꓪ ꓙꓲˍ ꓟ ꓢꓯꓼ ꓪꓽ ꓓꓰꓽ ꓒꓲꓼ ꓡ ꓝꓲ ꓬꓰ-ꓢꓴ ꓙꓲ-ꓢꓴ ꓟꓲ ꓗꓪ ꓐꓰ ꓶꓼ ꓓꓰꓽ ꓪꓽ ꓘꓴ ꓡꓯꓼ ꓙꓱˍ ꓟ ꓥ ꓡꓳ꓿ ꓕꓱ ꓡꓱ ꓒꓲꓼ ꓡ ꓝꓲ ꓪꓴꓸ ꓠꓬ ꓢꓳ ꓦꓲ ꓥ ꓟ ꓑꓶꓸ ꓓꓴ ꓢꓳ ꓦꓲ ꓪ ꓐꓰ ꓝꓸ ꓬꓰ ꓥꓳ꓿ ꓬꓲ ꓕꓲ ꓟꓳꓽ ꓥ ꓟꓲ ꓢꓳ ꓦꓲ ꓐꓰ ꓢꓳ ꓤ ꓡꓱ ꓕꓱ ꓡꓱ ꓐꓯˍ ꓥ꓿ ꓪꓴꓸ ꓟ ꓑꓶꓸ ꓓꓴ ꓢꓳ ꓦꓲ ꓪ ꓐꓰ ꓝꓸ ꓬꓰ ꓥꓳ꓿ ꓢꓳ ꓦꓲ ꓐꓰ ꓝꓸ ꓬꓰ ꓟ ꓑꓶꓸ ꓓꓴ ꓡꓳꓹ ꓡꓳ ꓢꓰ ꓫꓬꓹ ꓔꓬ ꓟ ꓗꓪ ꓐꓰ ꓝꓸ ꓬꓰ ꓥꓳ꓿ ꓕꓲ ꓕꓲ ꓧꓪꓹ ꓡ ꓟ ꓖꓳ ꓟ ꓟ ꓔꓯ ꓠꓲꓹ ꓟ ꓔꓯ ꓕꓽ ꓠꓲꓹ ꓗꓪ ꓫꓸ꓿ ꓮꓽ ꓢꓳ ꓐꓯ ꓖꓪ ꓠꓬ ꓔꓲ ꓑꓴ ꓠꓬ ꓔꓲ ꓪꓴ ꓐꓯꓳ꓿ ꓗꓪ ꓕꓲ ꓧꓪꓹ ꓟꓽ ꓓꓯ ꓠꓬ ꓕꓯ ꓖꓰ ꓐꓯ ꓔ ꓦꓲ ꓠꓲ ꓥ꓿ ꓕꓲ ꓧꓪꓹ ꓟꓽ ꓓꓯ ꓠꓬ ꓕꓯ ꓖꓰ ꓮ ꓡ ꓛꓲ ꓮ ꓔꓯ ꓖꓶ ꓡꓰ ꓮ ꓔꓯ ꓕꓲ ꓧꓪꓹ ꓔꓶ ꓓꓰ ꓠꓲꓸ ꓐꓯ ꓬꓰ ꓟꓽ ꓐ ꓡ ꓖꓪ ꓪꓽ ꓘꓴ ꓔꓲ ꓜꓽ꓿ ꓥꓪ ꓖꓳ ꓟ ꓔꓯ ꓕꓱ ꓡꓱ ꓐꓯ ꓠꓲꓹ ꓫꓵˍ ꓥꓳ꓿ ꓮ ꓡꓲ ꓗꓹ ꓟ ꓣꓳ ꓟꓽ ꓬꓰ ꓖꓳ ꓠꓬ ꓥꓪ ꓐꓯ ꓮ ꓟꓶ ꓠꓬ ꓟꓲ ꓟꓲ ꓠꓬ ꓡꓳꓹ ꓬꓰ ꓟ ꓕꓲ ꓟ ꓮꓽ ꓢꓴ ꓠꓬꓲ ꓠꓯꓼ ꓗꓪ ꓥ ꓫꓵꓽ ꓙꓰ ꓗꓪ ꓪꓽ ꓘꓴ ꓪꓳ꓿ ꓪꓽ ꓘꓴ ꓢꓲ ꓠꓲ ꓠꓸ ꓢꓳꓸ ꓢꓲ ꓡꓯꓸ ꓑꓰ ꓖꓳ ꓟ ꓡꓳꓹ ꓠꓬ ꓡꓳꓹ ꓖꓳ ꓡꓱ꓿ ꓮꓽ ꓢꓴ ꓐꓹ ꓥꓪ ꓠꓬꓲꓸ ꓠꓬꓲ ꓕꓲ ꓠꓬꓲ ꓕꓲ ꓥꓪ ꓥꓪ ꓟꓽ ꓔꓬ ꓐ ꓡ ꓐꓯ ꓟ ꓠꓬ ꓖꓳ ꓗꓪ ꓡꓳꓹ ꓔꓬ ꓟ ꓑꓶꓸ ꓓꓴ ꓖꓳ ꓪ ꓔꓬ ꓥꓪ ꓚꓬꓴ ꓢꓲ ꓐꓯ ꓐꓯ ꓖꓳ ꓑꓳ-ꓣꓷ-ꓖ ꓬꓲ ꓔꓬ ꓣꓳ ꓘꓹ ꓟꓲ ꓗꓪ ꓠꓬꓲ ꓖ ꓕꓲ ꓡꓰ ꓔꓶ ꓔꓬ ꓟ ꓑꓶꓸ ꓓꓴ ꓥꓪ ꓕꓲ ꓪ ꓠꓬꓲꓸ ꓠꓬꓲ ꓟꓽ ꓔꓬ ꓐ ꓡ ꓡꓯꓸ ꓗꓪ ꓠꓬ ꓔ ꓔꓬ ꓥꓳ꓿ ꓖꓳ ꓡꓱ ꓠꓬ ꓮ ꓟꓶ ꓕꓲ ꓟ ꓟꓲ ꓟꓲ ꓖꓳ ꓡꓱ ꓠꓬ ꓫꓸ ꓠꓯꓼ ꓗꓪ ꓐꓰ ꓠꓬ ꓬꓲ ꓖꓳ ꓡꓱ ꓐꓰ ꓬꓲ ꓘꓶꓽ ꓜꓲ ꓓꓯ ꓙꓰ ꓠꓹ ꓗꓹ ꓟ ꓥꓳ꓿ ꓳ ꓘꓰ ꓟꓽ ꓙꓳ꓾ ꓑꓲ ꓡ ꓟꓲ ꓟꓽ ꓙꓳ꓾ ꓮꓸ ꓫꓵ ꓡꓰ ꓟꓽ ꓙꓳ꓿ ꓖꓳ ꓡꓱ ꓥ ꓟꓲ ꓡꓳꓸ ꓪ ꓟꓽ ꓛꓵ ꓢ꓿ ꓕꓲ ꓪꓽ ꓢꓯꓼ ꓠꓲꓹ ꓪꓴꓽ ꓪꓽ ꓡꓰ ꓬꓰ ꓐꓰ ꓡꓰ ꓟꓸ ꓟꓲ ꓝꓲ ꓟ ꓣꓱꓽ ꓔꓯ ꓛꓵ ꓢ ꓕꓲ ꓪꓽ ꓟꓽ ꓥ ꓦꓵ ꓠꓲ ꓠꓲꓹ ꓟ ꓕꓽ ꓣꓳ ꓐꓯ ꓟꓽ ꓣꓳ ꓪ ꓝꓲ ꓢꓯꓼ ꓙꓳ ꓡꓳ ꓟꓲ ꓟꓲ ꓳ ꓘꓰ ꓟ ꓕꓽ ꓡꓰ ꓓꓻ ꓖꓪ ꓐ ꓕ ꓠꓴ ꓪꓽ ꓚꓵ ꓡꓱ ꓠꓽ ꓑꓲ ꓡ ꓟꓬꓽ ꓥꓳ ꓡꓳ꓿ ꓳ ꓘꓰ ꓥꓳ ꓑꓲ ꓡ ꓟꓬꓽ ꓥꓳ ꓔ ꓚꓵ ꓕꓲ ꓪꓽ ꓡꓰ ꓓꓻ ꓖꓪ ꓑ ꓐꓲ ꓪꓴ-ꓢ ꓡꓰ ꓪꓴ-ꓢ ꓬꓰ ꓐꓯ ꓕꓽ ꓮꓽ ꓗꓶꓸ ꓐꓲ ꓐꓯ ꓟ ꓕꓲ ꓟ ꓔꓯ ꓐꓯ ꓥꓳ꓿ ꓕꓲ ꓪꓽ ꓕꓲ ꓡꓯꓸ ꓫꓵ ꓐꓯ ꓦꓲ ꓠꓲ ꓬꓲ ꓩꓴ ꓜꓳꓽ ꓓꓰ ꓕꓲ ꓤꓶ ꓡꓰ ꓗꓪ ꓡꓰ ꓔꓬ ꓐ ꓡ ꓐꓯ ꓠꓬ ꓳ ꓟ ꓮ ꓔꓲ ꓪꓽ ꓘꓴ ꓢꓯꓼ ꓞꓹ ꓦꓲ ꓠꓲ ꓥꓪ ꓐꓯ ꓟ ꓔꓲ ꓢ ꓥ ꓟ ꓢꓯ꓿ ꓮ ꓖꓳ ꓡꓱ ꓠꓬ ꓐꓯ ꓡꓰ ꓫꓬ ꓟ ꓟꓲ ꓟꓲ ꓣꓳ ꓕꓲ ꓕꓲ ꓟ ꓟ ꓮꓽ ꓘꓶꓸ ꓪꓽ ꓟ ꓕꓲ ꓟ ꓥ꓿ ꓮꓽ ꓘꓶꓸ ꓪꓽ ꓟ ꓕꓲ ꓟ ꓥ꓿ ꓖꓳ ꓠꓬ ꓮꓽ ꓢꓴ ꓐꓹ ꓥꓪ ꓟꓽ ꓥꓳ ꓡꓳ ꓔ ꓪ ꓓꓴ ꓠꓽ ꓳ꓿ ꓠꓻ ꓶꓻ ꓠꓬ ꓒꓲꓼ ꓡ ꓟꓽ ꓓꓳ ꓐꓯ ꓟ ꓣꓳ ꓔꓲ ꓢ ꓥꓳ꓿ ꓪꓽ ꓡꓰ ꓟꓽ ꓘꓴ ꓔꓬꓳ꓿ ꓖꓳ ꓡꓱ ꓥ ꓟꓲ ꓗꓳꓸ ꓡ ꓟ ꓛꓳꓼ ꓦ ꓠꓯꓸꓼ ꓗꓪ ꓟꓽ ꓥꓳ ꓡꓳꓸ ꓔ ꓟ ꓗꓪ ꓣꓳ ꓟꓲ ꓡꓳꓸ ꓟꓸ ꓒ ꓐꓬꓽ ꓢ ꓬꓲ ꓠꓬꓲ ꓟ ꓥ ꓣꓳ ꓮꓽ ꓠꓬꓲ ꓐꓬꓽ ꓟ ꓪꓴꓽ ꓗꓪ ꓐꓰ ꓠꓲ ꓬꓲ ꓖꓳ ꓡꓱ ꓐꓰ ꓠꓲ ꓣꓳ ꓢꓳ ꓦꓲ ꓕꓱ ꓟ ꓐꓰ ꓗꓴꓸ ꓙꓲꓽ ꓙꓳ ꓢꓲ ꓠꓲ ꓟꓸ ꓒ ꓓꓽ ꓟ ꓐꓬꓽ ꓢ ꓥ ꓟꓲ ꓕꓱ ꓪ ꓮꓽ ꓟꓬꓹ ꓣꓱꓽ ꓬꓰ ꓗꓷ ꓫꓵꓽ ꓟ ꓥ ꓟ ꓑꓶꓸ ꓓꓴ ꓠꓲ ꓬꓲ ꓖꓳ ꓡꓱ ꓕꓱ ꓟ ꓔꓯ ꓬꓲ ꓥ ꓟꓲ ꓬꓲ ꓮꓸ ꓗꓳ ꓣꓱꓽ ꓬꓰ ꓔꓲ ꓟ ꓥ ꓠꓬ ꓪꓴ-ꓢ ꓟꓲꓽ ꓥꓳ ꓐꓯ ꓠꓲ ꓬꓲ ꓖꓳ ꓡꓱ ꓢꓪ ꓢꓲ ꓠꓲ ꓟꓸ ꓒꓳ ꓥꓪ ꓢꓯꓸ ꓕꓽ ꓫꓸ ꓔꓴ ꓙꓲ ꓥꓪ ꓢꓯꓸ ꓡꓳ ꓡꓳ ꓢꓯꓸ ꓖꓶ ꓠꓲ ꓫꓸ ꓔꓴ ꓙꓲ ꓟꓽ ꓠ ꓕꓱ ꓡꓱ ꓐꓯꓳ꓿ ꓮ ꓘꓶ ꓫꓸ ꓔꓴ ꓙꓲ ꓐ ꓡ ꓥꓳ ꓐꓯ ꓠꓬ ꓚꓵ ꓚꓵ ꓟ ꓥꓪ ꓠꓬ ꓕꓲ ꓔꓴ ꓢꓯꓸ ꓖꓶ ꓩꓴ ꓡ ꓡꓳ꓿ ꓖꓳ ꓠꓬ ꓪꓴ-ꓢ ꓔꓯ ꓮꓽ ꓘꓶꓸ ꓐꓲ ꓢ ꓪ꓿ ꓖꓳ ꓠꓬ ꓪꓴ-ꓢ ꓡꓰ ꓬꓰ ꓡꓳ ꓐꓯ ꓟ ꓥꓪ ꓕꓱ ꓟ ꓠꓬ ꓪꓴ-ꓢ ꓡꓰ ꓬꓰ ꓡꓳ ꓐꓯ ꓟ ꓖꓳ ꓟ ꓑꓶꓸ ꓓꓴ ꓥꓪ ꓖꓳ ꓟ ꓔꓯ ꓐꓯ ꓔꓬ ꓟ ꓥ ꓡꓳ꓿ ꓖꓳ ꓟ ꓑꓶꓸ ꓓꓴ ꓮ ꓟꓶ ꓕꓱ ꓡꓱ ꓫꓸ ꓪꓴꓸ ꓔꓴ ꓡ ꓔꓬ ꓠꓬ ꓥꓪ ꓞꓲ ꓢꓯꓸ ꓔꓲ ꓢꓴ ꓠꓬꓲ ꓞꓲ ꓢꓯꓸ ꓔꓲ ꓢꓴ ꓕꓲ ꓦ ꓢꓯꓸ ꓔꓲ ꓢꓴ ꓮ ꓖꓳ ꓡꓱ ꓐꓰ ꓠꓲ ꓮꓽ ꓟꓬꓹ ꓕꓱ ꓡꓱ ꓜꓳ ꓡ ꓔꓬ ꓡꓳ꓿ ꓮ ꓟꓶ ꓞꓲ ꓠꓬꓲ ꓦ ꓘꓴ ꓠꓯꓸ ꓪ ꓥ ꓟꓲ ꓕꓲ ꓦ ꓢꓯꓸ ꓖꓶ ꓡ ꓠ ꓗꓹ ꓢꓴ ꓐꓴ ꓮ ꓡꓲ ꓛꓳ ꓞꓲ ꓢꓯꓸ ꓖꓶ ꓡ ꓠ ꓗꓹ ꓬꓲ ꓖꓳ ꓡꓱ ꓜꓳ ꓔꓬ ꓟ ꓥ ꓡꓳ꓿ ꓪꓴ-ꓢ ꓬꓲ ꓟꓲꓽ ꓬꓲ ꓬꓰ ꓔꓬ ꓡꓳ꓿ ꓖꓳ ꓟ ꓠꓯꓸꓼ ꓗꓪ ꓣꓳ ꓠꓬ ꓣꓱꓽ ꓙ ꓢꓴ ꓬꓰ ꓔꓬ ꓠꓹ ꓟ ꓮꓽ ꓘꓶꓸ ꓐꓰ ꓣꓳ ꓚꓰꓼˍ ꓡꓳ ꓐꓯˍ ꓟ ꓔꓯ ꓥꓪ ꓖꓳ ꓡꓱ ꓐꓰ ꓐꓯ ꓠꓲꓹ ꓫꓵˍ ꓟ ꓥ ꓡꓳ꓿ ꓮ ꓐꓯ ꓠꓬ ꓕꓲ ꓢꓴ ꓦꓲ ꓟ ꓠꓬ ꓟꓲ ꓟꓲ ꓕꓲ ꓕꓲ ꓦꓲ ꓟ ꓠꓬ ꓢ ꓞꓲ ꓫꓵꓽ ꓑꓰ ꓙꓳˍ ꓪ ꓠꓬ ꓢꓳ-ꓣꓲ ꓕꓲ ꓦ ꓢ ꓞꓲ ꓫꓵꓽ ꓑꓰ ꓖꓳ ꓥꓪ ꓕꓲ ꓟ ꓥ ꓟꓲ ꓢ ꓞꓲ ꓟꓽ ꓞꓲ ꓙꓳˍ ꓗꓳꓸ ꓟ ꓠꓬ ꓕꓲ ꓦ ꓡꓲ ꓞꓲ ꓥ ꓡꓳ꓿ ꓫꓵꓻ ꓟ ꓥ ꓟꓲ ꓣꓳ ꓪꓴꓽ ꓟ ꓥ ꓟꓲ ꓡꓲ ꓞꓲ ꓑꓰ ꓥ ꓡꓳ꓿ ꓮꓽ ꓘꓶꓸ ꓪꓴꓽ ꓟ ꓠꓬ ꓗꓳꓸ ꓕꓲ ꓦꓲ ꓟ ꓥ ꓡꓳ꓿ ꓕꓲ ꓟ ꓠꓬ ꓢ ꓕꓯ ꓙꓳˍ ꓡꓳ꓿ ꓗꓳꓸ ꓟ ꓠꓬ ꓠꓯꓸ ꓘꓪ ꓕꓲ ꓛꓱꓼ ꓡꓳꓸ ꓠꓬ ꓡꓲ ꓕꓯ ꓥ ꓡꓳ꓿ ꓖꓳ ꓠꓬ ꓮꓽ ꓘꓶꓸ ꓪꓴꓽ ꓟ ꓕꓲ ꓦꓲ ꓥ ꓡꓳ꓿ ꓖꓳ ꓠꓬ ꓮꓸ ꓫꓵ ꓗꓸ ꓠꓲꓹ ꓕꓱ ꓡꓱ ꓫꓵꓻ ꓡ ꓖꓳ ꓟ ꓠꓯꓸ ꓥꓪ ꓟꓲ ꓟꓲ ꓐꓯ ꓪꓴꓸ ꓔꓴ ꓙꓽ ꓥꓳ꓿ ꓟꓲ ꓟꓲ ꓣꓳ ꓢꓴ ꓥꓪ ꓡꓳꓸ ꓕꓲ ꓖ ꓖꓰ ꓕꓯ ꓠꓬ ꓢꓲ ꓔꓴ ꓟꓴ ꓕꓲ ꓛꓲ ꓪ ꓖꓰ ꓕꓯ ꓕꓱ ꓡꓱ ꓐꓯ ꓟꓽ ꓡ ꓢ ꓢ ꓟꓽ ꓡ ꓢ ꓢ ꓟꓸ ꓒ ꓥꓳ ꓐꓯ ꓥꓳ ꓐꓯ꓿ ꓥꓪ ꓠꓴ ꓮ ꓬꓲ ꓐꓴ ꓢꓳ ꓦꓲ ꓥꓳ ꓐꓯ ꓖꓳ ꓟ ꓕꓱ ꓡꓱ ꓐꓯ꓿ ꓥꓪ ꓠꓲꓹ ꓟ ꓪ ꓤ ꓗ ꓬꓲ ꓢꓳ ꓦꓲ ꓠꓬ ꓟꓽ ꓥ ꓡ꓿ ꓢꓯꓸ ꓔꓯ ꓟ ꓡꓰ ꓓꓻ ꓠꓯ ꓕꓳ ꓡꓯ ꓓꓳ ꓡꓳ ꓘꓹ ꓜ ꓬꓰ ꓡꓯ꓿ ꓖꓳ ꓟ ꓬꓰ ꓫꓵ ꓮ ꓡꓲ ꓐꓯ ꓥꓪ ꓮ ꓬꓲ ꓐꓴ ꓢꓳ ꓦꓲ ꓥꓳ ꓐꓯ꓿ ꓖꓳ ꓠꓬ ꓬꓲ ꓢꓳ ꓦꓲ ꓒꓲꓼ ꓡ ꓠꓹ ꓐꓴ ꓮꓸ ꓫꓵ ꓬꓲ ꓶ ꓙꓳ꓿ ꓓꓵꓽ ꓙꓽ ꓣꓳ ꓡꓲ ꓢꓴ ꓮꓽ ꓙꓵ ꓡꓱꓸ ꓟ ꓐꓱ ꓥꓪ ꓠꓴ ꓢꓳ ꓦꓲ ꓥꓳ ꓐꓯ ꓟ ꓒꓲꓼ ꓡ ꓞꓲ ꓠꓲ ꓫꓬ꓿ ꓖꓳ ꓟ ꓟ ꓒꓲꓼ ꓡ ꓞꓲ ꓠꓲ ꓫꓬ꓿ ꓖꓳ ꓠꓬ ꓕꓲ ꓪꓽ ꓠꓬ ꓟꓸ ꓟꓲ ꓢꓴ ꓥ ꓖꓳ ꓟꓸ ꓟꓲ ꓕꓲ ꓟ ꓟꓽ ꓢꓴ ꓐꓯ ꓠꓬ ꓠꓲꓸ ꓐꓯ ꓢꓴ ꓖ ꓟꓽ ꓙꓳ ꓕ꓿ ꓖꓳ ꓠꓬ ꓮꓽ ꓙꓵ ꓢꓴ ꓐꓱ ꓟꓽ ꓒꓲꓼ ꓡ ꓓ꓿ ꓖꓳ ꓟ ꓐꓴ ꓓꓴ ꓔꓶ ꓙꓱꓽ ꓗꓷ ꓢꓲ 12 ꓕꓲ ꓦ ꓐꓰ 2 ꓦ ꓪ ꓐꓰ ꓪꓴꓸ ꓔꓴ ꓢꓲ ꓠꓲ ꓒꓴ ꓙꓰ ꓠꓹ ꓟ ꓙꓳˍ ꓥꓳ꓿ ꓟꓬꓱ ꓢꓯꓼ ꓙ ꓪ ꓐꓰ ꓪꓴꓸ ꓔꓴ ꓙꓰ ꓠꓹ ꓟ ꓐꓱ ꓮ ꓟꓶ ꓒꓴ ꓙꓰ ꓠꓹ ꓟ ꓖꓳ ꓡꓱ ꓣꓱꓽ ꓔꓬ ꓥꓳ꓿ ꓕꓲ ꓦ ꓠꓬꓲ ꓦ ꓘꓴ ꓠꓯꓸ ꓗꓪ ꓖꓳ ꓠꓬ ꓖꓳ ꓪ ꓕꓲ ꓦ ꓠꓬꓲ ꓦ ꓘꓴ ꓠꓯꓸ ꓪ ꓕꓯ ꓗꓯꓸ ꓔꓱꓹ ꓢꓲ ꓠꓲ ꓟꓬꓱ ꓢꓯꓼ ꓙ ꓕꓱ ꓡꓱ ꓒꓴ ꓙꓰ ꓠꓹ ꓟ ꓖꓳ ꓪ ꓠꓬ ꓤ ꓫꓵ ꓓꓳ ꓫꓵ ꓫꓬ ꓟ ꓡꓰ ꓫꓵ ꓠꓲꓹ ꓐꓯ ꓮ ꓟꓬꓹ ꓫꓵ ꓖꓳ ꓡꓱ ꓬꓲ ꓢꓲ ꓠꓲ ꓢ ꓖꓶ ꓠꓬꓲ ꓠꓬ ꓖꓳ ꓟ ꓠꓬ ꓬꓲ ꓘꓳ ꓙꓳ ꓦꓲ ꓗꓪ ꓑꓬꓸ ꓙꓰ ꓠꓹ ꓟ ꓐꓱ ꓣꓳ ꓖꓳ ꓗꓪ ꓞꓳ ꓒ ꓟꓸ ꓟꓲ ꓢꓳ ꓦꓲ ꓗꓪ ꓠꓹ ꓠꓹ ꓞꓳ ꓦꓲ ꓗꓪ ꓮ ꓟꓬꓹ ꓫꓵ ꓟ ꓖ ꓡꓯ ꓬꓲ ꓪ ꓔꓯ ꓥ ꓐꓬꓱ ꓓꓰ ꓐ ꓡ ꓡꓰ ꓮꓽ ꓙꓵ ꓗꓪ ꓟ ꓐꓴ ꓡꓯ꓿ ꓖꓳ ꓡꓱ ꓫꓵ ꓟ ꓡꓰ ꓐꓰ ꓣꓳ ꓖꓳ ꓙ ꓪ ꓮꓸ ꓫꓵ ꓢꓳ ꓠꓲ ꓫꓬ ꓬꓯꓼ ꓕꓳ ꓙ ꓥ ꓮ ꓛꓳ ꓔꓯ ꓠꓯ ꓢꓳ ꓠꓲ ꓫꓬ ꓐꓱ ꓕꓲ ꓪ ꓢꓳ ꓙꓰ ꓠꓹ ꓟ ꓐꓱ ꓖꓳ ꓡꓱ ꓬꓰ ꓫꓵ ꓗꓪ ꓮꓽ ꓙꓵ ꓡꓱ ꓟ ꓐꓱ ꓖꓳ ꓠꓬ ꓥꓪ ꓠꓴ ꓮ ꓬꓲ ꓢꓳ ꓦꓲ ꓟ ꓐꓯ ꓪ ꓥꓪ ꓢꓳ ꓦꓲ ꓗꓷ ꓡꓰ ꓠꓹ ꓟ ꓐꓱ ꓮꓽ ꓙꓵ ꓡꓰ ꓳ ꓗꓳ ꓟ ꓞꓳ ꓢꓴ ꓡꓰ ꓕꓲ ꓢꓳ ꓤ ꓡꓴ ꓗꓷ ꓡꓰ ꓮꓽ ꓙꓵ ꓡꓰ ꓢꓳ ꓤ ꓡꓴ ꓗꓷ ꓢꓳ ꓦꓲ ꓐꓰ ꓕꓲ ꓣꓳ ꓡꓰ ꓟꓽ ꓗꓷ ꓡꓳ ꓬꓰ ꓠꓹ ꓖꓳ ꓡꓱ ꓗꓷ ꓡꓰ ꓠꓹ ꓟ ꓐꓱ ꓖꓳ ꓟꓬ ꓛꓲ ꓮꓽ ꓙꓵ ꓢꓴ ꓐꓱ ꓢꓳ ꓣꓳ ꓗ ꓒꓲꓼ ꓡ ꓠꓹ ꓟ ꓐꓱ ꓔꓶ ꓙꓱꓽ ꓗꓷ ꓔ ꓟ ꓑꓶꓸ ꓓꓴ ꓞꓳ ꓑ ꓠꓽ ꓦꓲ ꓖꓳ ꓪꓴꓽ ꓟ ꓔꓯ ꓫꓬꓹ ꓟ ꓥ ꓡꓳ꓿ ꓡꓴ ꓮ ꓠꓯꓹ ꓢꓳ ꓬꓰ ꓚ ꓡꓰ ꓠꓽ ꓬꓽ ꓚꓳ ꓮ ꓐꓳ ꓖꓳ ꓟ ꓔꓯ ꓬꓰ ꓫꓬ ꓑ ꓡꓯ ꓢꓴ ꓦ ꓟ ꓥ ꓐꓳ ꓐꓯ ꓟ ꓔꓯ ꓕꓱ ꓡꓱ ꓠ ꓠꓹ ꓔꓲ ꓢꓲ ꓡꓲ ꓝꓲ ꓠꓲ ꓫꓬ ꓟ ꓥ ꓡꓳ꓿ ꓖꓳ ꓡꓱ ꓠꓲ ꓝꓮꓲ ꓕꓲ ꓟ ꓙꓳ ꓢꓲ ꓥꓪ ꓕꓽ ꓟꓲ ꓐꓯ ꓥꓪ ꓙꓳ ꓚꓳ ꓠꓬ ꓮ ꓡꓲ ꓐꓯ ꓔꓬ ꓐꓯ ꓠꓬ ꓮ ꓙꓰ ꓠꓬ ꓗꓪ ꓞꓳ ꓘꓹ ꓡ ꓑꓲ ꓕꓯ ꓢꓲ ꓚꓳ ꓧꓪ ꓔꓬ ꓐ ꓬꓲ ꓮ ꓟ ꓐꓰ ꓬꓲ ꓐꓰ ꓮ ꓙꓰ ꓠꓬ ꓬꓲ ꓮ ꓟꓲ ꓧꓹ ꓟꓳ ꓡꓰ ꓥꓪ ꓠꓴ ꓔꓯ ꓗꓪ ꓮ ꓡꓲ ꓐꓯ ꓚꓳ ꓑꓳ ꓬꓲ ꓮ ꓟꓯ ꓠꓲ ꓐꓰ ꓗꓪ ꓞꓳ ꓒ ꓞꓳ ꓒ ꓕ ꓕ ꓕ ꓕ ꓮ ꓗ ꓗ ꓓꓴ ꓕꓲ ꓧꓹ ꓧꓹ ꓔꓯ ꓕꓲ ꓡꓰ ꓔꓯ ꓢꓳ ꓔꓯ ꓥ ꓛꓲ ꓐꓳ ꓑꓲ ꓢꓳ ꓑꓲ ꓮ ꓡꓲ ꓐꓰ ꓖꓲ ꓔꓬ ꓠꓬ ꓮ ꓟ ꓮ ꓫꓵ ꓥ ꓟꓬ ꓐꓯ ꓠꓬ ꓒꓴ ꓧꓪ ꓢꓴ ꓚ ꓟ ꓛꓲ ꓡ ꓠꓬ ꓒꓴ ꓧꓪ ꓢꓴ ꓚ ꓟ ꓐꓯ ꓓꓲ ꓔ ꓛꓬ ꓡꓰ ꓔꓳ ꓔꓳ ꓡꓰ ꓕꓲ ꓔꓯ ꓢꓲ ꓗ ꓡꓳ ꓐꓯ ꓖꓳ ꓡꓱ ꓥꓪ ꓡꓰ ꓗꓪ ꓥ ꓟꓬꓱ ꓟ ꓔꓯ ꓐꓯ ꓟ ꓡ ꓢ ꓢ ꓠꓬ ꓮ ꓕꓯ ꓡꓰ ꓒꓴ ꓟ ꓧꓪ ꓠꓬꓲ ꓕꓲ ꓞꓲꓼ ꓕꓲ ꓑ ꓬꓲ ꓪꓴꓸ ꓔꓴ ꓟꓲ ꓠꓬꓲ ꓪ ꓛꓲ ꓒꓴ ꓟ ꓧꓪ ꓒꓴ ꓮ ꓕꓯ ꓒꓯꓹ ꓡꓰ ꓟ ꓣꓱꓽ ꓬꓯꓼ ꓟ ꓡ ꓢ ꓢ ꓪ ꓒꓴ ꓔꓯ ꓒꓯꓹ ꓡꓰ ꓕꓽ ꓖꓶ ꓔꓲ ꓒꓴ ꓡꓰ ꓧꓪ ꓥꓪ ꓠꓴ ꓠꓬ ꓔꓲ ꓒꓴ ꓡꓰ ꓧꓪ ꓪꓴ-ꓢ ꓟꓲꓽ ꓙꓬ ꓗꓪ ꓒꓴ ꓣꓱꓽ ꓟ ꓠ ꓔꓲ ꓒꓴ ꓡꓰ ꓣꓱꓽ ꓠ ꓗꓹ ꓔꓲ ꓔ ꓟ ꓡꓰ ꓣꓱꓽ ꓠ ꓗꓹ ꓒꓴ ꓣꓱꓽ ꓪꓴ ꓐꓯ ꓠꓬ ꓫꓵꓽ ꓪꓴ ꓓꓳ ꓠꓲ ꓒꓴ ꓣꓱꓽ ꓬꓲ ꓪꓴ-ꓢ ꓟꓲꓽ ꓗꓪ ꓬꓲ ꓠꓲ ꓫꓬ ꓐꓯ ꓫꓵꓽ ꓪꓴ ꓓꓳ ꓠꓲ ꓪꓴ ꓟ ꓟ ꓖꓳ ꓠꓬ ꓔꓲ ꓒꓴ ꓐꓯ ꓟ ꓠꓬ ꓚꓲ ꓛꓬ ꓠꓲꓹ ꓟ ꓠꓯꓸꓼ ꓗꓪ ꓐꓰ ꓝꓴ ꓓꓳ ꓡ ꓢꓲ ꓪꓴ-ꓢ ꓔꓯ ꓡꓯꓼ ꓙꓱˍ ꓟ ꓪꓴ-ꓢ ꓔꓯ ꓦ ꓡꓱ ꓐꓳ ꓐꓳˍ ꓖꓶ ꓩꓴˍ ꓟ ꓡꓳꓸ ꓪ ꓖꓳ ꓢꓲ ꓡꓳ ꓛꓲ ꓡꓳꓹ ꓪ ꓖꓴ ꓑꓰꓺ ꓗꓸ ꓛꓲ ꓕꓱ ꓟ ꓥ ꓡꓳ꓿ ꓔꓲ ꓔ ꓟ ꓕꓱ ꓟ ꓔꓯ ꓠꓲꓹ ꓒꓵꓽ ꓠꓲꓹ ꓡꓱ ꓐꓰ ꓠꓲ ꓠꓴ ꓪꓽ ꓔꓲ ꓔ ꓟ ꓠꓲꓹ ꓒꓵꓽ ꓠꓲꓹ ꓡꓱ ꓢꓲ ꓔꓲ ꓔ ꓟ ꓖꓳ ꓟ ꓔꓯ ꓶꓼ ꓛꓳ ꓫꓵꓹ ꓙꓳ ꓠꓹ ꓟ ꓐꓱ ꓖꓳ ꓫꓬꓹ ꓖꓶ ꓢꓴ ꓓꓰ ꓥ꓿ ꓖꓳ ꓡꓱ ꓐꓯ ꓠꓲꓹ ꓫꓵ꓿ ꓖꓳ ꓠꓬꓲ ꓠꓬꓲ ꓪꓽ ꓖꓳ ꓟ ꓖꓳ ꓟ ꓔꓯ ꓥ ꓟꓲ ꓮ ꓕꓯ ꓥ ꓟꓲ ꓖꓳ ꓡꓱ ꓫꓬꓹ ꓡꓶꓸ ꓡꓯꓽ ꓘꓳ ꓠꓲꓹ ꓫꓵ꓿ ꓖꓳ ꓠꓬꓲ ꓪꓴ-ꓢ ꓟꓲꓽ ꓐꓰ ꓐꓯ ꓕꓽ ꓒꓴ ꓧꓪ ꓜꓴ ꓟꓽ ꓥ꓿ ꓔꓲ ꓒꓴ ꓧꓪ ꓜꓴ ꓥ ꓖꓳ ꓟ ꓐꓴ ꓓꓴ ꓖꓪ ꓟꓽ ꓪꓴꓽ ꓤ ꓔꓬ ꓐꓯ ꓟ ꓟ ꓔꓯ ꓐꓯ ꓫꓵ ꓥ꓿ ꓔꓲ ꓒꓴ ꓓꓰ ꓥ꓿ ꓘꓳ ꓢꓯꓸ ꓔꓯ ꓐꓴ ꓤ ꓠꓬ ꓕꓲ ꓟꓶ ꓖꓶ ꓠꓬ ꓡꓲ ꓡ ꓟ ꓛꓳ ꓔꓲ ꓒꓴ꓿ ꓮ ꓡꓲ ꓬꓲ ꓔꓯ ꓪ ꓗꓪ ꓢꓳ ꓦꓲ ꓐꓯ ꓟ ꓐꓴ ꓓꓴ ꓢꓳ ꓦꓲ ꓪ ꓐꓯ ꓖꓳ ꓡꓱ ꓪꓴꓸ ꓔꓴ ꓙꓰ ꓔꓬ ꓟ ꓥꓳ꓿ ꓖꓳ ꓠꓬꓲ ꓟꓲ ꓟꓲ ꓪꓴ-ꓢ ꓡꓰ ꓬꓰ ꓟ ꓠꓬ ꓮ ꓘꓶꓸ ꓐꓰ ꓐꓲ ꓡꓳ꓿ ꓖꓳ ꓠꓬ ꓕꓲ ꓟ ꓠꓯꓸꓼ ꓗꓪ ꓥꓪ ꓝꓮꓲ ꓡꓯ ꓢꓳ ꓦꓲ ꓐꓰ ꓢꓳ ꓤ ꓡꓴ ꓕꓱ ꓟ ꓔꓯ ꓥꓪ ꓮꓸ ꓫꓵ ꓕꓲ ꓟ ꓬꓲ ꓙꓽ ꓧꓶꓹ ꓧꓶꓹ ꓔ ꓟ ꓮꓸ ꓫꓵ ꓕꓲ ꓟ ꓐꓯ ꓪꓴ-ꓢ ꓡꓰ ꓝꓱꓺ ꓔ ꓟ ꓑꓶꓸ ꓓꓴ ꓢꓳ ꓦꓲ ꓐꓰ ꓢꓳ ꓤ ꓡꓴ ꓐꓯ ꓟ ꓠꓬ ꓡꓴꓽ ꓖ လုပ်ပေးထားတဲ့အရာ၊ ချိတ်ဆက်ပေးထားတဲ့အရာ မဟုတ်ဘူး။ ဘုရားရဲ့ နှုတ်ကပတ်တော်က ချိတ်ဆက်ပေးထားတဲ့အရာ ဖြစ်ပါတယ်။ ဒါကြောင့် လူက ခွဲလိုက်လို့ မရဘူး။ ꓪꓴ-ꓢ ꓬꓲ ꓪꓽ ꓠꓬꓲˍ ꓟ ꓐꓯ ꓘꓶꓽ ꓡꓰ ꓞꓳꓹ ꓔ ꓶˍ ꓟ ꓥ ꓟ ꓑꓶꓸ ꓓꓴ ꓠꓲ ꓮꓽ ꓟ ꓡꓰ ꓠꓲ ꓙꓲ ꓧꓹ ꓗꓷ ꓟꓽ ꓐ ꓡ꓿ ꓮꓽ ꓟ ꓡꓰ ꓣꓴ ꓧꓹ ꓗꓷ ꓟꓽ ꓐ ꓡ꓿ ꓮ ꓡꓲꓳ ꓐꓯ ꓠꓬ ꓢꓯꓸ ꓔꓬ ꓟ ꓪꓴ-ꓢ ꓓꓯꓽ ꓢꓲ ꓪꓽ ꓠꓬꓲ ꓢꓴ ꓕꓲ ꓣꓳ ꓡꓰ ꓟꓽ ꓙꓳ꓿ ꓥꓪ ꓖꓳ ꓟ ꓔꓯ ꓐꓯ ꓠꓲꓹ ꓫꓵˍ ꓡꓳ꓿ ꓖꓳ ꓠꓬ ꓕꓲ ꓟ ꓗꓪ ꓟ-ꓘꓳ ꓔꓳ 10 ꓕꓱ ꓟ 8 ꓝꓲꓸ 9 ꓝꓲꓸ ꓖꓳ ꓟ ꓠꓬ ꓣꓳ ꓫꓵꓽ ꓫꓵꓽ ꓪꓽ ꓪꓽ ꓕꓲ ꓕꓲ ꓣꓱꓽ ꓗ ꓡ ꓗꓹ ꓟꓳ꓿ ꓖꓳ ꓡꓱ ꓠꓬꓲ ꓢꓯꓼ ꓕꓲ ꓪꓽ ꓤ ꓗꓴ ꓡꓯꓸ ꓤ ꓟꓲ ꓡꓯꓸ ꓮ ꓟꓬ ꓣꓳ ꓔꓬ ꓡꓯꓼ ꓒꓯꓹ ꓞꓳ ꓡ ꓢ ꓟꓳ ꓠꓲ ꓤ ꓗꓴ ꓡꓯꓸ ꓤ ꓟꓲ ꓡꓯꓸ ꓗꓪ ꓮ ꓟꓬ ꓣꓳ ꓔꓬ ꓟꓲ ꓟꓲ ꓠꓴ ꓪꓽ ꓠꓬ ꓟꓽ ꓔꓷꓹ ꓡꓰꓳ ꓕꓲ ꓪꓽ ꓛꓬ ꓝꓸ ꓩꓴ ꓠꓹ ꓟ ꓥꓳ꓿ ꓕꓲ ꓪꓽ ꓛꓬ ꓟꓲ ꓡꓳꓸ ꓐ ꓒ ꓡꓰ ꓮ ꓟꓬ ꓔꓬ ꓜꓴ ꓜꓲ ꓟꓲ ꓢꓲ ꓐꓴ ꓡꓰ ꓔꓬ ꓢ ꓡ ꓙꓲ ꓡꓰ ꓔꓬ ꓠꓲ ꓥ꓿ ꓕꓲ ꓪꓽ ꓡꓯꓼ ꓒꓯꓹ ꓝꓸ ꓟꓸ ꓟꓲ ꓝꓲ ꓥꓳ ꓡꓯ ꓕꓲ ꓟ ꓟꓽ ꓓ ꓟ ꓢ ꓜꓴ ꓝꓸ ꓩꓴ ꓠꓹ ꓟ ꓥꓳ ꓟꓲ ꓟꓬ ꓡꓲ ꓞꓲ ꓗꓳ ꓧꓪ ꓟ ꓢꓳ ꓦꓲ ꓩꓴ ꓒꓯꓼ ꓟꓽ ꓛꓵ ꓕꓯ ꓢꓳ ꓤ ꓡꓴ ꓜꓲꓼ ꓓꓴ ꓪ ꓐꓲ ꓡꓰ ꓟꓽ ꓓ ꓟꓽ ꓢ ꓖꓳ ꓝꓸ ꓪ ꓡꓰ ꓟ ꓬꓲ ꓜꓴꓽ ꓐꓴ ꓥ ꓡꓳ ꓐꓯ꓿ ꓠꓴ ꓠꓬ ꓥꓪ ꓐꓯ ꓠꓲꓹ ꓫꓵˍ ꓟ ꓠꓬ ꓫꓵꓽ ꓥ ꓐꓯ ꓟꓲ ꓟꓲ ꓣꓳ ꓕꓲ ꓟ ꓠꓬ ꓟꓸ ꓟꓲ ꓝꓲ ꓕꓲ ꓟ ꓐꓰ ꓢꓯꓼ ꓗꓷ ꓠꓲꓹ ꓫꓵˍ ꓕꓲ ꓪꓽ ꓠꓬ ꓮꓸ ꓫꓵ ꓠꓴ ꓪꓽ ꓠꓬ ꓕꓲ ꓧꓪꓽ ꓡꓰ ꓗꓷ ꓡꓰ ꓠ ꓗꓹ ꓡꓳ ꓐꓰ ꓐꓯˍ ꓡꓳ꓿ ꓕꓲ ꓟ ꓔꓯ ꓠꓬ ꓣꓳ ꓟꓬꓽ ꓠꓬꓲ ꓠꓬ ꓦꓲ ꓢꓲ ꓒꓽ ꓦꓲ ꓢꓲ ꓟ ꓡꓯꓼ ꓒꓯꓹ ꓝꓸ ꓕꓯ ꓪ ꓜꓲ ꓐꓯˍ ꓡꓳ꓿ ꓠꓬꓲꓸ ꓠꓬꓲ ꓢꓳ ꓦꓲ ꓐꓰ ꓢꓳ ꓤ ꓠꓬ ꓕꓲ ꓧꓪꓽ ꓡꓰ ꓗꓷ ꓡꓰ ꓠ ꓗꓹ꓿ ꓕꓲ ꓧꓪꓽ ꓡꓰ ꓟꓽ ꓗꓷ ꓡꓰ ꓔ ꓐꓴ ꓕꓲ ꓠꓲꓹ ꓟ ꓟꓽ ꓓ꓿ ꓠꓬꓲꓽ ꓣꓳ ꓠꓬꓲꓽ ꓠꓲꓹ ꓟ ꓓ ꓐꓴ ꓡ ꓐꓴ ꓟꓲꓽ ꓟꓽ ꓧꓪꓸ ꓡꓰ ꓡ꓿ ꓢ ꓣꓳ ꓢ ꓠꓲꓹ ꓟ ꓟꓽ ꓥ꓿ ꓮ ꓟꓬ ꓣꓳ ꓞꓳ ꓤ ꓮ ꓠꓯꓸ ꓟꓬꓽ ꓟꓬꓽ ꓠꓲꓹ ꓟ ꓠꓬ ꓕꓲ ꓟ ꓗꓷ ꓡꓰ ꓠ ꓣꓳ ꓡꓰ ꓢꓴ ꓐꓯ ꓘꓶ ꓙꓳˍ ꓡꓳ꓿ ꓕꓲ ꓘꓹ ꓮꓸ ꓠꓽ ꓕꓲ ꓢꓯꓼ ꓐꓯ꓿ ꓮ ꓗꓷ ꓢꓲ ꓓ ꓐꓯ ꓠꓬ ꓮꓸ ꓠꓽ ꓦꓬꓼ ꓮꓸ ꓠꓽ ꓦꓬꓼ ꓕꓲ ꓢꓯꓼ ꓡꓴ ꓗꓪ ꓟ ꓣꓳ ꓗꓷ ꓕꓲ ꓢꓯꓼ ꓡꓴ ꓟꓴ ꓗꓪ ꓙꓳ ꓪꓽ ꓚꓲ ꓟꓶ ꓖꓶ ꓕꓯ ꓮꓸ ꓠꓽ ꓟ ꓖꓳ ꓘꓹ ꓕꓲ ꓘꓹ ꓟ ꓢꓲ ꓓ ꓣꓳ ꓠꓲ ꓧꓪ ꓖꓼ ꓔꓬ ꓕꓽ ꓪꓽ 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 ꓡꓴ ꓔꓯ ꓳ ꓕꓲ ꓟ ꓠꓬ ꓗꓳ ꓛꓱꓽ ꓕꓲ ꓘꓹ ꓟ ꓮꓸ ꓠꓽ ꓪꓽ ꓝꓮꓲ ꓧꓪ ꓡꓴ ꓔꓬ ꓣꓳ ꓖꓳ ꓐꓯ ꓳ ꓕꓲ ꓟ ꓠꓬ ꓗꓳ ꓛꓱꓽ ꓕꓲ ꓘꓹ ꓟ ꓮꓸ ꓠꓽ ꓣꓳ ꓪ ꓮꓸ ꓠꓽ ꓪꓴꓸ ꓡꓰ ꓟꓶ ꓦ ꓖꓳ ꓠꓬ ꓐꓯ ꓛꓲ ꓡ ꓟ ꓮꓸ ꓫꓵ ꓥ ꓐꓯ ꓐꓯ ꓠꓬ ꓥꓪ ꓐꓯ ꓐꓯ ꓔ ꓡꓳ ꓔ ꓪ ꓔꓯ ꓒꓲ ꓛꓲ ꓕꓲ ꓧꓪ ꓡꓰ ꓐꓯ ꓟ ꓕꓲ ꓟ ꓠꓬ ꓕꓲ ꓧꓪ ꓡꓰ ꓕꓲ ꓧꓪ ꓡꓰ ꓟꓽ ꓗꓷ ꓡꓰ ꓕ ꓑꓳ ꓟꓲ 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 ꓐꓲ ꓘꓶ ꓟꓽ ꓧꓪ ꓡꓰ ꓡ ꓞꓳ ꓠꓬꓲ ꓣꓳ ꓙꓳ ꓬꓲ ꓕꓲ ꓧꓪ ꓟꓽ ꓗꓷ ꓡꓰ ꓟ ꓥꓪ ꓕꓲ ꓟ ꓐꓯ ꓥꓪ ꓕꓲ ꓟ ꓢꓳ ꓜꓲ ꓓꓴ ꓡ ꓪ ꓟꓬ ꓐꓯ ꓠꓬ ꓟ ꓡ ꓞꓳ ꓠꓬꓲ ꓣꓳ ꓠꓬ ꓣꓳ ꓓꓴ ꓓꓴ ꓙ ꓫꓱ ꓬꓰ ꓙ ꓕꓱ ꓕꓱ ꓓ ꓮ ꓡꓲ ꓓꓴ ꓓꓴ ꓙ ꓫꓱ ꓠꓬ ꓗꓪ ꓕꓲ ꓟꓳ ꓡꓳ ꓖꓶ ꓠꓬ ꓗꓪ ꓬꓲ ꓙ ꓡꓳ ꓗꓹ ꓕꓲ ꓟ ꓪ ꓬꓲ ꓘꓶꓽ ꓪ ꓠꓬꓲ ꓠꓹ ꓔꓯ ꓜꓽ ꓜꓴ ꓒꓶꓻ ꓜꓽ ꓔꓬ ꓮ ꓒꓶꓻ ꓜꓽ ꓔꓬ ꓠꓬ ꓬꓲ ꓖꓳ ꓡꓱ ꓒꓶꓻ ꓜꓽ ꓔꓬ ꓠꓬ ꓮ ꓡꓲ ꓪ ꓐꓲ ꓔꓶ ꓡ ꓫꓵꓽ ꓥ ꓟ ꓢꓲ ꓮ ꓠꓽ ꓕꓲ ꓗꓹ ꓛꓲ ꓔꓶ ꓡ ꓠꓬ ꓙꓳ ꓬꓲ ꓙ ꓡꓳ ꓗꓪ ꓟ ꓠꓬ ꓩꓲ ꓗꓷ ꓐꓯ ꓔꓶ ꓗꓳ ꓙꓳ ꓩꓲ ꓗꓷ ꓔꓶ ꓗꓳ ꓠꓬ ꓠꓬꓲ ꓣꓳ ꓮ ꓙꓵ ꓡꓰ ꓡꓳ ꓔ ꓠꓬ ꓕꓲ ꓣꓳ ꓟ ꓐꓯ ꓔꓳ ꓡꓳ ꓣꓳ ꓪꓰ ꓜꓽ ꓕꓱ ꓡꓰ ꓒꓶꓻ ꓠꓬ ꓟ ꓦꓲ ꓟ ꓜꓽ ꓪ ꓦꓲ ꓟ ꓮ ꓡꓳ ꓮ ꓠꓽ ꓟ ꓓ ꓪꓰ ꓬꓲꓻ ꓙꓬ ꓡꓳ ꓗꓹ ꓔꓲ ꓪꓴꓽ ꓟ ꓡꓰ ꓠꓲ ꓬꓲ ꓟꓶ ꓡꓰ ꓬꓲꓻ ꓙꓬ ꓡꓰ ꓕꓲ ꓗꓯ ꓡꓰ ꓟꓽ ꓕꓲ ꓠ ꓢꓲ ꓗꓪ ꓗꓳ ꓐ ꓔꓶ ꓡꓳ ꓬꓰ ꓕꓲ ꓐꓯ ꓝꓮꓲ ꓕꓲ ꓣꓳ ꓟ ꓞꓳ ꓒꓯꓹ ꓠꓴ ꓟꓬ ꓢꓲ ꓟ ꓟꓽ ꓙꓲ ꓐꓴ ꓡ ꓬꓲ ꓟꓶ ꓐ ꓔꓲ ꓡ ꓢꓲ ꓬꓲꓻ ꓙꓬ ꓕꓲ ꓬꓰ ꓕꓲ ꓕꓽ ꓟꓽ ꓕꓲ ꓐꓳ ꓐꓯ ꓕꓲ ꓬꓰ ꓓ ꓣꓳ ꓮ ꓟ ꓠꓬꓲ ꓣꓳ ꓟ ꓜꓽ ꓕꓱ ꓗꓷ ꓔꓯ ꓡꓱ ꓒꓲ ꓧꓪ ꓟ ꓬꓲ ꓘꓶꓽ ꓑꓬ ꓕꓲ ꓡꓯꓸ ꓐꓯ ꓠ ꓠꓹ ꓟ ꓗꓴꓸ ꓫꓵ ꓐꓰ ꓜꓽ ꓕꓱ ꓗꓽ ꓡꓳ ꓧꓪ ꓟ ꓬꓲ ꓧꓶꓽ ꓪ ꓓꓶꓽ ꓡꓯ ꓧꓪ ꓬꓲ ꓧꓶꓽ ꓗꓷ ꓠꓬ ꓖꓲ ꓟ ꓠ ꓗꓷ ꓡꓳ꓿ ꓠꓬꓲ ꓣꓳ ꓟ ꓜꓽ ꓕꓱ ꓒꓶꓽ ꓔ ꓦꓲ ꓠꓲ ꓮꓸ ꓫꓵ ꓟ ꓥ ꓮꓸ ꓠꓽ ꓔꓶ ꓗꓴ ꓣꓳ ꓐꓯ ꓔ ꓖꓴ ꓬꓰ ꓥꓳ ꓡ꓿ ꓬꓲ ꓟꓶ ꓬꓲꓼ ꓙꓬ ꓠꓶꓽ ꓡꓰ ꓟ ꓠꓶꓽ ꓡꓰ ꓟ ꓔꓯ ꓒꓲꓼ ꓧꓪ ꓬꓲ ꓗꓪ ꓜꓽ ꓕꓱ ꓡꓰ ꓥ ꓧꓶꓽ ꓡꓳ ꓧꓪ ꓬꓲ ꓠꓲ ꓬꓲ ꓡꓳ ꓕꓽ ꓜꓴꓻ ꓡꓯ ꓧꓪ ꓠꓲ ꓬꓲ ꓡꓳ꓿ ꓬꓲ ꓡ ꓠꓬ ꓢ ꓠꓯꓼ ꓠꓬ ꓢꓲ ꓒꓽ ꓠꓬꓲ ꓥ ꓠꓬ ꓪꓽ ꓘꓴ ꓠꓬꓲ ꓗꓪ ꓪꓽ ꓘꓴ ꓔꓬ ꓠꓬ ꓟꓸ ꓒ ꓠꓬ ꓟꓸ ꓟꓲ ꓚ ꓔꓬ ꓟ ꓔꓱꓹ ꓔꓱꓹ ꓡꓰ ꓖꓽ ꓖꓶ ꓡꓯꓽ ꓘꓳ ꓠ ꓗꓹ ꓟ ꓟꓸ ꓟꓲ ꓚ ꓔꓬ꓿ ꓠꓲꓹ ꓟ ꓪ ꓕꓲ ꓮꓽ ꓚꓵ ꓟꓽ ꓥ ꓪ ꓐꓰ ꓥꓪ ꓞꓳ ꓒꓯꓹ ꓔꓯ ꓝꓴ ꓪ ꓡꓰ ꓐꓷ꓿ ꓥꓪ ꓬꓲ ꓕꓱ ꓡꓱ ꓬꓲ ꓠꓬ ꓖꓰ ꓠꓲ ꓥꓪ ꓛꓬ ꓡꓰ ꓐꓷ ꓠꓴ ꓐꓯ ꓟ ꓢꓲ ꓜꓳꓽ ꓐꓷ ꓕꓲ ꓐꓯ ꓓꓴ ꓥꓳ ꓓꓴ ꓤ꓿ ꓗꓳ ꓕꓲ ꓣꓳ ꓟ ꓥ ꓕꓱ ꓡꓱ ꓓꓴ ꓤ꓿ ꓮ ꓡꓲ ꓠꓬ ꓪꓽ ꓘꓴ ꓓꓳ ꓠꓬ ꓜꓽ ꓜꓽ ꓖꓴ ꓠꓬ ꓕꓲ ꓖꓰ ꓓꓴ ꓥꓳ ꓐꓯ ꓠꓽ ꓠꓬ ꓙ ꓘꓴ ꓕꓲ ꓕꓱ ꓟꓳ ꓧꓳ꓿ ꓞꓳ ꓒꓯꓹ ꓐꓯ ꓞꓳ ꓒꓯꓹ ꓓꓻ ꓖꓳ ꓣꓳ ꓟ꓿ ꓮ ꓟꓲ ꓠꓴ ꓐꓯ ꓟ ꓢꓲ ꓜꓳꓽ ꓐꓷ ꓐꓯ ꓟꓽ ꓥ ꓠꓴ ꓐꓯ ꓟ ꓢꓲ ꓜꓳꓽ ꓔꓯ ꓧꓪ ꓓꓻ ꓧꓪ꓿ ꓮ ꓪ ꓬꓲ ꓧꓶ ꓐꓯ ꓠꓴ ꓮ ꓟꓲ ꓕꓲ ꓬꓰ ꓐꓯ ꓟꓽ ꓕꓲ ꓬꓰ ꓐꓯ ꓟꓲ ꓟꓲ ꓠꓴ ꓔꓯ ꓟ ꓕꓲ ꓬꓰ ꓐꓯ ꓝꓮꓲ ꓧꓪ ꓟꓽ ꓕꓲ ꓬꓰ ꓐꓯ ꓧꓳ ꓠꓴ ꓐꓯ ꓦꓲ ꓪ ꓬꓲ ꓧꓶ ꓔꓳ ꓧꓪ ꓠꓽ ꓬꓰ ꓐꓯ ꓡꓴ ꓖ ꓠꓽ ꓬꓰ ꓐꓯ ꓔꓳ ꓐꓳ ꓟ ꓔꓯ ꓢꓯꓼ ꓟꓴ ꓕꓲ ꓧꓪ ꓡꓰ ꓟꓽ ꓗꓷ ꓡꓰ ꓘꓶꓽ ꓬꓲ ꓟꓽ ꓬꓰ ꓐꓯ ꓮ ꓑꓲ ꓔꓳ ꓗꓳ ꓡꓳ ꓮ ꓠꓽ ꓔꓬ ꓒꓲ ꓗꓳ ꓠꓯ ꓮ ꓡ ꓮ ꓢ ꓐꓴ ꓝꓴ ꓧꓪ ꓠꓬ ꓠꓻ ꓐꓯ ꓒꓴ ꓪ ꓠꓲ ꓣꓳ ꓟꓽ ꓧꓳ ꓡꓯ ꓧꓳ ꓓꓶꓽ ꓧꓪ ꓟ ꓠꓽ ꓒꓴ ꓟꓽ ꓪ ꓠꓲ ꓮ ꓔꓬ ꓓꓶꓽ ꓟꓬ ꓡꓰ ꓐꓱ ꓓꓴꓽ ꓡꓰ ꓑꓰ ꓗꓪ ꓦꓲ ꓗꓴ ꓠꓬ ꓐꓯ ꓠꓲꓹ ꓫꓬ ꓟ ꓟꓲ ꓕꓲ ꓧꓪ ꓡꓰ ꓗꓷ ꓡꓰ ꓕꓽ ꓢꓲ ꓡꓰ ꓟꓲ ꓐꓲ ꓗꓷ ꓧꓪ ꓡꓰ ꓟ ꓡꓰ ꓐꓰ ꓕꓲ ꓧꓪ ꓡꓰ ꓗꓷ ꓡꓰ ꓢꓲ ꓢꓳ ꓦꓲ ꓐꓰ ꓢꓳ ꓤ ꓡꓳ ꓠꓬ ꓕꓲ ꓧꓪ ꓡꓰ ꓥ ꓠ ꓗꓹ ꓟ ꓡꓰ ꓐꓰ ꓢꓳ ꓦꓲ ꓢꓳ ꓤ ꓡꓳ ꓐꓰ ꓪꓴ-ꓢ ꓠꓬ ꓕꓲ ꓧꓪ ꓡꓰ ꓝꓮꓲ ꓡꓰ ꓫꓵ ꓗꓷ ꓠ ꓗꓹ ꓢꓲ ꓡꓳ꓿ ꓢꓳ ꓦꓲ ꓐꓰ ꓢꓳ ꓤ ꓡꓳ ꓟ ꓓꓰ ꓕꓲ ꓧꓪ ꓡꓰ ꓓ ꓢꓲ ꓪꓴ-ꓢ ꓐꓰ ꓕꓲ ꓧꓪ ꓡꓰ ꓟꓽ ꓗꓷ ꓡꓰ ꓟ ꓠꓬ ꓖꓳ ꓟ ꓶ ꓫꓵ ꓪꓴ ꓙꓳ ꓡꓳ꓿ ꓥꓪ ꓠꓬ ꓥꓪ ꓕꓲ ꓧꓪ ꓗꓷ ꓬꓰ ꓟ ꓗꓪ ꓕꓲ ꓟ ꓗꓪ ꓝꓮꓲ ꓡꓰ ꓫꓵ ꓐꓯ ꓥꓳ꓿ ꓓ-ꓠꓲ-ꓡꓲ ꓕꓳ ꓗꓪ ꓢ ꓕꓱ ꓘꓴ ꓠꓯꓸ ꓗꓪ ꓓ-ꓠꓲ-ꓡꓲ ꓕꓳ ꓢ ꓕꓱ ꓘꓴ ꓠꓯꓸ ꓗꓪ ꓫꓵ ꓐꓯ ꓢ-ꓓ-ꓘꓷ ꓐꓴ ꓟꓲ-ꓢ-ꓘꓷ ꓐꓴ ꓮ-ꓐꓯ-ꓠꓲ-ꓖꓳ ꓐꓴ ꓠꓬ ꓮꓸ ꓫꓵ ꓗꓷ ꓡꓰ ꓡꓳ꓿ ꓖꓳ ꓗꓪ ꓪ ꓔꓲ ꓬꓰ-ꓢꓴ ꓙꓵꓽ ꓪ ꓬꓰ-ꓢꓴ ꓐꓴ ꓠꓲ ꓐꓬꓱꓽ ꓓꓽ ꓟ ꓔꓯ ꓪꓴꓸ ꓓꓵ ꓛꓵꓽ ꓠꓹ ꓟ ꓐꓱ ꓶ ꓐꓯ ꓡꓳ꓿ ꓖꓳ ꓡꓱ ꓥ ꓟꓲ ꓥꓪ ꓠꓬ ꓟꓽ ꓪꓴꓽ ꓥꓪ ꓠꓴꓽ ꓠꓬ ꓪꓴꓸ ꓓꓵ ꓟꓽ ꓕꓵꓼ꓾ ꓥꓪ ꓠꓴꓽ ꓦ ꓡꓱ ꓔꓬ ꓟ ꓪꓴ-ꓢ ꓡꓰ ꓥꓪ ꓠꓴꓽ ꓔꓯ ꓚꓳ ꓙ ꓖꓶ ꓡ ꓥꓳ ꓐꓯ ꓟ ꓖꓳ ꓡꓱ ꓐꓯ꓿ ꓖꓳ ꓡꓱ ꓟ ꓖꓳ ꓡꓱ ꓠꓬ ꓮꓸ ꓫꓵ ꓥꓪ ꓐꓯ ꓬꓲ ꓝꓲ ꓛꓲ ꓡ ꓕꓽ ꓗꓪ ꓬꓲ ꓙꓬ ꓮ ꓡꓲ ꓐꓯ ꓮꓸ ꓔꓳꓸ ꓘꓴꓽ ꓠꓯꓸ ꓗꓪ ꓡꓳ ꓧꓳꓽ ꓗꓷꓳ꓿ ꓮꓸ ꓔꓳꓸ ꓖꓳ ꓟ ꓮꓸ ꓠꓯꓸ ꓞꓹ ꓟ ꓣꓳ ꓢꓷꓸˍ ꓥꓳ꓿ ꓡꓳ ꓧꓳꓽ ꓢꓴ ꓦꓬꓼ ꓫꓵꓻˍ ꓡꓳ ꓐꓯˍ ꓡꓳ꓿ ꓖꓳ ꓡꓱ ꓥ ꓟꓲ ꓖꓪ ꓬꓲ ꓘꓴꓽ ꓠꓯꓸ ꓗꓪ ꓟꓽ ꓫꓵ ꓫꓵ ꓐꓰ ꓙ ꓖꓴ ꓫꓱꓽ ꓚꓳ ꓔꓬ꓿ ꓮꓸ ꓫꓵ ꓗꓸ ꓠꓲ ꓟꓽ ꓫꓵ ꓫꓵ ꓙ ꓖꓴ ꓫꓱꓽ ꓚꓳ ꓔꓬ ꓥ ꓐꓰ ꓐꓯ ꓥꓳ ꓐꓯ ꓐ ꓠꓬ ꓪꓴ-ꓢ ꓐꓰ ꓬꓲ ꓪꓽ ꓐꓰ ꓕꓲ ꓧꓪꓽ ꓓꓰꓽ ꓓꓻ ꓟ ꓐꓶ ꓓꓴ ꓬꓲ ꓪꓽ ꓔꓯ ꓮꓸ ꓔꓳ ꓐꓬ ꓡ ꓟꓽ ꓓ꓿ ꓒ ꓬꓹ ꓗ ꓕꓳ ꓣꓳ ꓪ ꓮ ꓗꓴꓷꓼ ꓗ ꓑꓰ ꓠꓯ ꓠꓯ ꓒ ꓬꓹ ꓠꓯ ꓔꓳ ꓣꓳ ꓠꓯ ꓔ ꓡꓳ ꓔꓯ ꓔ ꓪ ꓔꓯ ꓒꓬꓱ ꓔꓳ ꓡꓯ꓿ ꓪꓴ-ꓢ ꓐꓰ ꓕꓲ ꓧꓪꓽ ꓗꓷ ꓡꓰ ꓢꓴ ꓔꓯ ꓠꓲꓽ ꓪ ꓔꓯ ꓤ ꓠꓬꓲ ꓟꓽ ꓧꓪ ꓡꓰ ꓓ꓿ ꓕꓱ ꓕꓲ ꓟ ꓟ ꓮꓽ ꓘꓶꓸ ꓐꓰ ꓣꓳ ꓚꓬ ꓡꓳ꓿ ꓠꓬꓲꓸ ꓠꓬꓲ ꓣꓳ ꓐꓳ ꓮꓸ ꓫꓵ ꓗꓸ ꓠꓲ ꓟꓽ ꓧꓪ ꓡꓰ ꓥ ꓐꓯˍ ꓟ ꓪꓴ-ꓢ ꓐꓰ ꓣꓳˍ ꓐꓰ ꓕꓲ ꓧꓪ ꓡꓰ ꓟꓽ ꓗꓷ ꓡꓰ ꓟ ꓮꓽ ꓟꓬꓹ ꓙꓳˍ ꓟ ꓑꓶꓸ ꓓꓴ ꓟꓽ ꓧꓪ ꓡꓰ ꓟꓽ ꓥ ꓡꓳ꓿ ꓥꓪ ꓖꓳ ꓡꓱ ꓐꓯ ꓢꓲ ꓖꓳ ꓡꓱ ꓢꓯꓼ ꓖꓶ ꓡꓯ ꓘꓳ ꓠꓲꓹ ꓫꓵˍ꓿ ꓖꓳ ꓠꓬ ꓣꓳ ꓕꓲ ꓟ ꓝꓮꓲ ꓡꓯꓼ ꓫꓵ ꓣꓳ ꓓꓴ ꓠꓬ ꓓꓴ ꓚ ꓠꓬꓲ ꓓꓴ ꓬꓲ ꓡꓯ꓿ ꓖꓳ ꓠꓬ ꓕꓲ ꓟ ꓘꓴ ꓠꓯꓸ ꓗꓪ ꓝꓮꓲ ꓪ ꓕꓲ ꓧꓪ ꓡꓰ ꓐꓯˍ ꓟ ꓠꓬ ꓮꓽ ꓢꓳ ꓐꓯˍ ꓟ ꓡꓰ ꓐꓰ ꓣꓳ ꓕꓲ ꓠꓲꓹ ꓕꓲ ꓪꓽ ꓟ ꓮ ꓔꓯ ꓥ ꓟꓲ ꓣꓳ ꓕꓲ ꓣꓳ ꓛꓳ ꓕꓲ ꓣꓳ ꓠ ꓠꓹ ꓡꓯꓽ ꓧꓳ ꓗꓴˍ ꓟ ꓖꓳ ꓟ ꓠꓬ ꓖꓳ ꓟ ꓐꓯ ꓕꓲ ꓧꓪ ꓡꓰ ꓒꓲꓼ ꓡ ꓟ ꓮꓸ ꓫꓵ ꓗꓷ ꓕꓲ ꓧꓪ ꓡꓰ ꓒꓲꓼ ꓡ ꓠ ꓗꓹ ꓕꓲ ꓣꓳ ꓛꓲ ꓣꓳ ꓠ ꓡ ꓡꓯꓽ ꓧꓳ ꓗꓪ ꓟ ꓖꓳ ꓟ ꓟ ꓠ ꓡꓳꓹ ꓡꓯꓽ ꓧꓳ ꓗꓪ ꓟ ꓖꓳ ꓟ ꓠꓬ ꓕꓲ ꓧꓪ ꓡꓰ ꓒꓲꓼ ꓡ ꓟ ꓬꓲ ꓢꓲ ꓥ ꓡꓳ꓿ ꓖꓳ ꓠꓬ ꓕꓲ ꓟ ꓘꓴ ꓠꓯꓸ ꓗꓪ ꓙꓱ-ꓡꓲ-ꓘꓳ ꓙꓱ-ꓡꓲ-ꓘꓳ ꓙ ꓐꓱ ꓬꓰ ꓟ ꓖꓳ ꓟ ꓐꓰ ꓗꓴꓸ ꓙꓲ ꓙꓳ ꓢꓲ ꓠꓲ ꓟꓲ ꓟꓲ ꓣꓳ ꓬꓳ-ꓫꓴ ꓔꓳ ꓛꓳ ꓕꓲ ꓝꓲ ꓐꓰ ꓫꓵ ꓝꓲ ꓪ ꓞꓲ ꓠꓴ ꓪꓽ ꓬꓲ ꓜꓲ ꓢꓪ ꓠꓬꓲ ꓠꓬꓲ ꓥꓪ ꓕꓲ ꓟ ꓔꓯ ꓮ ꓘꓶ ꓡꓳ ꓠꓬꓲ ꓠꓬꓲ ꓥꓪ ꓔꓱꓹ ꓥꓪ ꓕꓲ ꓡꓰ ꓢꓪ ꓦꓲ ꓠꓲ ꓓꓴ ꓤ ꓠꓬꓲ ꓠꓬꓲ ꓕꓯ ꓟꓯꓼ ꓓꓶꓽ ꓬꓰ ꓟ ꓗꓪ ꓖꓳ ꓠꓯꓸ ꓛꓲ ꓤꓶꓻ ꓔ ꓟ ꓗꓪ ꓠꓬ ꓚꓳ ꓡꓳ ꓚꓳ ꓡꓳ ꓕꓲ ꓠꓬꓲ ꓕꓲ ꓚꓳ ꓕꓲ ꓚꓳ ꓐꓰ ꓠꓲ ꓫꓵꓽ ꓚꓳ ꓚꓳ ꓠꓹ ꓟ ꓐꓱ ꓐꓯ ꓠꓬ ꓟꓲ ꓟꓲ ꓣꓳ ꓥ ꓠꓬ ꓚꓳ ꓡ ꓠ ꓗꓹ ꓟꓯꓻ ꓡ ꓠꓴ ꓮꓸ ꓫꓵ ꓐꓶ ꓟ ꓐꓶ ꓠꓲ ꓗꓪ ꓚꓳ ꓕꓲ ꓐꓯ ꓟ ꓮ ꓟ ꓚꓳ ꓟ ꓙꓳ ꓡꓰ ꓗꓪ ꓛꓴꓽ ꓡꓰ ꓗꓹ ꓪ ꓡꓰ ꓗꓪ ꓡꓯ ꓚꓳ ꓕꓲ ꓞꓲ ꓖꓳ ꓡꓱ ꓟ ꓟꓬ ꓫꓵ ꓥ ꓐꓯ ꓕꓲ ꓧꓪ ꓕꓲ ꓗꓷ ꓡꓰ ꓟ ꓐꓳ ꓓꓴ ꓠꓲ ꓪꓴ-ꓢ ꓡꓰ ꓐꓯ ꓕꓯ ꓬꓲ ꓖꓳ ꓡꓱ ꓕꓲ ꓟ ꓠꓯ ꓒꓲꓼ ꓡ ꓟ ꓓ ꓬꓲ ꓢꓲ ꓟ ꓙꓳ ꓐꓰ ꓫꓵ ꓟ ꓐꓯ ꓔꓬ ꓮꓽ ꓙꓵ ꓡꓰ ꓢꓲ ꓡꓳ ꓟꓴ ꓖ ꓮꓲ ꓮ ꓒꓲ ꓓꓰ ꓖꓳ ꓠꓲ ꓧꓪ ꓑꓳ ꓗꓪ unity is the strength ꓐꓯ ꓡꓳ꓿ Unity is the most powerful ꓕꓱ ꓡꓱ ꓐꓯ ꓡꓳ꓿ ꓧꓳꓹ ꓡꓰ ꓡꓳ ꓐꓯ ꓟ ꓕꓲ ꓟ ꓕꓲ ꓞ ꓜꓴ ꓠꓳ ꓫꓵ ꓮꓸ ꓫꓵ ꓡꓰ ꓟ ꓜꓳ ꓜꓳ ꓟꓲ ꓠꓯ ꓓꓯ ꓢꓲ ꓗꓪ ꓧꓳꓹ ꓡꓰ ꓡꓳ ꓐꓯ ꓟ ꓕꓲ ꓟ ꓠꓯ ꓗꓪ ꓕꓲ ꓟ ꓓꓯ ꓢ ꓫꓵ ꓮꓸ ꓫꓵ ꓡꓰ ꓟ ꓜꓳ꓿ ꓖꓳ ꓠꓬ ꓕꓲ ꓟ ꓗꓪ ꓐꓯ ꓧꓳꓹ ꓡꓰ ꓡꓳ ꓐꓯ ꓟ ꓖꓳ ꓠꓬ ꓢꓯꓼ ꓪ ꓐꓯ ꓟ ꓖꓳ ꓟ ꓠꓯ ꓗꓪ ꓠꓬ ꓘꓴ ꓜꓲ ꓞꓳ ꓣꓳ ꓟ ꓪꓴꓽ ꓟ ꓠꓲꓹ ꓟ ꓢꓲ ꓤ ꓪꓴꓽ ꓟ ꓥ ꓠꓬ ꓣꓱꓽ ꓬꓰ ꓐ ꓡ ꓟ ꓖꓳ ꓟ ꓓꓯ ꓢ ꓟ ꓜꓳ ꓐꓰ ꓧꓳꓹ ꓡꓰ ꓧꓳꓹ ꓡꓯ ꓘꓳ ꓟ ꓟ ꓧꓳꓹ ꓡꓯ ꓘꓳ ꓐꓯ ꓟ ꓕꓲ ꓟ ꓓꓯ ꓢ ꓪ ꓓꓰ ꓪ ꓜꓲ ꓜꓳ ꓡꓳ ꓐꓯ ꓢꓲ ꓠꓲ ꓮ ꓖꓳ ꓡꓱ ꓐꓯ ꓟ ꓔꓯ ꓣꓳ ꓕꓱ ꓡꓱ ꓠ ꓠꓹ ꓔꓲ ꓢꓲ ꓓꓴ ꓖꓳ ꓠꓬ ꓮꓽ ꓢꓴ ꓟ ꓖꓳ ꓟ ꓪ ꓡꓰ ꓐꓰ ꓟꓲ ꓟꓲ ꓣꓳ ꓐꓴ ꓗꓪ ꓡꓳꓸ ꓠꓬꓲ ꓠꓬꓲ ꓡꓯ ꓝꓮꓲ ꓕꓲ ꓟ ꓪ ꓠꓬ ꓬꓳ-ꓦ ꓕꓳ ꓠꓬꓲ ꓕꓱ ꓘꓴ ꓠꓯꓸ ꓗꓪ ꓟ ꓢꓲ ꓐꓽ ꓬꓰ-ꓢꓴ ꓙꓲ-ꓢꓴ ꓬꓲ ꓟꓹ ꓟ ꓠꓬ ꓝꓲ ꓓꓴ ꓐꓴ ꓔꓯ ꓣꓱꓽ ꓙ ꓢꓴ ꓐꓴ ꓔꓯ ꓢꓳ ꓣꓱꓽ ꓙ ꓢꓴ ꓐꓴ ꓔꓯ ꓐꓯ ꓖꓶˍ ꓡꓳ꓿ ꓢꓲ ꓒꓽ ꓡꓰ ꓮ ꓡꓲ ꓐꓯ ꓠꓬ ꓬꓲ ꓖꓳ ꓡꓱ ꓬꓰ ꓛꓱꓼ ꓡꓱ ꓙꓲ ꓖꓴ ꓡꓰ ꓠꓬ ꓬꓲꓻ ꓙꓬ ꓔꓯꓹ ꓧꓳꓽ ꓞꓹ ꓠꓬ ꓟꓲ ꓟꓲ ꓖꓳ ꓗꓪ ꓮꓸ ꓫꓵ ꓥ ꓧꓳꓹ ꓡꓯꓽ ꓘꓳˍ ꓟ ꓠꓲꓹ ꓟ ꓖꓳ ꓪ ꓙꓳˍ ꓡꓳ꓿ ꓬꓲꓻ ꓪꓴꓸ ꓛꓳꓼ ꓟ ꓗꓪ ꓒ ꓐꓲ ꓐꓯ ꓠꓬ ꓒ ꓐꓲ ꓔꓯꓹ ꓧꓳꓽˍ ꓡꓳ꓿ ꓕꓲ ꓟ ꓟ ꓟꓽ ꓜꓲ ꓓ မချန်ထားဘူး။ ပြောတဲ့အတိုင်း နာခံမှုအပြည့်ရှိပြီး လုပ်တဲ့အခါမှာ နောက်ဆုံးမှာ အောင်မြင်ခြင်းရသွားတယ်။ ꓬꓲ ꓖꓳ ꓡꓱ ꓐꓰ ꓠꓲꓹ ꓟꓲ ꓟꓲ ꓧꓳꓹ ꓡꓰˍ ꓟ ꓐꓯˍ ꓟ ꓕꓱ ꓟ ꓠꓬ ꓧꓪꓸ ꓡꓰ ꓓꓴ ꓬꓲ ꓓꓽ ꓟ ꓕꓱ ꓟ ꓥ ꓡꓳ ꓐꓯˍ ꓟ ꓖꓳ ꓟ ꓔꓯ ꓐꓯ ꓠꓲꓹ ꓫꓵˍ꓿ ꓖꓳ ꓠꓬꓲ ꓕꓲ ꓧꓪꓽ ꓡꓰ ꓐꓯˍ ꓟ ꓠꓬ ꓧꓳꓹ ꓡꓰˍ ꓟ ꓖꓳ ꓟ ꓟ ꓔꓯ ꓐꓯ ꓠꓲꓹ ꓫꓵˍ ꓡꓳ꓿ ꓟꓲ ꓟꓲ ꓠꓲꓹ ꓠꓴ ꓟ ꓕꓲ ꓪꓽ ꓟꓸ ꓒ ꓟꓸ ꓟ ꓐꓴ ꓮꓽ ꓙꓵ ꓢꓴ ꓔꓯ ꓥꓪ ꓢꓯꓼ ꓖꓶ ꓡꓯꓽ ꓘꓳ ꓠꓲꓹ ꓫꓵˍ ꓟ ꓟꓲ ꓟꓲ ꓣꓳ ꓐꓴ ꓧꓳꓹ ꓡꓰˍ ꓠꓬ ꓣꓳ ꓔꓯ ꓮ ꓡꓲ ꓟ ꓡꓰ ꓧꓪꓸ ꓡꓰ ꓟꓽ ꓐ ꓡ꓿ ꓟꓲ ꓟꓲ ꓢꓳ ꓤ ꓡꓳ ꓐꓴ ꓧꓳꓹ ꓡꓰˍ ꓥꓳ ꓐꓯ ꓐꓷˍ ꓠꓬ ꓢꓳ ꓦꓲ ꓕꓲ ꓟ ꓠꓬ ꓮ ꓕꓽ ꓡꓰ ꓗꓸ ꓠꓯꓸ ꓢ ꓞꓰꓻ ꓟꓽ ꓓ꓿ ꓖꓳ ꓡꓱ ꓥ ꓟꓲ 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 ꓣꓳ ꓢꓳ ꓦꓲ ꓢꓳ ꓤ ꓡꓱ ꓐꓴ ꓟꓽ ꓧꓳꓹ ꓡꓰ ꓥꓳ ꓐꓯ ꓐꓷˍ ꓠꓬ ꓢꓳ ꓦꓲ ꓕꓲ ꓟ ꓟꓲꓽ ꓙꓬ ꓢꓲ ꓪ ꓙꓲ ꓑ ꓡ ꓟ ꓟꓽ ꓛꓲ ꓙꓲ ꓟꓽ ꓠ꓿ ꓮꓸ ꓫꓵ ꓗꓸ ꓠꓲ ꓐꓯ ꓥꓳ ꓐꓯ ꓐꓷˍ ꓠꓬ ꓢꓳ ꓦꓲ ꓠꓬ ꓦꓲ ꓬꓲ ꓖꓳ ꓕꓲ ꓟ ꓡꓰ ꓫꓱˍ ꓡꓳ꓿ ꓦꓲ ꓬꓲ ꓢꓲ ꓒꓽ ꓠꓬ ꓢꓳ ꓤ ꓡꓱ ꓐꓴ ꓥ ꓡꓳ꓿ ꓮꓸ ꓫꓵ ꓗꓸ ꓠꓲ ꓖꓳ ꓡꓱ ꓥ ꓐꓰ ꓐꓯ ꓥꓳ ꓐꓯ ꓐꓷˍ ꓠꓬ ꓦꓲ ꓐꓯ ꓟ ꓠꓬ ꓬꓲ ꓶ ꓬꓲ ꓫꓬꓹ ꓑꓱ ꓟꓽ ꓗꓴꓸ꓿ ꓟꓸ ꓒ ꓟꓸ ꓟ ꓠꓴ ꓪꓽ ꓔꓬ ꓟ ꓦꓲ ꓬꓲ ꓶ ꓬꓲ ꓐꓶꓽ ꓓꓰ ꓐꓹ ꓕꓲ ꓟ ꓞꓰꓻ ꓠꓬ ꓬꓲ ꓶ ꓘꓪ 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 ꓫꓸ ꓔꓬ ꓥ ꓟꓽ ꓢꓲ꓿ ꓮ ꓡꓲ ꓫꓵꓽ ꓙꓳ ꓐꓯ ꓠꓽ ꓮ ꓟꓲ ꓟ ꓡ ꓢ ꓢ ꓝꓲ ꓩꓴ ꓡ ꓟ ꓟꓽ ꓙꓳ꓿ ꓬꓲ ꓢꓲ ꓒꓽ ꓠꓲ ꓫꓸ ꓠ ꓗꓹ꓿ ꓮꓸ ꓫꓵ ꓗꓸ ꓠꓲ ꓢꓳ ꓤ ꓡꓴ ꓠꓬ ꓬꓲ ꓢꓲ ꓒꓽ ꓥ ꓡꓳ ꓐꓯ ꓠꓬ ꓢꓳ ꓤ ꓡꓴ ꓠꓬ ꓘꓴ ꓜꓲ ꓞꓳ ꓙꓳˍ ꓡꓳ꓿ ꓬꓲ ꓔꓯ ꓟ ꓢꓲ ꓤ ꓙꓳˍ ꓡꓳ꓿ ꓬꓲ ꓢꓲ ꓒꓽ ꓥ ꓡꓳ꓿ ꓟꓲ ꓟꓲ ꓢꓳ ꓤ ꓡꓴ ꓥ ꓕ ꓑꓳꓸ ꓠꓬ ꓟꓲ ꓟꓲ ꓧꓳꓹ ꓟꓴ ꓢꓴ ꓥ ꓡꓳ꓿ ꓖꓳ ꓠꓬ ꓢꓳ ꓤ ꓡꓴ ꓢꓯꓼ ꓙꓳ ꓔꓬ ꓠꓬ ꓘꓴ ꓜꓲ ꓞꓳ ꓢꓳ ꓦꓲ ꓕꓲ ꓟ ꓢꓯꓼ ꓙꓳ ꓔꓬ ꓡꓳ꓿ ꓤ ꓟꓶ ꓛꓵꓽ ꓟ ꓟ ꓮ ꓕꓲ ꓟ ꓟ ꓡꓶꓸ ꓠ ꓗꓹ ꓟꓲ ꓟꓲ ꓣꓳ ꓘꓴ ꓠꓯꓸ ꓪ ꓕꓲ ꓡꓲ ꓟ ꓗꓷ ꓡꓰ ꓟ ꓮ ꓟꓬ ꓙꓳ꓿ ꓖꓳ ꓡꓱ ꓟ ꓟꓲ ꓟꓲ ꓢꓳ ꓦꓲ ꓠꓬ ꓒꓬꓱꓽ ꓟ ꓢꓲ ꓞꓳ ꓐꓳ ꓤ ꓠꓱ ꓶ ꓗꓷ ꓡ ꓐꓯ ꓐꓯ ꓟꓽ ꓙꓲ ꓫꓸ ꓠꓯ ꓖꓪ ꓜꓽ ꓬꓲ ꓞꓳ ꓫꓬꓹ ꓤ ꓠꓱ ꓶ ꓗꓷ ꓡ ꓐꓯ ꓐꓯ ꓠꓽ ꓟꓬꓱ ꓟꓽ ꓛꓬ ꓑꓰ ꓠꓯ ꓐꓴ ꓠꓽ ꓟꓬꓱ ꓢ ꓛꓲ ꓦꓳ ꓦꓳ ꓓꓯ ꓓꓪ ꓕꓲ ꓪ ꓟꓽ ꓙꓳ꓿ ꓮ ꓔꓴ ꓔꓴ ꓐꓯ ꓒꓬꓱꓽ ꓟꓽ ꓢꓲ ꓟꓲ ꓟꓲ ꓢꓳ ꓦꓲ ꓐꓯ ꓟ ꓗꓴ ꓠꓬ ꓗꓴ ꓞꓳ ꓗꓴ ꓞꓳ ꓣꓳ ꓡ ꓪꓴꓽ ꓡ ꓐꓳ ꓡ ꓟ ꓐꓯ ꓗꓴ ꓟ ꓡꓰ ꓟꓽ ꓡꓳ ꓔꓬ ꓕꓲ ꓡꓬ ꓟ ꓢꓳ ꓦꓲ ꓥ ꓡꓳ꓿ ꓕꓲ ꓡꓬ ꓟ ꓞꓳ ꓤ ꓮꓽ ꓙꓵ ꓡꓱ ꓔꓯ ꓬꓲ ꓗꓴ ꓡꓱ ꓐꓰ ꓕꓲ ꓡꓬ ꓐꓰ ꓠꓲ ꓟꓲ ꓟꓲ ꓣꓳ ꓒꓬꓱꓽ ꓟꓽ ꓢꓲ ꓟ ꓠꓬ ꓢꓳ ꓦꓲ ꓥꓳ꓿ ꓥꓪ ꓖꓳ ꓟ ꓔꓯ ꓖꓳ ꓡꓱ ꓢꓯꓼ ꓖꓶ ꓡꓯꓽ ꓘꓳ ꓠꓲꓹ ꓫꓵˍ ꓡꓳ꓿ ꓖꓳ ꓠꓬ ꓝꓮꓲ ꓕꓲ ꓡꓬ ꓡꓰ ꓢꓲ ꓮꓸ ꓫꓵ ꓥ ꓡꓳ ꓐꓯ ꓠꓬ ꓕꓲ ꓗꓪ ꓬꓲꓻ ꓙꓬ ꓠꓬ ꓢꓲ ꓢꓴ ꓥ ꓕ ꓑꓳꓸ ꓔꓯ ꓠꓲꓹ ꓘꓪ ꓫꓵꓻ ꓡꓰ ꓐ ꓡ ꓟ ꓢꓯꓼ ꓪ ꓮ ꓕꓯ ꓟꓲ ꓐꓲ ꓞꓹ ꓡꓳ꓿ ꓬꓲꓻ ꓙꓬ ꓠꓬ ꓠꓲꓹ ꓢꓲꓼ ꓢꓴ ꓥ ꓕ ꓑꓳꓸ ꓔꓯ ꓠꓲꓹ ꓘꓪ ꓫꓵꓻ ꓡꓰ ꓝꓲ ꓐ ꓡ ꓟ ꓢꓯꓼ ꓪ꓿ ꓮ ꓔꓲ ꓗ ꓢꓯꓼ ꓪ ꓖꓳ ꓟ ꓟꓽ ꓘꓶꓸ ꓣꓳ ꓙꓬ꓿ ꓬꓲ ꓢꓯꓼ ꓕꓲ ꓟꓽ ꓟꓽ ꓘꓶꓸ ꓐꓰ ꓣꓳ ꓙꓬ꓿ ꓬꓲ ꓢꓯꓼ ꓟꓽ ꓙꓳ ꓐꓯ ꓠꓬ ꓟꓲ ꓟꓲ ꓮꓸ ꓫꓵ ꓥ ꓡꓳ ꓐꓯ ꓠꓬ ꓮ ꓟꓶ ꓕꓲ ꓟ ꓬꓲ ꓘꓴ ꓠꓯꓸ ꓪ ꓓꓻ ꓘꓰ ꓗꓷ ꓓꓻ ꓡꓳ꓿ ꓓꓻ ꓘꓰ ꓠꓬ ꓓꓻ ꓘꓰ ꓓꓰ ꓥꓳ꓿ ꓖꓳ ꓡꓱ ꓥ ꓟꓲ ꓮ ꓧꓪ ꓟꓽ ꓟꓶ ꓫꓵ ꓡꓰ ꓔꓯ ꓬꓲ ꓢꓯꓼ ꓖꓴ ꓡꓰ ꓠꓬ ꓓꓻ ꓘꓰ ꓖꓴ ꓟꓽ ꓣꓱꓽ ꓟꓽ ꓬꓯꓼ꓿ ꓮ ꓡ ꓖ ꓐꓯ꓿ ꓖꓳ ꓠꓬ ꓬꓲ ꓢꓯꓼ ꓐꓯ ꓟ ꓕꓲ ꓕꓲ ꓟ ꓟ ꓟꓲ ꓟꓲ ꓣꓳ ꓢꓲ ꓢꓴ ꓔꓯ ꓠꓲꓹ ꓘꓪ ꓫꓵ ꓡꓰ ꓝꓲ ꓟ ꓬꓲ ꓢꓯꓼ ꓕꓲ ꓟ ꓟꓲ ꓟꓲ ꓪꓴ-ꓢ ꓠꓯꓸꓼ ꓗꓪ ꓐꓰ ꓢꓳ ꓦꓲ ꓠꓯꓸ ꓢꓳ ꓪꓴ-ꓢ ꓗꓪ ꓐꓰ ꓕꓲ ꓞ ꓢꓳ ꓦꓲ ꓗꓪ ꓙꓳ ꓡꓳ꓿ ꓥꓪ ꓖꓳ ꓟ ꓔꓯ ꓮꓸ ꓫꓵ ꓐꓯ ꓠꓲꓹ ꓫꓵ ꓡꓳ ꓐꓯ ꓟꓲ ꓟꓲ ꓘꓴ ꓜꓲ ꓞꓳ ꓠꓬ ꓬꓲꓻ ꓙꓬ ꓢꓲ ꓔꓬ ꓢꓴ ꓥ ꓡꓳ꓿ ꓬꓲꓻ ꓙꓬ ꓢꓲ ꓟ ꓐꓳ ꓓꓴ ꓟꓸ ꓒ ꓟꓸ ꓟ ꓟꓽ ꓙꓳ ꓟ ꓠꓬ ꓬꓲꓻ ꓙꓬ ꓢꓲ ꓔꓬ ꓟ ꓥꓳ꓿ ꓬꓲꓻ ꓙꓬ ꓠꓬ ꓪꓴ-ꓢ ꓐꓯ ꓘꓶ ꓔꓯ ꓔꓯ ꓡꓳ꓿ ꓕꓲ ꓐꓱ ꓢꓴ ꓮ ꓡꓲ ꓐꓯ ꓥꓪ ꓠꓴ ꓖꓶ ꓛꓲ ꓕꓲ ꓪꓽ ꓟꓶ ꓐꓯ ꓡ ꓢꓴ ꓟꓬ ꓙ ꓟꓸ ꓒ꓿ ꓮ ꓡꓲ ꓐꓯ ꓗꓹ ꓐꓯ ꓠꓬ ꓥꓪ ꓠꓴ ꓘꓴ ꓞꓳ ꓟꓸ ꓒ ꓕꓲ ꓣꓳ ꓧꓪ ꓖꓶ ꓞꓹ ꓖꓶ ꓡꓯ꓿ ꓞꓳ ꓡꓱ ꓤ ꓔꓯ ꓧꓳꓹ ꓟꓳ ꓢꓲ ꓕꓲ ꓣꓳ ꓧꓪ ꓖꓶ ꓞꓹ ꓖꓶ ꓡꓯ꓿ ꓖꓳ ꓦꓲ ꓠꓲ ꓬꓲ ꓪꓽ ꓢꓲ ꓔꓬ ꓟ ꓬꓲꓻ ꓙꓬ ꓠꓬ ꓮ ꓕꓴ ꓫꓬꓼ ꓡꓰ ꓢꓲ ꓔꓬ ꓟ ꓐꓳ ꓓꓴ ꓧꓪ ꓟꓶ ꓟꓽ ꓓ꓿ ꓘꓰ ꓐꓳ ꓡꓰ ꓟꓬ ꓢꓶꓽ ꓟꓲ ꓦꓲ ꓠꓬꓲ ꓗꓴ ꓫꓵꓽ ꓐꓯ ꓓꓰ꓿ ꓖꓳ ꓠꓯꓸ ꓓꓻ ꓫꓵꓽ ꓠꓬ ꓮ ꓔꓳ ꓔꓳ ꓟꓽ ꓣꓵ ꓔꓬ ꓡꓰ ꓢꓴ ꓬꓲ ꓢꓲ ꓒꓽ ꓙꓳ ꓡꓰ꓿ ꓠꓬꓲ ꓟꓽ ꓗꓴ ꓠꓬꓲ ꓟꓽ ꓗꓴ ꓕꓲ ꓠꓬꓲ ꓗꓴ ꓠꓬꓲ ꓟꓽ ꓗꓴ ꓕꓲ ꓚ ꓟ ꓓꓰ ꓪ ꓓꓻ ꓥꓪ꓿ ꓘꓰ ꓐꓳ ꓡꓰ ꓟꓬ ꓢꓶꓽ ꓡꓳ ꓟꓽ ꓛꓲ ꓠꓬꓲ ꓐ ꓡ ꓫꓵ꓿ ꓣꓱꓽ ꓡꓱ ꓡꓱ ꓗꓪ ꓕꓲ ꓡꓰ ꓫꓵ ꓐꓯ ꓟꓽ ꓢ꓿ ꓢꓲ ꓔꓬ ꓟ ꓬꓲꓻ ꓙꓬ ꓟ ꓮ ꓕꓴ ꓫꓬꓻ ꓬꓲꓻ ꓙꓬ ꓓꓰ ꓢꓲ ꓔꓬ ꓗꓪ ꓠꓲ ꓟꓽ ꓢ꓿ ꓖꓳ ꓠꓬ ꓐꓯ ꓠꓲꓹ ꓫꓵ ꓟ ꓟꓲ ꓟꓲ ꓮ ꓟꓬ ꓢꓲ ꓔꓬ ꓗꓪ ꓢꓲ ꓔꓬ ꓟ ꓖꓳ ꓟ ꓔꓯ ꓢꓳ ꓦꓲ ꓡꓰ ꓬꓲꓻ ꓙꓬ ꓕꓲ ꓘꓳ ꓡꓰ ꓕꓲ ꓘꓳ ꓪ ꓖꓶ ꓓꓳ ꓔꓬ꓿ ꓮ ꓟꓶ ꓞꓲ ꓠꓲꓹ ꓫꓵ ꓞꓲ ꓛꓳ ꓬꓲꓻ ꓙꓬ ꓡꓳ ꓗꓷ ꓓꓳ ꓬꓰ ꓥꓳ꓿ ꓘꓴ ꓜꓲ ꓞꓳ ꓐꓴ ꓮ ꓡꓲ ꓐꓯ ꓫꓵꓽ ꓞꓲ ꓞꓳ ꓣꓳ ꓙꓳ ꓪꓴꓸ ꓛꓴ ꓣꓴ ꓥꓳ꓿ ꓫꓵꓽ ꓞꓲ ꓞꓳ ꓖ ꓗꓪ ꓬꓲꓻ ꓙꓬ ꓖꓶ ꓓꓳ ꓗꓹ ꓟ ꓥꓳ꓿ ꓢꓲꓽ ꓟ ꓗꓪ ꓠꓲꓹ ꓘꓪ ꓫꓵꓻ ꓡꓰ ꓓꓴ꓾ ꓢꓲꓽ ꓟ ꓗꓪ ꓠꓲꓹ ꓘꓪ ꓫꓵꓻ ꓡꓰ ꓓꓴ ꓒꓲꓼ ꓡ ꓠꓹ ꓟ ꓐꓱ ꓶ꓾ ꓟꓲ ꓟꓲ ꓖꓳ ꓟ ꓢꓲ ꓘꓪ ꓓꓲ ꓡꓰ ꓠꓹ ꓟ ꓐꓱ ꓶ꓾ ꓟꓲ ꓟꓲ ꓢꓳ ꓦꓲ ꓟꓲ ꓥ ꓡꓳ꓾ ꓢꓳ ꓦꓲ ꓬꓲꓻ ꓖꓶ ꓔꓬ꓿ ꓥꓪ ꓖꓳ ꓟ ꓔꓯ ꓖꓳ ꓡꓱ ꓢꓯꓼ ꓖꓶ ꓡꓯ ꓘꓳ ꓠꓲꓹ ꓫꓵˍ꓿ ꓖꓳ ꓡꓱ ꓠꓬ ꓕꓱ ꓟ ꓘꓳ ꓠꓯꓸ ꓗꓪ ꓮꓸ ꓫꓵ ꓥ ꓡꓳ ꓐꓯ ꓐꓴ ꓠꓬ ꓟꓲ ꓟꓲ ꓣꓳ ꓐꓴ ꓠꓲꓹ ꓠꓴ ꓟ ꓮ ꓐ ꓮ ꓟ ꓬꓲꓼ ꓤ ꓠꓬꓲ ꓤ ꓐꓴ ꓕꓱ ꓗꓪ ꓑꓲ ꓡ ꓗꓷ ꓟ ꓟꓸ ꓒ ꓟꓸ ꓟ ꓐꓴ ꓢꓴ ꓦꓲ ꓐꓯˍ ꓟ ꓠꓬ ꓬꓲ ꓢꓯꓸ ꓥ ꓢꓲ ꓢꓲꓼ ꓢꓴ ꓥ ꓕ ꓑꓳꓸ ꓔꓯ ꓠꓲꓹ ꓗꓪ ꓫꓵꓻ ꓡꓰ ꓝꓲ ꓐ ꓡ ꓟ ꓢꓴ ꓦꓲ ꓥꓳ ꓐꓯˍ ꓟ ꓠꓲꓹ ꓟ ꓠꓯꓸꓼ ꓗꓪ ꓗꓶ ꓔ ꓢꓲ ꓡꓯꓼ ꓫꓵ ꓢꓴ ꓦꓲ ꓗꓪ ꓬꓲꓻ ꓙꓬ ꓧꓪ ꓓꓳ ꓠꓹ ꓟ ꓮꓽ ꓘꓶꓸ ꓐꓰ ꓣꓳ ꓚꓬ ꓝꓮꓲ ꓕꓲ ꓟ ꓗꓪ ꓬꓲ-ꓢ-ꓬ ꓕꓳ 58 ꓕꓱ ꓟ 11 ꓝꓲ ꓗꓪ ꓬꓲ ꓧꓳꓽ ꓧꓪ ꓡꓰ ꓠꓴ ꓪꓽ ꓔꓯ ꓮ ꓕꓯꓽ ꓟꓲ ꓧꓳꓽ ꓚꓳ ꓢꓲ ꓠꓴ ꓪꓽ ꓢꓯꓹ ꓕꓯ ꓬꓲꓻ ꓙꓬ ꓖꓶ ꓓꓳ ꓢꓲ ꓠꓲꓹ ꓘꓪ ꓫꓵꓻ ꓡꓰ ꓝꓲ ꓢꓲ ꓠꓬꓲ ꓠꓴ ꓪꓽ ꓔꓯ ꓢꓯꓼ ꓙꓳ ꓡ ꓝꓲˍ ꓥꓳ꓿ ꓖꓳ ꓡꓱ ꓠꓬꓲ ꓠꓴ ꓪꓽ ꓠꓽ ꓮ ꓕꓯꓽ ꓟꓲ ꓬꓲꓻ ꓙꓬ ꓙꓳˍ ꓟ ꓬꓲꓻ ꓐꓱˍ ꓐꓰ ꓬꓲ ꓑꓶꓸ ꓟꓽ ꓞꓰꓹ ꓟ ꓬꓲꓻ ꓔꓬ ꓟ ꓬꓲꓻ ꓞꓳꓹ ꓟꓶˍ ꓡꓰ ꓐꓰ ꓗꓹ ꓡꓳ꓿ ꓬꓲ ꓑꓶꓸ ꓟꓽ ꓞꓰꓹ ꓟ ꓬꓲꓻ ꓞꓳꓹ ꓟꓶ꓿ ꓖꓳ ꓡꓱ ꓠꓬꓲ ꓕꓲ ꓕꓲ-ꓢ-ꓠꓴ ꓕꓲ 5 ꓕꓱ ꓟ 17 ꓝꓲ ꓗꓪ ꓥ ꓟꓲ ꓟꓽ ꓠꓽ ꓠꓽ ꓪꓽ ꓘꓴ ꓓꓰ ꓐꓯ꓿ ꓢꓲ ꓫꓬ ꓕꓳ ꓗꓪ ꓠꓽ ꓢꓲ ꓠꓽ ꓢꓲ ꓪꓽ ꓘꓴ ꓐꓯ ꓫꓵ ꓟꓽ ꓙꓳ ꓐꓷ꓿ ꓟꓽ ꓠꓽ ꓠꓽ ꓪꓽ ꓘꓴ꓿ ꓖꓳ ꓡꓱ ꓥ ꓞꓳ ꓐꓴ ꓚ ꓟ ꓠꓬ ꓠꓽ ꓢꓲ ꓠꓽ ꓢꓲ ꓪꓽ ꓘꓴ ꓔꓬ ꓥ꓿ ꓠꓽ ꓢꓲ ꓠꓽ ꓢꓲ ꓪꓽ ꓘꓴ ꓠꓲꓹ ꓫꓬ ꓟꓽ ꓠꓽ ꓠꓽ ꓪꓽ ꓘꓴ꓿ ꓮ ꓕꓯ ꓥ ꓟꓲ ꓠꓲꓹ ꓟ ꓠꓯꓸꓼ ꓗꓪ ꓙ ꓡꓯꓽ ꓘꓳ ꓔꓬ ꓟ ꓗꓷ ꓟ ꓔꓯ ꓐꓯˍ ꓟ ꓥ ꓡꓳ꓿ ꓖꓪ ꓔꓲ ꓒꓴ ꓟꓬ ꓔꓲ ꓗꓷ ꓟ ꓑꓶꓸ ꓓꓴ ꓠꓲ ꓔꓲ ꓟꓬꓽ ꓡꓰ ꓟ ꓑꓶꓸ ꓓꓴ ꓟꓬ ꓗꓳ ꓟꓴ ꓟꓽ ꓘꓶꓸ ꓟꓴ ꓡꓲ ꓒꓬꓱ ꓔꓲ ꓗꓳ ꓠꓬ ꓥꓪ ꓔꓯ ꓪ ꓧꓪꓸ ꓛꓲ ꓔꓬ ꓠꓹ ꓬꓲ-ꓢꓷ-ꓡꓰ ꓐꓴ ꓦ ꓡꓱ ꓔꓬ ꓟ ꓪꓴ-ꓢ ꓠꓬ ꓪꓴꓸ ꓞꓳ ꓟꓽ ꓕꓳ ꓐꓯ ꓡꓰ ꓥ꓿ ꓗꓳ ꓠꓬ ꓥꓪ ꓧꓪꓸ ꓛꓲ ꓡꓰ ꓐꓲ ꓟꓲ ꓢꓳ ꓤ ꓐꓴ ꓠꓬ ꓥꓪ ꓕꓲ ꓪꓽ ꓐꓲ ꓟꓲ ꓢꓳ ꓢꓴ ꓐꓴ ꓠꓬ ꓔꓬ ꓟ ꓑꓶꓸ ꓓꓴ ꓥꓪ ꓐꓯ ꓟ ꓬꓲ ꓪꓽ ꓔꓲ ꓗꓹ ꓠꓬ ꓐꓯ ꓖꓳ ꓡꓰ ꓟ ꓥꓳ꓿ ꓕꓲ ꓗꓹ ꓕꓲ ꓠꓹ ꓕꓲ ꓗꓹ ꓕꓲ ꓟ ꓪꓽ ꓥꓪ ꓐꓯ ꓠꓬ ꓟ ꓕꓲ ꓟ ꓙꓳ꓿ ꓗꓪ ꓥꓪ ꓠꓯ ꓥꓪ ꓕꓲ ꓪꓽ ꓚ ꓡꓰ ꓫꓵ ꓐꓯ ꓟꓽ ꓧꓪꓸ ꓛꓲ ꓠꓬ ꓡꓰ ꓗꓷ ꓡꓰ ꓥ ꓐꓯ ꓟ ꓔꓯ ꓟꓲ ꓡꓳꓸ ꓟꓸ ꓒ ꓐꓴ ꓕꓲ ꓜꓴ ꓠꓬ ꓶꓼ ꓥꓳ ꓜꓴ ꓚꓳ ꓦꓲ ꓪꓽ ꓚꓲ ꓟꓵꓽ ꓗꓪ ꓚꓳ ꓬꓳ꓿ ꓙ ꓖꓴ ꓕꓲ ꓠꓬꓲ ꓮꓸ ꓫꓵ ꓢꓯꓼ ꓗꓷ ꓟꓽ ꓙꓳ ꓘꓰ ꓪ꓿ ꓖꓳ ꓠꓬ ꓖꓪ ꓮ ꓕꓲ ꓠꓬꓲ ꓖꓶ ꓕꓽ ꓠꓬ ꓟꓸ ꓒ ꓐꓴ ꓑꓲ ꓡ ꓟꓸ ꓒ ꓐꓴ ꓡ ꓥꓳ ꓐꓯ ꓟ ꓢꓷꓸ ꓦꓲ ꓮ ꓡꓲ ꓕꓲ ꓠꓬꓲ ꓑꓲ ꓡ ꓟ ꓟꓽ ꓢꓷꓸ ꓫꓵ ꓞꓳ ꓘꓹ ꓕꓲ ꓘꓹ ꓪ ꓑꓲ ꓬꓳ꓿ ꓟꓶ ꓞꓹ ꓟꓶ ꓶ ꓑꓲ ꓦꓲ ꓑꓲ ꓠꓬ ꓟꓸ ꓒ ꓐꓴ ꓠꓽ ꓑꓲ ꓡꓳ꓿ ꓗꓷ ꓜꓲꓼ ꓟꓽ ꓙꓳ꓿ ꓮ ꓖꓳ ꓠꓬ ꓮ ꓐꓲ ꓜꓽ ꓚ ꓟ ꓟꓸ ꓒ ꓐꓴ ꓦꓲ ꓟꓶ ꓠꓲꓹ ꓟ ꓓꓳ ꓟ ꓐꓯ ꓪ ꓗꓪ ꓟꓸ ꓒ ꓟꓸ ꓟ ꓮꓽ ꓢꓲ ꓢꓴ ꓟꓽ ꓫꓬ ꓔ ꓐꓴ ꓮ ꓡꓲ ꓔꓳ ꓓꓴ ꓓꓰꓽ ꓐ ꓡ ꓫꓵꓽ ꓥ ꓐ꓿ ꓮ ꓕꓯ ꓫꓸ ꓔꓳ ꓫꓸ ꓔꓳ ꓗꓴꓸ ꓗꓴꓸ ꓫꓸ ꓔꓳ ꓗꓴꓸ ꓗꓹ ꓟ ꓟꓽ ꓟꓶ ꓟꓸ ꓟꓬꓽ ꓢꓳ ꓓꓳ ꓡꓯꓼ ꓞꓹ ꓟ ꓥ꓿ ꓮ ꓟ ꓫꓸ ꓙꓵ ꓥꓳ ꓟ꓿ ꓮ ꓕꓯ ꓟꓸ ꓒ ꓟꓸ ꓟ ꓬꓲ ꓚꓲ ꓟ ꓗꓷ ꓡꓰ ꓐꓯ ꓠꓬ ꓟ ꓬꓲ ꓗꓴ ꓙꓽ ꓙꓲ ꓔꓯ ꓡꓰ ꓖꓳ ꓠꓲ ꓬꓲ ꓗꓴ ꓙꓽ ꓟ ꓔꓯ ꓬꓰ ꓧꓳꓽ ꓟ ꓐ ꓡ꓿ ꓮ ꓡꓲ ꓐꓯ ꓢꓲ ꓤ ꓕꓲ ꓦ ꓣꓳ ꓤ ꓕꓲ ꓦ ꓣꓳ ꓠꓲ ꓐꓯ ꓫꓵꓽ ꓥ ꓟ ꓥ꓿ ꓙꓲ ꓫꓵꓽ ꓐꓯ ꓟ ꓙꓲ ꓫꓵꓽ ꓐꓯ ꓥ꓿ ꓟꓸ ꓟꓲ ꓕꓲ ꓘꓶ ꓟꓸ ꓟꓲ ꓕꓲ ꓘꓶ ꓚ ꓖꓳ ꓟꓸ ꓟꓲ ꓫꓵ ꓕꓲ ꓠꓽ ꓟ ꓥꓳ ꓐꓯ ꓖꓪ ꓑ ꓙꓽ ꓖꓳ ꓐꓯ ꓟ ꓑ ꓙꓽ ꓟ ꓠꓸ ꓐꓳ ꓔꓬ ꓗꓴ ꓠ ꓗꓹ ꓦꓲ ꓔꓲ ꓠꓸ ꓐꓳ ꓗꓷ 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 ꓗꓴ ꓠ ꓗꓹ ꓦꓲ ꓖꓳ ꓐꓯ ꓛꓲ ꓡ ꓖꓳ ꓠꓬ ꓗꓪ ꓙ ꓧꓪ ꓙꓳ ꓮ ꓟꓲ ꓧꓪ ꓧꓪ ꓬꓲ ꓐꓯ ꓠꓬ ꓧꓪ ꓗꓪ ꓧꓪ ꓬꓲ ꓕꓲ ꓑ ꓟ ꓐꓯ ꓠꓬ ꓖꓳ ꓡꓱ ꓐꓯ ꓔꓬ ꓖꓳ ꓡꓱ ꓮ ꓡꓲ ꓐꓯ ꓠ ꓗꓹ ꓥꓳ ꓐꓯ ꓐꓴ ꓠꓬ ꓐꓴ ꓡ ꓔꓬ ꓙꓳ ꓗꓪ ꓮ ꓡꓲ ꓠꓬ ꓖꓳ ꓟ ꓖꓳ ꓟ ꓮ ꓟꓲ ꓮ ꓡꓲ ꓮ ꓗ ꓣꓴ ꓟ ꓣꓴ ꓡꓰ ꓑꓬ ꓔ ꓠ ꓠꓹ ꓟ ꓫꓵ ꓟꓯ ꓕꓱ ꓡꓰ ꓓ ꓣꓳ ꓮ ꓓꓲ ꓗ ꓢꓲ ꓬꓰ ꓔ ꓟ ꓡꓰ ꓚꓱꓹ ꓬꓰ ꓐꓴ ꓬꓰ ꓙꓰ ꓓꓰ ꓚ ꓞꓳ ꓡꓱ ꓤ ꓐꓴ ꓚ ꓕꓶꓻ ꓠꓲ ꓚ ꓤꓶ ꓠꓲ ꓪ ꓪꓽ ꓚꓲ ꓮ ꓬ ꓐꓰ ꓪꓽ ꓓꓲ ꓮ ꓬ ꓟꓽ ꓫꓱ ꓟꓸ ꓒ ꓟꓸ ꓟ ꓐꓴ ꓪꓽ ꓓꓲ ꓮ ꓬ ꓠꓬ ꓔꓯ ꓐꓯ ꓔꓶ ꓔꓶ ꓟ ꓘꓴ ꓪꓽ ꓚꓲ ꓮ ꓬ ꓟ ꓟ ꓪꓽ ꓚꓲ ꓕꓲ ꓚꓲ ꓕꓲ ꓚꓲ ꓐꓱ ꓡ ꓡ ꓗꓪ ꓫꓵ ꓮ ꓐꓲ ꓖꓳ ꓡꓱ ꓠꓬ ꓚ ꓐꓲ ꓠꓬ ꓖ ꓧꓪ ꓟ ꓖ ꓠꓬ ꓮ ꓖ ꓟ ꓟꓳ ꓕꓲ ꓟ ꓬꓲ ꓩꓴ ꓟꓬ ꓧꓪ ꓩꓴ ꓬꓲ ꓤ ꓟꓬ ꓧꓪ ꓐꓲ ꓶ ꓫꓵ ꓥ ꓟ ꓢꓲ ꓗꓪ ꓔꓶ ꓟ ꓘꓴ ꓬꓲ ꓑꓬ ꓡ ꓑꓬ ꓡ ꓑꓬ ꓡ ꓗꓪ ꓖꓳ ꓗꓪ ꓡꓱ ꓞꓳ ꓕꓳ ꓣꓳ ꓐꓰ ꓕꓲ ꓗ ꓡ ꓞꓳ ꓒ ꓕꓲ ꓣꓳ ꓟ ꓗꓷ ꓥ ꓟ ꓡꓰ ꓗ ꓮ ꓟꓯ ꓣꓴ ꓟꓶ ꓟ ꓘꓴ ꓔꓶ ꓬꓲ ꓣꓴ ꓟꓶ ꓕ ꓟꓲ ꓓꓳ ꓙꓳ ꓥ ꓟ ꓗ ꓔ ꓪ ꓢꓴ ꓐꓴ ꓡꓰ ꓐꓰ ꓔꓶ ꓔꓯ ꓡꓳ꓿ ꓮ ꓟꓲ ꓢꓲ ꓮ ꓟꓲ ꓚ ꓐꓯ ꓠꓬ ꓚ ꓢꓲ ꓚ ꓠꓬ ꓖꓪ ꓟ ꓒ ꓐ ꓙ ꓦꓲ ꓟꓶ ꓫꓬ ꓝꓴ ꓡꓰ ꓝꓴ ꓠꓬ ꓟꓶ ꓗ ꓗ ꓗ ꓕꓯ ꓑ ꓝꓴ ꓖꓪ ꓙ ꓦꓲ ꓟꓶ ꓐꓯ ꓵ ꓙ ꓩꓴ ꓵ ꓙ ꓝꓴ ꓡꓳ ꓐꓯ ꓙ ꓦꓲ ꓟꓶ ꓐꓯ ꓥ ꓕꓱ ꓡꓱ ꓓꓴ ꓥ ꓟ ꓘꓴ ꓡ ꓗꓪ ꓜꓽ ꓔꓬ ꓖꓳ꓿ ꓮ ꓖꓳ ꓡꓱ ꓜꓽ ꓔꓬ ꓕꓲ ꓒꓰꓹ ꓒꓲ ꓮ ꓗ ꓛꓲ ꓒꓯꓹ ꓕꓲ ꓟ ꓒꓬꓹ ꓟꓶ ꓡꓰ ꓟ ꓒ ꓕꓲ ꓣꓳ ꓟ ꓕꓲ ꓧꓪ ꓕꓲ ꓧꓪ ꓘꓪ ꓟ ꓓ ꓮ ꓦ ꓟ ꓟꓳ ꓟ ꓥ꓿ ꓕꓲ ꓧꓪ ꓘꓪ ꓟ ꓓ ꓠꓬꓲ ꓧꓪ ꓘꓪ ꓟ ꓓ ꓕꓲ ꓧꓪ ꓣꓳ ꓟꓶ ꓡꓰ ꓟ ꓮ ꓔꓲ ꓟ ꓜꓽ ꓪ ꓠꓲꓹ ꓘꓪ ꓟ ꓫꓵ꓿ ꓮ ꓖꓳ ꓡꓱ ꓮ ꓔꓲ ꓔꓯ ꓢꓯꓼ ꓩꓴ ꓕꓲ ꓕꓶꓻ ꓩꓴ ꓓꓳ ꓥꓳ ꓐꓯ ꓠꓲ ꓮ ꓕꓲ ꓩꓴ ꓩꓴ ꓟ ꓘꓳ ꓠꓽ ꓠꓲ ꓟ ꓘꓳ ꓪ ꓡꓰ ꓗꓪ ꓔꓯ ꓙꓵꓻ ꓟ ꓗꓪ ꓡꓳꓸ ꓪ ꓑꓲ ꓡꓰ ꓦꓲ ꓠꓲ ꓟꓲ ꓕꓯ ꓪ ꓞꓳ ꓒꓯꓹ ꓟ ꓒ ꓡꓳ ꓗꓷ ꓪ ꓕꓳ ꓪ ꓞꓰꓻ ꓓꓴ ꓗꓪ ꓟꓶ ꓶ ꓡꓰ ꓥ ꓙ ꓔ ꓛꓲ ꓚꓬ ꓡꓰ ꓦꓲ ꓗꓪ ꓕꓳ ꓪ ꓞꓰꓻ ꓓꓴ ꓡꓳ꓿ ꓥꓪ ꓠꓬ ꓠꓲꓹ ꓟ ꓪ ꓡꓰ ꓗꓷ ꓡꓰ ꓐꓯ ꓐꓯ ꓠꓬ ꓮ ꓡꓳ ꓥꓪ ꓡꓰ ꓔꓳꓹ ꓐ ꓦꓲ ꓕꓲ ꓓꓴ ꓤ ꓖꓳ ꓣꓳ ꓖꓳ ꓠꓬ ꓮ ꓡꓲ ꓔꓳꓸ ꓐ ꓦꓲ ꓐꓰ ꓕꓲ ꓜꓲ ꓜꓲ ꓤ ꓔꓬ ꓖꓳ ꓣꓳ ꓟ ꓮ ꓡꓲ ꓐꓯ ꓝꓮꓲ ꓣꓳ ꓦꓲ ꓠꓯ ꓮ ꓐꓶ ꓠꓴ ꓜꓽ ꓠꓹ ꓟ ꓥꓪ ꓔꓯ ꓮꓸ ꓫꓵ ꓗꓷ ꓖꓶ ꓡ ꓔꓬ ꓗ ꓫꓸ ꓟꓳ ꓡꓯ ꓗꓷ ꓐꓯ ꓦ ꓐꓳ ꓩꓴ ꓟꓽ ꓮꓸ ꓫꓵ ꓑꓶꓸ ꓓꓴ ꓥ ꓐꓯ ꓟꓽ ꓧꓪꓸ ꓛꓲ ꓔꓬ꓾ ꓟꓽ ꓧꓪꓸ ꓛꓲ ꓔꓬ꓿ ꓕꓲ ꓡꓰ ꓩꓴ ꓔꓬ ꓥꓪ ꓟꓽ ꓧꓪꓸ ꓛꓲ ꓔꓬ꓿ ꓖꓳ ꓟ ꓑꓶꓸ ꓓꓴ ꓥ ꓫꓵ ꓖꓳ ꓡꓱ ꓔꓯ ꓪ ꓟꓽ ꓧꓪꓸ ꓛꓲ ꓔꓬ꓿ ꓟꓶ ꓶꓻ ꓡꓰ ꓥ ꓙ ꓔ ꓛꓲ ꓔꓬ ꓟ ꓔꓯ ꓜꓽ ꓡꓰ ꓜꓽ ꓦꓲ ꓠꓲ ꓫꓸ ꓟꓳ ꓡꓰ ꓐꓯ ꓪ ꓦꓲ ꓥ꓿ ꓮ ꓡꓲ ꓕꓽ ꓗꓷ ꓡꓰ ꓝꓲ ꓡꓯ꓿ ꓮ ꓘꓰ ꓖꓳ ꓡꓱ ꓠꓬ ꓟꓲ ꓟꓲ ꓥꓪ ꓟꓲ ꓟꓲ ꓐꓯ ꓢꓳ ꓦꓲ ꓐꓯ ꓟ ꓠꓬ ꓥꓪ ꓖꓳ ꓕꓲ ꓒꓳꓹ ꓪ ꓖꓳ ꓡꓱ ꓐꓯ ꓠꓲꓹ ꓫꓵˍ ꓡꓳ꓿ ꓠꓬꓲꓸ ꓠꓬꓲ ꓒꓬꓱꓽ ꓟꓽ ꓢꓲ ꓟ ꓥ ꓡꓳ꓿ ꓟꓲ ꓟꓲ ꓢꓳ ꓦꓲ ꓐꓯ ꓟ ꓠꓬ ꓟꓲ ꓟꓲ ꓣꓳ ꓐꓴ ꓪꓴ-ꓢ ꓐꓰ ꓘꓴ ꓜꓲ ꓞꓳ ꓔꓯ ꓟꓽ ꓧꓶꓸ ꓡꓰ ꓠꓹ ꓟ ꓐꓱ ꓶ ꓣꓴ ꓧꓶꓹ ꓖꓶ ꓔꓬ ꓟ ꓬꓲ ꓖ ꓕꓲ ꓟ ꓥ ꓡꓳ꓿ ꓠꓬꓲꓸ ꓠꓬꓲ ꓘꓴ ꓜꓲ ꓞꓳ ꓮꓽ ꓚꓵ ꓡꓰ ꓗꓪ ꓡꓳꓸ ꓠꓬꓲ ꓠꓬꓲ ꓮ ꓟꓶ ꓡ ꓢ ꓖ ꓕꓲ ꓟ ꓡꓱ ꓗꓪ ꓡꓳꓸ ꓠꓬꓲ ꓠꓬꓲ ꓗꓳ ꓟꓳ ꓢꓳ ꓦꓲ ꓗꓪ ꓐꓰ ꓢꓳ ꓓꓳ ꓔ ꓟ ꓟꓸ ꓒ ꓟꓸ ꓟ ꓟꓽ ꓜꓳ ꓟ ꓘꓴ ꓞꓳ ꓕꓲ ꓟ ꓡꓰ ꓟꓽ ꓜꓳ꓿ ꓮ ꓟꓶ ꓦꓲ ꓠꓲ ꓠꓲꓸ ꓐꓯ ꓢꓳ ꓦꓲ ꓪ ꓐꓰ ꓓꓳ ꓡ ꓗꓷ ꓟ ꓥ ꓡꓳ꓿ ꓮ ꓡꓲ ꓗꓷ ꓐꓯ ꓕꓲ ꓟ ꓠꓬ ꓮ ꓟ ꓥ ꓡꓳ꓿ ꓮ ꓟ ꓐꓯ ꓟ ꓠꓬ ꓟꓳꓽ ꓡ ꓦꓲ ꓣꓱꓽ ꓬꓰ ꓟꓽ ꓐ ꓡ ꓡ ꓐꓰ ꓗꓷ ꓡꓰ ꓐꓯ ꓥ ꓟꓲ ꓑ ꓪ ꓣꓳ ꓮ ꓟꓲ ꓢꓳ ꓐꓯ ꓡꓳ ꓪ ꓟ ꓫꓳ ꓗꓳ ꓥ ꓛꓲ ꓗꓳ ꓛꓲ ꓬꓰ ꓟꓯ ꓑ ꓪ ꓣꓳ ꓮ ꓟꓲ ꓢꓳ ꓟꓯ ꓮ ꓡꓲ ꓐꓯ ꓠꓲ ꓫꓬ ꓡꓳ ꓟꓲ ꓟꓲ ꓖꓳ ꓟ ꓑꓶꓸ ꓓꓴ ꓠꓲ ꓠꓬꓲꓸ ꓠꓬꓲ ꓥꓪ ꓖꓳ ꓟ ꓔꓯ ꓢꓯꓼ ꓖꓶ ꓡꓯ ꓘꓳ ꓠꓲ ꓫꓬ ꓟ ꓥ ꓡꓳ꓿ ꓖꓳ ꓠꓬ ꓕꓲ ꓪꓽ ꓝꓮꓲ ꓕꓲ ꓟ ꓪ ꓳ ꓬꓲ ꓙꓲ ꓮ ꓟꓬ ꓮ ꓟꓬ ꓙꓳ꓿ ꓬꓲ ꓙꓲ ꓬꓲ ꓙꓲ ꓑꓲ ꓡ ꓮ ꓔꓲ ꓐꓯ ꓖꓶ ꓡ ꓥ꓿ ꓗꓹ ꓖꓳ ꓡꓱ ꓠꓬ ꓢꓳ ꓤ ꓡꓱ ꓐꓯ ꓟ ꓕꓲ ꓪꓽ ꓢꓳ ꓤ ꓗꓷ ꓡꓰ ꓐꓷ꓿ ꓢꓳ ꓤ ꓡꓱ ꓐꓯ ꓟ ꓠꓬ ꓢꓯꓸ ꓔꓬ ꓢꓴ ꓥ ꓠꓬ ꓡꓳ꓿ ꓮ ꓟꓶ ꓕꓲ ꓪꓽ ꓢꓯꓸ ꓔꓬ ꓟꓽ ꓢꓲ ꓫꓵꓻ ꓞꓹ ꓢꓴ ꓮ ꓟꓬ ꓣꓳ ꓝꓲˍ ꓟꓽ ꓢꓲ ꓔ꓿ ꓖꓳ ꓠꓬ ꓕꓲ ꓪꓽ ꓐꓯ ꓥꓳ ꓢꓯꓸ ꓔꓬ ꓢꓴ ꓐꓯ ꓕꓯ ꓬꓲ ꓢꓯꓼ ꓦ ꓔꓬ ꓢꓴ ꓥ ꓕ ꓑꓳꓸ ꓔꓯ ꓟꓽ ꓐꓯ꓿ ꓟꓸ ꓒ ꓥꓪ ꓢꓯꓸ ꓔꓬ ꓥꓳ ꓡꓯ꓾ ꓞꓳ ꓒꓯꓹ ꓥꓪ ꓢꓯꓸ ꓔꓬ ꓥꓳ ꓡꓯ꓾ ꓬꓲ ꓢꓯꓼ ꓮ ꓟ ꓔꓯ ꓟꓽ ꓐꓯ꓿ ꓖꓳ ꓟ ꓔꓯ ꓟꓽ ꓐꓯ ꓥꓪ ꓐꓯ ꓠꓲꓹ ꓫꓵˍ ꓟ ꓮ ꓡꓲꓳ ꓐꓯ ꓠꓬ ꓢꓯꓼ ꓦ ꓔꓬ ꓢꓲ ꓫꓵꓻ ꓒꓱꓽ ꓶꓻ ꓔꓬ ꓢꓴ ꓮꓽ ꓟꓬꓹ ꓙꓳˍ ꓡꓳ꓿ ꓢꓯꓼ ꓦ ꓔꓬ ꓢꓲ ꓫꓵꓻ ꓒꓱꓽ ꓶꓻ ꓔꓬ ꓢꓴ ꓔꓲ ꓔ ꓟ ꓔꓲ ꓔꓲ ꓟ ꓔ ꓬꓳ ꓑꓳꓸ ꓠꓯꓹ ꓡꓱ ꓮꓽ ꓟꓬꓹ ꓬꓲ ꓖꓳ ꓠꓲ ꓮꓽ ꓟꓬꓹ ꓬꓲ ꓫꓵ ꓔꓯ ꓫꓵꓻ ꓒꓱꓽ ꓶꓻ ꓔꓬ ꓢꓴ ꓮ ꓡꓲ ꓟ ꓫꓵ ꓒꓬꓱꓽ ꓶꓻ ꓔꓬ ꓥꓪ ꓟꓲ ꓟꓲ ꓕꓲ ꓪꓽ ꓐꓯˍ ꓥꓳ꓿ ꓢꓴ ꓦꓲ ꓪ ꓐꓲ ꓢꓳ ꓓꓳ ꓡꓰ ꓢꓲ ꓪꓴ-ꓢ ꓟꓲꓽ ꓬꓰ꓾ ꓪꓴ-ꓢ ꓟꓲꓽ ꓬꓰ ꓢꓴ ꓥ ꓢꓲ ꓪꓴ-ꓢ ꓠꓲꓹ ꓡꓶꓽ ꓔꓯ ꓟꓽ ꓛꓳ ꓔꓬ ꓢꓴ ꓠꓬ ꓫꓵ ꓒꓬꓱꓽ ꓶꓻ ꓔꓬ ꓢꓴ ꓥꓳ꓿ ꓥꓪ ꓖꓳ ꓟꓽ ꓟ ꓔꓯ ꓐꓯˍ ꓥꓳ꓿ ꓟꓲ ꓟꓲ ꓣꓳ ꓐꓴ ꓢꓴ ꓦꓲ ꓗꓪ ꓡ ꓐꓲ ꓢꓳ ꓓꓳ ꓡ ꓢꓲ ꓘꓴ ꓜꓲ ꓞꓳ꓾ ꓘꓴ ꓜꓲ ꓞꓳ ꓗꓪ ꓢꓲ ꓤ ꓐꓴ ꓔꓯ ꓧꓳꓽ ꓪꓴꓸ ꓟꓴˍ ꓟ ꓖꓳ ꓟ ꓠꓯꓸꓼ ꓗꓪ ꓧꓳꓽ ꓪꓴꓸ ꓟꓴˍ ꓟ ꓟꓽ ꓥ ꓐꓰ ꓧꓳꓽ ꓪꓴꓸ ꓔꓬ ꓥꓳ ꓐꓯ ꓐꓴˍ ꓠꓬ ꓫꓵ ꓒꓬꓱꓽ ꓶꓻ ꓔꓬ ꓢꓴ ꓥꓳ꓿ ꓟꓲ ꓟꓲ ꓣꓳ ꓠꓯꓸꓼ ꓗꓪ ꓦ ꓐꓯˍ ꓟ ꓪ ꓐꓯ ꓪꓴꓽ ꓡ ꓟ ꓦ ꓠꓯꓸꓼ ꓗꓪ ꓟꓲ ꓟꓲ ꓣꓳ ꓠꓬ ꓪꓴ-ꓢ ꓟꓲꓽ ꓠꓯꓸꓼ ꓗꓪ ꓦ ꓧꓳꓹ ꓟꓴ ꓢꓴ ꓥ꓿ ꓟꓲ ꓟꓲ ꓣꓳ ꓠꓯꓸ ꓦ ꓠꓯꓸꓼ ꓗꓪ ꓢꓲ ꓡꓱˍ ꓟ ꓟꓽ ꓚꓳ ꓟ ꓥ ꓕ ꓑꓳꓸ ꓠꓬ ꓫꓵ ꓒꓬꓱꓽ ꓶꓻ ꓔꓬ ꓢꓴ ꓥꓳ꓿ ꓖꓳ ꓟ ꓔꓯ ꓐꓯ ꓢꓯꓼ ꓦ ꓥ ꓕ ꓑꓳꓸ ꓢꓯꓸ ꓔꓬ ꓟ ꓟꓽ ꓥ꓿ ꓢꓯꓼ ꓦ ꓟ ꓕꓱ ꓟ ꓢꓯꓸ ꓔꓬ ꓟ ꓬꓲ ꓚꓵ ꓟ ꓢꓲ ꓡꓲ ꓓꓴ ꓟꓽ ꓥ ꓢꓲ꓿ ꓚꓵ ꓚꓵ ꓟ ꓠꓬ ꓟꓲ ꓟꓲ ꓣꓳ ꓐꓰ ꓪꓴ-ꓢ ꓐꓰ ꓕꓲ ꓪꓺꓼ ꓥ ꓡ ꓧꓹ ꓙꓰ ꓔꓬ ꓡ꓿ ꓖꓳ ꓟ ꓟ ꓔꓯ ꓥꓪ ꓬꓲ ꓓꓽ ꓟ ꓖꓳ ꓟ ꓔꓯ ꓐꓯ ꓠꓲꓹ ꓫꓵˍ ꓟ ꓥ ꓡꓳ꓿ ꓖꓳ ꓠꓬ ꓕꓱ ꓟ ꓠꓯꓸꓼ ꓗꓪ ꓥꓪ ꓝꓮꓲ ꓡꓰ ꓫꓵ ꓔꓬ ꓐꓬꓽ ꓑꓳ ꓐꓰ ꓣꓳ ꓮꓽ ꓙꓵ ꓢꓲ ꓠ ꓠꓹ ꓗꓪ ꓥꓳ꓿ ꓐꓬꓽ ꓑꓳ ꓐꓰ ꓡ ꓞꓳ ꓒ ꓕꓲ ꓣꓳ ꓠꓬ ꓮꓸ ꓠꓬꓲ ꓡꓳꓸ ꓬꓰ꓾ ꓮꓸ ꓥ ꓡꓳꓸ ꓠꓬ ꓮꓸ ꓠꓬꓲ ꓡꓳꓸ ꓠꓬ ꓬꓲ ꓙꓬ ꓡꓳ ꓘꓹ ꓕꓲ ꓪ ꓕꓲ ꓡꓳꓸ ꓠꓬ ꓗꓪ ꓬꓲ ꓙꓬ ꓠꓬ ꓒꓴ ꓟ ꓠꓬ ꓮ ꓡꓲ ꓬꓰ ꓡꓳ ꓐꓯ ꓐ ꓠꓬ ꓥꓪ ꓕꓲ ꓟ ꓔꓯ ꓝꓸ ꓣꓴ ꓟꓶ ꓡꓰ ꓠꓬ ꓘꓴ ꓠꓬ ꓕꓲ ꓢ ꓡꓳ ꓩꓴ ꓠꓲ ꓞꓰꓻ ꓡ ꓕꓽ ꓝꓸ ꓝꓸ ꓕꓲ ꓘꓪ ꓬꓲ ꓖꓳ ꓟ ꓔꓯ ꓡꓳꓸ ꓔꓬ ꓡꓳꓸ ꓔꓬ ꓮ ꓗꓷ ꓬꓲ ꓠꓲꓹ ꓫꓵ ꓡ ꓓꓴ ꓠꓲꓹ ꓘꓪ ꓫꓵ ꓡ꓿ ꓮ ꓡꓲ ꓠꓲꓹ ꓘꓪ ꓫꓵ ꓡ ꓟ ꓑꓶꓸ ꓓꓴ ꓠꓲ ꓬꓲ ꓖ ꓟꓲ ꓢꓲ ꓗꓹ ꓔꓯ ꓗꓷ ꓡꓳ ꓝꓸ ꓕꓲ ꓘꓪ ꓗꓸ ꓠꓯ ꓮ ꓤ ꓮ ꓤ ꓮ ꓤ ꓮ ꓤ ꓡꓯꓸ ꓚꓰ ꓠꓬ ꓘꓳꓼ ꓐ ꓡꓳ꓿ ꓗꓸ ꓠꓯ ꓖꓳ ꓟ ꓢꓯꓼ ꓡꓯꓸ ꓚꓰ ꓠꓬ ꓮꓸ ꓕꓽ ꓛꓱꓹ ꓐꓰ ꓬꓰ ꓠꓬ ꓘꓳꓼ ꓐ ꓡꓳ꓿ ꓟꓲ ꓓꓳꓽ ꓮꓽ ꓗꓸ ꓪꓴꓽ ꓡꓳ ꓣꓳ ꓖꓳ ꓕꓲ ꓟꓵꓽ ꓗꓪ꓿ ꓮ ꓠꓬ ꓟꓲ ꓓꓳꓽ ꓮꓽ ꓗꓸ ꓪꓴꓽ ꓡꓳ ꓖꓳ ꓕꓲ ꓟꓵꓽ ꓗꓪ ꓟꓲ ꓓꓳꓽ ꓪꓴꓽ ꓢꓴ ꓕꓲ ꓣꓳ ꓗꓷ ꓡꓳ꓿ ꓖꓳ ꓠꓬ ꓬꓲ ꓟꓲ ꓓꓳꓽ ꓟ ꓠꓬ ꓪꓸ ꓔꓲ ꓑ ꓙꓽ ꓡꓰꓳ꓿ ꓪꓸ ꓔꓲ ꓑ ꓑ ꓙꓽ ꓡꓰꓳ꓿ ꓮ ꓠꓬ ꓪꓸ ꓔꓲ ꓑ ꓑ ꓙꓽ ꓡꓰ ꓟ ꓑꓶꓸ ꓓꓴ ꓪꓸ ꓔꓲ ꓑ ꓠꓬ ꓬꓲ ꓔꓯ ꓘꓴꓻ꓿ ꓘꓴꓻ ꓠꓲ ꓬꓲ ꓟꓶ ꓝꓸ ꓩꓴ ꓬꓲ ꓠꓬ ꓝꓲ ꓧꓳ ꓠꓬ ꓪꓸ ꓔꓲ ꓒ ꓟꓲ ꓓꓳꓽ ꓖꓶˍ ꓟ ꓡꓯꓽ ꓗꓪ ꓓꓶ ꓠꓲ ꓖꓳ ꓠꓬ ꓖꓳ ꓠꓬ ꓞꓳ ꓜꓴꓻ ꓮꓽ ꓙꓵ ꓘꓴ ꓔꓯ ꓖꓳ ꓬꓲ ꓠꓬ ꓬꓲ ꓔꓯ ꓝꓮꓲ ꓧꓪ ꓠ ꓠꓬ ꓣꓳ ꓠꓴ ꓕꓱ ꓡꓱ ꓬꓰ ꓐ ꓡ ꓟ ꓠꓬ ꓠꓴ ꓔꓯ ꓟꓸ ꓖꓶ ꓢꓴ ꓟ ꓮꓽ ꓟ ꓥ ꓕꓱ ꓡꓱ ꓐꓯˍ꓿ ꓖꓳ ꓡꓱ ꓐꓰ ꓐꓯ ꓶ ꓕꓽ ꓠꓬ ꓬꓲ ꓮꓸ ꓫꓵ ꓐꓯˍ꓾ ꓥꓪ ꓔꓯ ꓟꓸ ꓖꓶ ꓢꓴ ꓟꓽ ꓙꓳ꓿ ꓥꓪ ꓮꓸ ꓠꓬꓲ ꓡꓳꓸ ꓠꓲ ꓐꓲ ꓬꓰ ꓕꓯ ꓥꓪ ꓔꓱꓹ ꓥꓪ ꓬꓰ ꓗꓴꓸ ꓡ ꓟ ꓥ ꓡꓳ ꓕꓱ ꓡꓱ ꓐꓯˍ꓿ ꓖꓳ ꓡꓱ ꓥ ꓥꓳ ꓐꓯ ꓐꓯ ꓠꓴ ꓡꓳꓸ ꓬꓰ ꓕꓯ ꓧꓪ ꓥꓪ ꓬꓰ ꓟꓳꓸ ꓡ ꓢꓲ ꓖꓳ ꓕꓽ ꓠꓴ ꓔꓯ ꓡꓯꓼ ꓫꓴ ꓓꓽ ꓟ ꓖꓶ ꓓꓴ ꓥꓳ꓿ ꓡꓳꓸ ꓬꓰ ꓕꓯ ꓧꓪ ꓟ ꓒꓶꓸ ꓬꓰ ꓠꓬ ꓢꓳ ꓗꓪ ꓦꓲ ꓛꓲ ꓛꓲ ꓟꓽ ꓘꓳ ꓪꓰ ꓢꓲ ꓦꓲ ꓛꓲ ꓛꓲ ꓢꓳ ꓞꓰꓻ ꓓꓴ ꓡꓰꓳ꓿ ꓮ ꓪ ꓛꓲ ꓛꓱ ꓛꓱ ꓫꓵꓽ ꓗ ꓡꓰꓳ꓿ ꓬꓲ ꓔꓯ ꓟꓸ ꓖꓶ ꓢꓴ ꓬꓲ ꓢꓳ ꓦꓲ ꓟ ꓮꓸ ꓫꓵ ꓥ ꓙꓳ ꓬꓲ ꓙꓬ ꓡꓳ ꓪ ꓥ ꓡꓯ꓿ ꓟꓸ ꓖꓶ ꓢꓴ ꓟ ꓬꓲ ꓙꓬ ꓠꓬꓹ ꓒꓴ ꓥ ꓡꓯ꓿ ꓖꓳ ꓡꓱ ꓬꓲ ꓟꓽ ꓣꓱꓽ ꓠꓲꓹ ꓫꓵ ꓕꓲ ꓗꓹ ꓕꓲ ꓪꓽ ꓕꓲ ꓪꓽ ꓕꓲ ꓟ ꓔꓯ ꓕꓲ ꓟ ꓠꓬ ꓟꓲ ꓟꓲ ꓮ ꓘꓴꓷ ꓬꓰ ꓙꓳ ꓟ ꓐꓳ ꓓꓳ ꓔꓲ ꓔꓬ ꓐꓯ ꓥꓳ꓿ ꓪꓽ ꓓꓬ ꓑꓲ ꓬꓰ ꓗꓷ ꓐꓯ ꓗꓹ ꓟ ꓘꓳ ꓥꓪ ꓟꓸ ꓒ ꓐꓯ ꓢ ꓡ ꓑꓲ ꓕꓽ ꓮꓸ ꓫꓵ ꓐꓯ ꓐꓯ ꓓꓻ ꓫꓵ ꓥꓳ꓿ ꓫꓬꓹ ꓠꓹ ꓟ ꓥꓳ ꓢ ꓡ ꓑꓲ ꓑ ꓟ ꓖꓳ ꓠꓬ ꓮꓸ ꓫꓵ ꓕꓲ ꓟ ꓥꓪ ꓐꓯ ꓐꓯ ꓮꓸ ꓫꓵ ꓕꓲ ꓟ ꓐꓯ ꓥꓪ ꓐꓯ ꓐꓯ ꓠꓬ ꓕꓲ ꓗꓹ ꓕꓲ ꓪꓽ ꓖꓳ ꓡꓱ ꓐꓯ ꓢꓴ ꓙꓳ ꓕꓲ ꓢꓳ ꓦꓲ ꓪ ꓐꓲ ꓢꓳ ꓤ ꓡꓳ ꓬꓲ ꓔ ꓢꓲ ꓠꓲ ꓗꓳ ꓟꓴ ꓪ ꓐꓲ ꓢꓳ ꓓꓳ ꓡ ꓐꓯ ꓠꓬ ꓟꓲ ꓓꓳꓽ ꓟꓽ ꓙꓳ ꓠꓸ ꓐꓰ ꓓꓴꓽ ꓙꓽ ꓢꓲ ꓠꓲ ꓟꓽ ꓥ ꓥꓪ ꓗꓳ ꓟꓴ ꓪ ꓟꓽ ꓢꓳ ꓠꓬꓲ ꓟꓽ ꓕꓱ ꓡꓱ ꓐꓯ ꓢꓴ ꓙꓳ꓿ ꓖꓳ ꓟ ꓔꓯ ꓠꓬ ꓖꓪ ꓙꓱ ꓢꓲ ꓙꓳ ꓪꓴꓸ ꓛꓲ ꓡꓰ ꓕꓲ ꓧꓪ ꓣꓳ ꓔꓲ ꓠꓹ ꓠꓹ ꓓ꓿ ꓮꓸ ꓫꓵ ꓗꓷ ꓥꓪ ꓐꓯ ꓟꓽ ꓣꓱꓽ ꓟ ꓥ꓿ ꓬꓲ ꓜ ꓜ ꓔꓬ ꓟ ꓡꓯꓼ ꓢꓲ ꓟ ꓕ ꓐꓰ ꓖꓶ ꓔ ꓟ ꓕꓱ ꓟ ꓠꓬ ꓮ ꓑꓬꓱ ꓓꓳ ꓐꓳ ꓡꓯ ꓐꓳ ꓡ꓿ ꓐꓯ ꓠꓲꓹ ꓫꓵˍ ꓟ ꓠꓬ ꓮꓸ ꓫꓵ ꓥ ꓡꓳ ꓐꓯ ꓐꓯ ꓠꓬ ꓟꓲ ꓟꓲ ꓣꓳ ꓐꓳ ꓣꓳ ꓕꓲ ꓪ ꓐꓲ ꓢꓳ ꓓꓳ ꓡ꓾ ꓣꓳ ꓢꓳ ꓦꓲ ꓗꓪ ꓥꓪ ꓢꓳ ꓦꓲ ꓠꓬ ꓗꓳ ꓟꓳ ꓪ ꓐꓲ ꓟꓽ ꓡ ꓢ ꓢ ꓥ ꓐꓯ ꓟ ꓣꓱꓽ ꓟꓽ ꓐ ꓡ ꓕ ꓑꓳ ꓫꓵꓻ ꓒꓱ ꓶ ꓞꓹ ꓢꓳ ꓥꓳ꓿ ꓥꓪ ꓖꓳ ꓡꓱ ꓐꓯ ꓠꓲꓹ ꓫꓵꓳ꓿ ꓮꓸ ꓫꓵ ꓗꓸ ꓠꓲ ꓣꓱꓽ ꓟꓽ ꓐ ꓡ꓿ ꓣꓳ ꓕꓲ ꓪ ꓢꓳ ꓓ ꓥꓪ ꓥꓳ ꓡ꓿ ꓢꓳ ꓓ ꓢꓲ ꓠꓲ ꓣꓱꓽ ꓟꓽ ꓐ ꓡ ꓠꓬ ꓕꓲ ꓟ ꓠꓬ ꓮꓸ ꓫꓵ ꓥ ꓡꓳ ꓐꓯ ꓐꓯ ꓠꓬ ꓟꓲ ꓟꓲ ꓮꓽ ꓢꓴ ꓐ ꓦꓲ ꓛꓲ ꓪ ꓚꓲ ꓢꓳ ꓜꓽ ꓜꓽ ꓠꓲꓹ ꓟꓽ ꓫꓵ ꓐꓯ ꓮ ꓕꓽ ꓪꓴꓸ ꓒꓲ ꓜꓽ ꓠꓲꓹ ꓫꓵ ꓟ ꓢꓳ ꓥꓳ꓿ ꓕꓲ ꓪ ꓛꓲ ꓥ ꓡꓳ ꓥꓪ ꓢꓴꓲ ꓥꓪ ꓖꓳ ꓟ ꓔꓯ ꓖꓳ ꓡꓱ ꓐꓯ ꓠꓲꓹ ꓫꓵˍ ꓡꓳ꓿ ꓖꓳ ꓠꓬ ꓢꓯꓸ ꓔꓬ ꓢꓴ ꓟꓲ ꓟꓲ ꓣꓳ ꓠꓬ ꓫꓵꓻ ꓒꓱ ꓶ ꓔꓬ ꓢꓴ ꓟꓽ ꓥ꓿ ꓫꓵꓻ ꓒꓱ ꓶ ꓔꓬ ꓢꓴ ꓐꓯ ꓫꓵꓻ ꓗꓸ ꓠꓯꓸ ꓢꓯꓸ ꓡꓰ ꓶˍ ꓟ ꓟꓽ ꓥ꓿ ꓖꓳ ꓠꓬ ꓢꓬꓻ ꓪꓴꓸ ꓙꓳ ꓔꓲ ꓗꓹ ꓐꓯ ꓟ ꓠꓬ ꓮ ꓔꓯ ꓫꓵꓽ ꓡꓰ ꓐꓳ ꓪꓺꓼ ꓔꓲ ꓠꓲ ꓓꓳ ꓔꓶ ꓐꓯ ꓟ ꓐꓯˍ ꓡꓳ꓿ ꓢꓯꓸ ꓠꓬ ꓢꓯꓸ ꓔꓬ ꓢꓲ ꓠꓲ ꓤꓲ ꓦꓬꓼ ꓠꓬꓲ ꓫꓵꓻ ꓔꓬ ꓢꓴ ꓐꓴ ꓮ ꓟꓬꓹ ꓙꓳˍ ꓡꓳ꓿ ꓟꓲ ꓟꓲ ꓣꓳ ꓖꓳ ꓟ ꓗꓪ ꓐꓰ ꓥꓪ ꓖꓳ ꓡꓱ ꓢꓯꓼ ꓖꓶ ꓡꓯꓽ ꓘꓳ ꓠꓲꓹ ꓫꓵˍ ꓟ ꓥ ꓡꓳ꓿ ꓖꓳ ꓡꓱ ꓠꓬ ꓕꓱ ꓟ ꓠꓯꓸꓼ ꓗꓪ ꓮ ꓡꓲ ꓐꓯ ꓢꓳ ꓦꓲ ꓞꓳ ꓤ ꓡꓴ ꓐꓯˍ ꓟ ꓕꓱ ꓟ ꓠꓬ ꓢꓳ ꓦꓲ ꓔꓯ ꓮ ꓠꓯ ꓛꓲ ꓠꓲꓹ ꓠꓵ ꓕꓯ ꓓꓻ ꓥꓳ ꓐꓯ ꓠꓬ ꓡ ꓜꓲꓼ ꓕꓱ ꓟ ꓡꓯ ꓛꓲ ꓠꓲꓹ ꓠꓵ ꓠꓬ ꓓꓻ ꓥꓳ꓿ ꓡ ꓜꓲꓼ ꓡ ꓜꓲꓼ ꓡ ꓜꓲꓼ ꓐꓯ ꓣꓳ ꓙꓲ-ꓢꓴ ꓢꓯꓸ ꓥꓳ ꓥ ꓬꓳ ꓓꓰ ꓖꓳ ꓟ ꓔꓯ ꓐꓯ ꓥꓳ꓿ ꓥ ꓬꓳ ꓓꓰ ꓐꓯ ꓟ ꓮꓽ ꓛꓳ ꓟꓽ ꓙꓳ ꓡꓳ꓿ ꓥ ꓬꓳ ꓓꓰ ꓐꓯ ꓟ ꓮꓸ ꓫꓵ ꓥ ꓐꓯ ꓠꓬ ꓥꓪ ꓠꓴꓽ ꓐꓳ ꓔ ꓥꓪ ꓠꓬ ꓥ ꓬꓳ ꓓꓰ ꓞꓼ ꓐꓳ ꓡ ꓜꓲꓼ ꓞꓼ ꓐꓳ ꓡ ꓜꓲꓼ ꓐꓯ ꓕꓲ ꓫꓵꓽ ꓙꓳ ꓕꓲ ꓟꓸ ꓒ ꓐꓴ ꓠꓬ ꓥꓪ ꓠꓴꓽ ꓘꓰꓼ ꓪ ꓐꓳ ꓡꓳ ꓑꓲ ꓡꓯꓽ ꓪ ꓔꓯ ꓡꓲ ꓢꓴ ꓒ ꓐꓴ ꓞꓼ ꓐꓳ ꓞꓼ ꓐꓳ ꓞꓼ ꓐꓳ ꓐꓯ ꓕꓯ ꓣꓳ ꓣꓳ ꓡꓰ ꓑꓲ ꓬꓲ ꓢꓴ ꓞꓳ ꓒꓯꓹ ꓡ ꓘꓶ ꓟꓽ ꓖꓼ ꓑꓲ ꓥꓪ ꓡ ꓜꓲꓼ ꓡ ꓜꓲꓼ ꓐꓯ ꓫꓬꓹ ꓫꓵ ꓥꓳ ꓠꓲ ꓗꓳ ꓕꓯ ꓡ ꓜꓲꓼ ꓡ ꓜꓲꓼ ꓐꓯ ꓠꓴ ꓖꓳ ꓛꓱꓽ ꓐꓯ ꓠꓴ ꓐꓳ ꓡꓳ ꓬꓰ ꓬꓰ ꓟ ꓬꓰ ꓛꓰꓽ ꓓꓻ ꓐꓯ ꓕꓲ ꓟ ꓡ ꓜꓲꓼ ꓥꓳ ꓠꓲ ꓬꓲ-ꓢꓷ-ꓡꓰ ꓓꓴ ꓥꓪ ꓠꓬ ꓡ ꓜꓲꓼ ꓐꓯ ꓟ ꓐꓯ ꓡ ꓡ ꓜꓲꓼ ꓐꓯ ꓟ ꓠꓬ ꓮ ꓔꓯ ꓡꓰ ꓠꓲ ꓬꓲ ꓢꓯꓼ ꓟ ꓧꓳ ꓡꓰ ꓮ ꓕꓯ ꓡꓰ ꓡ ꓜꓲꓼ ꓐꓯ ꓟ ꓒ ꓪ ꓟꓲ ꓠꓽ ꓫꓵ ꓓꓯ ꓘꓴꓽ ꓘꓴꓽ ꓠꓯ ꓠꓯ ꓮ ꓕꓽ ꓡꓰ ꓟꓽ ꓓꓴ ꓡ ꓘꓴꓽ ꓘꓴꓽ ꓠꓯ ꓠꓯ ꓮ ꓕꓽ ꓡꓰ ꓟꓽ ꓓꓳ ꓙꓰ ꓬꓲ ꓖꓳ ꓡꓱ ꓒ ꓓꓴ ꓡꓳ ꓐꓯ ꓐꓬ ꓐꓬ ꓐꓯ ꓡꓰ ꓦ ꓡꓳ ꓥꓪ ꓡꓳ ꓥ ꓕꓲ ꓓꓴ ꓡ ꓟꓽ ꓙꓵ ꓠꓬ ꓫꓸ ꓠꓯ ꓖꓪ ꓜꓽ ꓠꓬꓲ ꓡ ꓜꓲꓼ ꓐꓬ ꓐꓬ ꓗꓷ ꓡ ꓐꓯ ꓜꓽ ꓠꓬꓲ ꓬꓲ ꓖꓳ ꓡꓱ ꓐꓬ ꓐꓬ ꓓꓴ ꓡ ꓕꓲ ꓪ ꓠꓴ ꓮ ꓢ ꓬꓲ ꓪ ꓡ ꓞꓳ ꓡꓳ ꓞꓳ ꓡꓳ ꓳ ꓟ ꓙꓲ ꓪ ꓡ ꓞꓳ ꓡꓳ ꓞꓳ ꓡꓳ ꓕꓲ ꓞꓳ ꓞꓳ ꓦꓲ ꓠꓯ ꓖꓪ ꓓꓳ ꓙ ꓕ ꓐꓬ ꓐꓬ ꓐꓰ ꓠꓯ ꓖꓴ ꓐ ꓕꓲ ꓓꓳ ꓬꓰ ꓫꓵ ꓐꓬ ꓐꓬ ꓐꓰ ꓘꓴ ꓘꓴ ꓠꓯ ꓠꓯ ꓮ ꓕꓯ ꓟ ꓓꓳ ꓬꓰ ꓟꓲ ꓟꓲ ꓬꓲ ꓖꓳ ꓡꓱ ꓬꓲ ꓔꓯ ꓟ ꓬꓲ ꓡꓱ ꓣꓱꓽ ꓟ ꓡ ꓫꓵ ꓔꓯ ꓢ ꓫꓵ ꓓꓯ ꓟꓲ ꓐꓰ ꓣꓳ ꓢꓴ ꓤ ꓡꓱ ꓐꓳ ꓢꓴ ꓦꓲ ꓐꓱ ꓡ ꓜꓲ ꓡꓯ ꓛꓬ ꓔꓯ ꓢ ꓫꓵ ꓑꓲ ꓓꓳ ꓐꓰ ꓘꓴ ꓘꓴ ꓠꓯ ꓠꓯ ꓥ ꓟ ꓛꓲ ꓫꓬ ꓫꓬ ꓡꓰ ꓑꓶꓸ ꓑꓶꓸ ꓡꓰ ꓟꓲ ꓟꓲ ꓥꓪ ꓖꓳ ꓡꓱ ꓐꓰ ꓢꓯꓼ ꓖꓶ ꓡꓯ ꓘꓳ ꓠꓲꓹ ꓫꓵˍ ꓡꓳ꓿ ꓢꓴ ꓤ ꓡꓱ ꓐꓯˍ ꓟ ꓢꓴ ꓦꓲ ꓐꓱ ꓶ ꓮꓽ ꓘꓶꓸ ꓣꓳ ꓚꓰꓼˍ ꓟ ꓥ ꓡꓳ꓿ ꓢꓴ ꓤ ꓡꓱ ꓟꓽ ꓙꓳ ꓟ ꓢꓴ ꓦꓲ ꓠꓬ ꓟꓶꓽ ꓡꓰˍ ꓟ ꓡꓰ ꓥꓳ꓿ ꓮ ꓡꓲꓳ ꓐꓯ ꓥꓳ ꓐꓯ ꓐꓷˍ ꓠꓬ ꓟꓲ ꓟꓲ ꓥꓪ ꓢꓴ ꓐꓯ ꓢꓴ ꓤ ꓡꓱ ꓐꓯˍ ꓟ ꓦꓲ ꓢꓲ ꓥ꓿ ꓫꓬꓹ ꓑꓱ ꓠꓹ ꓟ ꓮꓸ ꓫꓵ ꓬꓰ ꓠꓹ ꓟ ꓖꓳ ꓟ ꓑꓶꓸ ꓓꓴ ꓥꓪ ꓗꓪ ꓢ ꓕꓯ ꓦꓲ ꓗꓪ ꓟꓽ ꓓꓯ ꓟꓽ ꓓ ꓐꓯˍ ꓟ ꓖꓳ ꓟ ꓥ꓿ ꓬꓲ ꓢꓲ ꓒꓽ ꓟꓽ ꓓꓯ ꓦꓲ ꓠꓶꓽ ꓧꓪ ꓓꓰꓽ ꓮ ꓡꓲ ꓖꓼ ꓓꓯ ꓔꓬ ꓐꓯ꓿ ꓖꓪ ꓡꓳ ꓟꓲ ꓒ ꓡꓰ ꓕꓲ ꓕꓲ ꓓꓯ ꓔꓯ ꓡꓳ ꓟꓲ ꓒ ꓦꓲ ꓟꓽ ꓥ ꓟ ꓬꓲ ꓢꓲ ꓒꓽ ꓣꓳ ꓦꓲ ꓥ ꓐ ꓮ ꓪ ꓓꓯ ꓦꓲ ꓠꓲ ꓪꓽ ꓘꓴ ꓔꓲ ꓥ ꓔꓯ ꓪꓽ ꓘꓴ ꓔꓲ ꓖꓳ ꓠꓬ ꓪ ꓝꓸ ꓕꓲ ꓝꓸ ꓡꓰ ꓪ ꓕꓲ ꓪ ꓐꓯ ꓠꓲ ꓫꓵꓽ ꓣꓳ ꓬꓲ ꓢꓲ ꓒꓽ ꓥ ꓠꓲꓹ ꓟ ꓠꓽ ꓠꓲꓹ ꓟ ꓠꓽ ꓗꓴ ꓠꓽ ꓗ ꓥꓳ꓿ ꓥ꓿ ꓖꓳ ꓠꓬ ꓣꓳ ꓔꓯ ꓟ ꓥ꓾ ꓣꓳ ꓟꓲ ꓓꓳꓽ ꓥ꓿ ꓖꓳ ꓕꓲ ꓕꓲ ꓟ ꓟ ꓣꓳ ꓟꓲ ꓓꓳꓽ ꓥ꓿ ꓠꓸ ꓢꓴ ꓮꓸ ꓫꓵ ꓕꓲ ꓟ ꓥ ꓐꓯ ꓐ ꓠꓬ ꓖꓳ ꓡꓱ ꓐꓯ ꓕꓯ ꓥꓪ ꓟꓶ ꓕꓲ ꓪꓽ ꓬꓲꓼ ꓔꓬ ꓟ ꓑꓶꓸ ꓓꓴ ꓐꓯ ꓟ ꓥꓪ ꓦꓬꓼ ꓥꓪ ꓝꓮꓲ ꓟꓬ ꓘꓳ ꓪ ꓥꓪ ꓝꓮꓲ ꓗꓪ ꓕꓲ ꓗ ꓖꓬ ꓐꓯ ꓟ ꓖꓳ ꓖꓳ ꓡꓱ ꓢꓴ ꓦꓲ ꓮ ꓕꓯ ꓟ ꓖꓰ ꓥꓪ ꓑꓲꓸ ꓔꓯ ꓟ ꓠꓹ ꓕꓲ ꓦꓲ ꓟ ꓔꓯ ꓟꓸ ꓒ ꓓꓶ ꓔꓯ ꓕꓯ ꓟꓸ ꓒ ꓓꓶ ꓟꓽ ꓔꓬ ꓕꓯ ꓖꓳ ꓕꓯ ꓠꓴ ꓗꓸ ꓡꓰ ꓢ ꓞꓰ ꓡꓰꓳ꓿ ꓮ ꓟ ꓡꓰ ꓬꓰ ꓠ ꓗꓹ ꓟ ꓥꓳ꓿ ꓥꓪ ꓑꓲꓸ ꓔꓯ ꓟ ꓠꓹ ꓕꓲ ꓟ ꓣꓳ ꓮꓽ ꓙꓵ ꓢꓴ ꓟꓲ ꓓꓳꓽ ꓥ꓿ ꓮ ꓗꓷ ꓐꓯ ꓧꓪ ꓒꓴ ꓒ ꓐꓴ ꓮ ꓟ ꓠꓬ ꓧꓪ ꓒꓴ ꓒ ꓘꓶꓸ ꓟ ꓡ ꓐꓯ ꓡꓯ꓿ ꓧꓶꓸ ꓕꓯ ꓠꓬ ꓕꓲ ꓧꓪ ꓒꓴ ꓒ ꓘꓶꓸ ꓡꓳ ꓐꓯ ꓠꓴ ꓪꓽ ꓡꓲ ꓢꓴ ꓐꓴ ꓮ ꓡꓯ ꓮ ꓕꓯ ꓗꓷ ꓬꓰ ꓮꓸ ꓫꓵ ꓙꓳ ꓐꓯ ꓡ ꓕꓲ ꓪꓽ ꓡꓰ ꓟꓸ ꓠ ꓗꓹ ꓙꓳ ꓬꓲ ꓚꓰ ꓟꓴ ꓗꓪ ꓟꓸ ꓟ ꓕꓲ ꓪꓽ ꓟꓸ ꓟ ꓞꓳ ꓒ ꓐꓯ ꓞꓳ ꓒ ꓗꓷ ꓙ ꓟꓸ ꓠ ꓗꓹ ꓕꓲ ꓧꓪ ꓡ ꓮꓸ ꓫꓵ ꓕꓲ ꓟ ꓐꓯ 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 ꓠꓬ ꓕꓲ ꓦꓲ ꓓꓽ ꓟ ꓕꓲ ꓫꓸ ꓠꓹ ꓟ ꓪꓴꓽ ꓥ ꓠꓲꓹ ꓟ ꓠꓯꓸꓼ ꓗꓪ ꓮꓸ ꓫꓵ ꓕꓲ ꓟ ꓙꓳ ꓐꓯ ꓠꓬ ꓕꓲ ꓪꓽ ꓧꓶꓽ ꓒ ꓕꓲ ꓜꓴ ꓡ ꓡꓳ꓿ ꓮ ꓡꓲ ꓐꓯ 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 ꓠꓬ ꓮ ꓡꓳ ꓕꓲ ꓠꓯꓸ ꓙꓵꓻ ꓫꓵꓽ ꓪꓽ ꓡꓴꓸ ꓕꓲ ꓟ ꓗꓪ ꓪꓽ ꓦ ꓦꓲ ꓕꓲ ꓗ ꓥꓪ ꓠꓴ ꓔꓯ ꓕꓲ ꓟ ꓖꓶ ꓡꓯ꓿ ꓠꓴ ꓪꓽ ꓔꓯ ꓦꓲ ꓕꓲ ꓡꓰ ꓮ ꓡꓲ ꓜꓳꓽ ꓟ ꓮꓽ ꓙꓵ ꓗꓪ ꓔꓲ ꓪꓴꓽ ꓐꓱ ꓕꓲ ꓟ ꓪꓴꓻ ꓢꓲ ꓥꓪ ꓠꓴ ꓫꓬꓹ ꓖꓶ ꓠꓲ ꓮ ꓕꓲ ꓡꓰ ꓐꓯ ꓡ꓿ ꓮ ꓡꓲ ꓐꓯ ꓡ ꓢꓴ ꓡꓲ ꓜꓴ ꓦꓲ ꓧꓶ ꓒ ꓕꓲ ꓣꓳ ꓬꓲ ꓕꓲ ꓟ ꓧꓳꓽ ꓓꓯ ꓫꓬꓹ ꓣꓳ ꓧꓳꓽ ꓓꓯ ꓧꓳꓽ ꓓꓯ ꓫꓬꓹ ꓣꓳ ꓐꓯ ꓡꓰ ꓫꓬ ꓟ ꓮꓸ ꓫꓵ ꓕꓲ ꓟ ꓥ ꓐꓯ ꓕꓲ ꓠꓯꓸ ꓠꓲꓹ ꓠꓹ ꓟ ꓟꓴꓽ ꓗꓪ ꓪꓴ-ꓢ ꓡꓰ ꓣꓳ ꓔꓯ ꓖꓶ ꓔ ꓡꓳ꓿ ꓖꓳ ꓡꓱ ꓥ ꓟ ꓑꓶꓸ ꓓꓴ ꓟꓲ ꓟꓲ ꓣꓳ ꓐꓴ ꓬꓲ ꓢꓲ ꓒꓽ ꓥ ꓟ ꓑꓶꓸ ꓓꓴ ꓠꓲ ꓟꓲ ꓟꓲ ꓣꓳ ꓐꓴ ꓮ ꓟꓶ ꓕꓲ ꓪꓺꓼ ꓡ ꓠꓬ ꓠꓬꓲꓽ ꓠꓬꓲ ꓡ ꓢꓴ ꓙꓳ ꓕꓲ ꓠꓽ ꓡ ꓢꓴ ꓙꓳ ꓠꓬ ꓖꓳ ꓠꓬ ꓒ ꓕꓲ ꓒ ꓠꓽ ꓕꓲ ꓠꓬꓲ ꓠꓯꓸ ꓛꓲ ꓑꓬ ꓡ ꓢꓴ ꓶ ꓙꓳ ꓣꓳ ꓦꓲ ꓗꓪ ꓬꓲ ꓖꓲ ꓛꓲ ꓠꓹ ꓟ ꓐꓱ ꓶ ꓮ ꓟꓬ ꓛꓲ ꓜꓰꓻ ꓔ ꓠ ꓗꓹ ꓐꓯ ꓟ ꓣꓳ ꓢꓷꓸ ꓥꓳ꓿ ꓕꓲ ꓟꓶ ꓜꓰꓻ ꓔ ꓠ ꓗꓹ ꓐꓯ ꓠꓬ ꓮ ꓟ ꓜꓰꓻ ꓔ ꓠꓲꓹ ꓐꓯ ꓐꓯ ꓠꓬ ꓕꓽ ꓡꓰ ꓗꓷ ꓔꓲ ꓦ ꓓꓳ ꓕꓽ ꓔꓲ ꓦ꓿ ꓕꓲ ꓕꓲ ꓧꓪ ꓠꓬ ꓮ ꓡꓲ ꓑꓰꓹ ꓑꓬ ꓡꓰ ꓐꓯ ꓔꓬ ꓟ ꓡꓰ ꓥꓳ ꓟ꓿ ꓮ ꓡꓲ ꓗꓹ ꓟꓯꓼ ꓥꓪ ꓐꓱ ꓐꓯ ꓔꓬ ꓟ ꓟ ꓥ꓿ ꓕꓲ ꓟ ꓥꓪ ꓮ ꓡꓲ ꓟ ꓟꓶ ꓫꓵ ꓡꓰ ꓕꓯ ꓥꓪ ꓦ ꓪ ꓒꓴ ꓐꓴ ꓬꓰ ꓠ ꓗꓹ꓿ ꓕꓲ ꓟ ꓘꓴ ꓠꓯꓸ ꓖꓳ ꓡꓱ ꓓꓴꓽ ꓙꓽ ꓔ ꓟ ꓥ ꓙꓵꓻ ꓠꓲꓹ ꓪ ꓐꓰ ꓣꓱꓽ ꓔꓬ ꓟ ꓥ꓿ ꓖꓳ ꓠꓬ ꓖꓳ ꓟ ꓘꓴ ꓠꓯꓸ ꓪ ꓡꓰ ꓠꓲ ꓥꓪ ꓕꓲ ꓝꓸ ꓡꓰ ꓪ ꓟ ꓢꓳ ꓦꓬꓼ ꓐꓰ ꓢꓳ ꓤ ꓡꓳ ꓐꓯ ꓟ ꓕꓲ ꓟ ꓠꓬ ꓘꓴ ꓜꓲ ꓞꓳ ꓐꓰ ꓝꓸ ꓔ ꓟ ꓑꓳꓸ ꓓꓴ ꓥꓪ ꓝꓸ ꓡꓰ ꓫꓵ ꓐꓯ ꓥꓳ꓿ ꓡ ꓢ ꓖ ꓢꓳ ꓦꓲ ꓥ ꓡꓳ ꓕꓲ ꓟ ꓠꓬ ꓟ ꓡ ꓖ ꓢꓳ ꓦꓲ ꓟ ꓥ꓾ ꓪ ꓡ ꓖ ꓢꓳ ꓦꓲ ꓕꓲ ꓟ ꓡꓰ ꓟ ꓥ꓾ ꓮ ꓡꓲ ꓐꓯ ꓐ ꓟ ꓡ ꓖ ꓢꓳ ꓦꓲ ꓕꓲ ꓟ ꓡꓰ ꓟ ꓥ꓾ ꓮꓽ ꓙꓵ ꓡꓱ ꓟ ꓔꓯ ꓥ ꓡꓳ꓿ ꓒꓳꓹ ꓐꓴ ꓬꓰ ꓕꓲ ꓠꓬꓲ ꓗꓪ ꓠꓬ ꓡ ꓢ ꓗ ꓘꓴ ꓠꓯꓸ ꓗꓪ ꓙꓳˍ ꓟ ꓘꓴ ꓜꓲ ꓞꓳ ꓪꓽ ꓘꓴ ꓔꓶꓸ ꓥ ꓕ ꓑꓳꓸ ꓗꓪ ꓒꓯꓹ ꓢ ꓑꓰꓼ ꓡ ꓥꓳ꓿ ꓒꓯꓹ ꓢ ꓗꓪ ꓟ ꓵ ꓠꓬ ꓳ ꓖꓳ ꓕꓽ ꓥ ꓐꓴ ꓡꓯ ꓐꓰ ꓕꓱ ꓡꓯ ꓗꓷ ꓔ ꓟ ꓕꓽ ꓬꓰ ꓡꓯ꓿ ꓡ ꓞꓳ ꓟꓽ ꓑꓲ ꓡ ꓮꓸ ꓫꓵ ꓟꓽ ꓘꓳ ꓮꓽ ꓘꓶꓸ ꓫꓸ ꓟꓳˍ ꓥꓳ꓿ ꓬꓲ ꓟꓲ ꓕꓲ ꓟ ꓠꓬ ꓑꓲ ꓡ ꓝꓲ ꓥꓪ ꓖꓳ ꓟ ꓠꓬ ꓖꓳ ꓡꓱ ꓐꓯˍ ꓥꓳ꓿ ꓮ ꓗꓷ ꓬꓳ-ꓢꓴ ꓦꓲ ꓕꓲ ꓪꓴꓸ ꓕꓲ ꓟ ꓫꓬꓹ ꓔ ꓢꓲ ꓠꓲ ꓥꓪ ꓟꓶ ꓕꓲ ꓢꓯꓹ ꓓꓳꓹ ꓟꓴ ꓟꓽ ꓐ ꓡ꓿ ꓘꓴ ꓜꓲ ꓞꓳ ꓕꓲ ꓟ ꓪ ꓐꓰ ꓠꓲ ꓠꓬꓲ ꓠꓬꓲ ꓖꓳ ꓡꓱ ꓣꓱꓽ ꓬꓰ ꓐ ꓡ ꓟ ꓬꓰ ꓖꓳ ꓟ ꓗꓪ ꓐꓰ ꓕꓲ ꓞꓹ ꓝꓮꓲ ꓑꓳ-ꓣꓷ-ꓖ-ꓡ ꓕꓲ ꓟ ꓪ ꓙꓰ ꓠꓹ ꓡꓳ꓿ ꓮ ꓟꓶ ꓡꓰ ꓐꓯ ꓔ ꓥꓪ ꓕ ꓮ ꓟꓬ ꓣꓳ ꓡ ꓟ ꓢꓲ ꓬꓲ ꓙꓳ꓿ ꓖꓳ ꓘꓴ ꓜꓲ ꓞꓳ ꓪ ꓐꓰ ꓟꓽ ꓡ ꓐꓯ ꓠꓬ ꓥꓪ ꓩꓴ ꓢꓯꓸ ꓕꓲ ꓧꓪ ꓧꓪ ꓥꓳ꓿ ꓖꓳ ꓠꓬ ꓐꓯ ꓡꓰ ꓫꓬ ꓟ ꓟꓲ ꓟꓲ ꓣꓳ ꓐꓴ ꓮ ꓢꓳ ꓕꓲ ꓧꓪ ꓡꓰ ꓗꓷ ꓡꓰ ꓐꓯ ꓟ ꓖꓳ ꓟ ꓥꓳ ꓡ꓿ ꓟꓲ ꓟꓲ ꓣꓳ ꓠꓲꓹ ꓠꓵ ꓢꓴ ꓕꓲ ꓣꓳ ꓡꓳ ꓡꓰ ꓒꓯꓹ ꓢ ꓖꓶ ꓡꓳ ꓐꓯ ꓥꓳ ꓐꓯ ꓐꓷ ꓠꓬ꓾ ꓣꓳ ꓠꓲꓹ ꓠꓵ ꓢꓴ ꓮꓽ ꓗꓸ ꓠꓲꓹ ꓠꓵ ꓢꓴ ꓥꓳ ꓐꓯ ꓐꓷ ꓠꓬ ꓬꓲ ꓖꓳ ꓡꓱ ꓔꓶ ꓑꓲ ꓬꓰ ꓡꓯ꓿ ꓕꓲ ꓗꓪ ꓕꓲ ꓠꓯꓸ ꓐꓯ ꓔ ꓢꓲ ꓠꓲ ꓟꓽ ꓑꓲ ꓡ ꓥꓳ ꓐꓯ ꓐꓷ ꓠꓬ ꓟꓽ ꓠꓲꓹ ꓠꓵ ꓢꓴ ꓘꓴ ꓠꓯꓸ ꓪ ꓚꓬꓹ ꓥ ꓥꓳ ꓠꓲ ꓫꓵꓻ ꓒꓱ ꓶ ꓬꓰ ꓥꓳ ꓠꓲ ꓖꓳ ꓮꓲ ꓗꓴ ꓡꓰ ꓔꓯ ꓔꓯ ꓡꓰ ꓐꓯ ꓖꓳ ꓖꓳ ꓟꓸ ꓒ ꓮ ꓟꓳ ꓮ ꓘꓹ ꓕ ꓘꓹ ꓔꓬ ꓬꓲ ꓘꓳ ꓞꓳ ꓪ ꓬꓲ ꓖꓳ ꓡꓱ ꓬꓲ ꓬꓰ ꓥꓪ ꓟꓶ꓿ ꓖꓳ ꓙ ꓟꓲ ꓟꓲ ꓗꓪ ꓖꓳ ꓡꓱ ꓐꓰ ꓔꓱꓹ ꓔꓬ ꓖꓳ ꓡꓱ ꓢꓯꓼ ꓖꓶ ꓡꓯ ꓘꓳ ꓠꓲꓹ ꓫꓬ ꓟ ꓥ ꓡꓳ꓿ ꓮ ꓡꓲꓳ ꓐꓯ ꓠꓬ ꓣꓳ ꓟꓽ ꓬꓲ ꓠꓬ ꓠꓲꓹ ꓐꓯ ꓬꓲ ꓢꓴ ꓟꓽ ꓙꓳ ꓐꓯ ꓟ ꓔꓯ ꓥꓪ ꓕꓱ ꓡꓱ ꓢꓯꓼ ꓖꓶ ꓡꓯ ꓘꓳ ꓠꓲꓹ ꓫꓬ ꓟ ꓕꓱ ꓟ ꓥ꓿ ꓳ ꓘꓰ ꓖꓳ ꓡꓱ ꓠꓬ ꓝꓮꓲ ꓡꓲ ꓒꓳꓹ ꓪ ꓥꓪ ꓝꓮꓲ ꓡꓲ ꓫꓵ ꓕꓱ ꓪ ꓐꓯ ꓥꓳ꓿ ꓕꓱ ꓟ ꓠꓯꓸꓼ ꓗꓪ ꓢꓳ ꓤ ꓡꓳ ꓐꓯ ꓟ ꓖꓳ ꓠꓬ ꓕꓱ ꓟ ꓗꓪ ꓢꓳ ꓢꓯꓸ ꓔꓬ ꓢꓴ ꓐꓯ ꓟ ꓬꓲ ꓒꓬꓱꓽ ꓠꓬ ꓮꓸ ꓫꓵ ꓥ ꓡ ꓗꓹ ꓡꓳ ꓐꓰ ꓐꓯ ꓥꓳ ꓐꓯ ꓐ ꓠꓬ ꓗꓳ ꓐꓯ ꓔꓴ ꓡꓯꓹ ꓢꓳ ꓣ ꓔꓲ ꓡꓰ ꓡꓳ꓿ ꓚꓲ ꓛꓬ ꓮꓽ ꓟ ꓥ ꓐꓯ ꓟ ꓔꓯ ꓢꓲ ꓢꓴ ꓥ ꓠ ꓗꓹ꓿ ꓮꓽ ꓢꓳ ꓐꓬꓹ ꓡꓰ ꓐꓰ ꓠꓲ ꓥꓪ ꓔꓯ ꓟꓸ ꓶ ꓢꓴ ꓮ ꓡꓲ ꓟ ꓡꓰ ꓟꓽ ꓥ꓿ ꓖꓳ ꓡꓱ ꓟꓽ ꓗꓷ ꓡꓰ ꓠꓹ ꓟ ꓮꓽ ꓘꓶꓸ ꓐꓰ ꓣꓳ ꓚꓬ ꓠꓲꓹ ꓟ ꓠꓯꓸꓼ ꓗꓪ ꓮꓽ ꓓꓲ ꓗ ꓕꓲ ꓧꓪ ꓐꓯ ꓟ ꓖꓳ ꓠꓬ ꓬꓲ ꓮꓸ ꓫꓵ ꓥ ꓟ ꓬꓲ ꓒꓴꓽ ꓔꓯ ꓮꓸ ꓫꓵ ꓥ ꓟ ꓖꓳ ꓟ ꓔꓯ ꓢꓲ ꓢꓲ ꓬꓲ ꓒꓴꓽ ꓒꓵꓽ ꓡꓳ꓿ ꓟꓲ ꓟꓲ ꓕꓲ ꓗꓪ ꓮꓸ ꓛꓲ ꓑ ꓓꓱꓼ ꓔ ꓢꓴ ꓕꓲ ꓣꓳ ꓟꓽ ꓙꓳ ꓥ꓿ ꓫꓵꓻ ꓡꓰ ꓔꓲ ꓡꓰ ꓦꓲ ꓮꓸ ꓛꓲ ꓑ ꓟꓽ ꓙꓳ꓾ ꓟꓽ ꓙꓳ꓾ ꓟꓽ ꓙꓳ꓿ ꓫꓵꓻ ꓡꓰ ꓔꓲ ꓡꓰ ꓓꓱꓼ ꓢ ꓕꓲ ꓙꓳ꓿ ꓫꓵꓻ ꓡꓰ ꓔꓲ ꓓꓱꓼ ꓕꓲ ꓐꓯ ꓢꓴ ꓫꓵꓻ ꓡꓰ ꓔꓲ ꓟ ꓕꓲ ꓪꓴ ꓕꓲ ꓪꓴ ꓮꓸ ꓠꓬꓲ ꓐꓶ ꓚ ꓪꓴ ꓛꓲ ꓫꓵꓽ ꓓꓱꓼ ꓔ꓿ ꓗꓷ ꓝꓲ ꓡꓰ ꓠꓲ ꓗꓪ ꓠꓲꓸ ꓠꓲꓸ ꓗꓷ ꓡꓰ ꓔꓬ꓿ ꓖꓳ ꓡꓱ ꓥ ꓟꓲ ꓗꓷ ꓝꓲ ꓠꓲꓸ ꓠꓲꓸ ꓗꓷ ꓡꓰ ꓔꓬ ꓕꓲ ꓟꓽ ꓐꓯ ꓠꓲ ꓟꓽ ꓬꓲ ꓡꓳ ꓠꓲ ꓮꓸ ꓫꓵ ꓗꓷ ꓥ꓿ ꓐꓯ ꓙꓳ ꓐꓯ ꓕꓯ ꓪ ꓝꓲ ꓐꓽ ꓕꓲ ꓣꓳ ꓓꓳ ꓡ꓿ ꓦꓲ ꓣꓳ ꓓꓳ ꓡ လေးတယ်ဆိုတာ ဘယ်တော့မှ မခံစားရဘူး။ တန်ဖိုးရှိတယ်ဆိုတာ သူသိနေလို့။ ꓟꓲ ꓟꓲ ꓥꓪ ꓮ ꓟ ꓥ ꓐꓯ ꓟ ꓢꓲ ꓡꓲ ꓕꓯ ꓠꓬ ꓢꓳ ꓦꓲ ꓮꓸ ꓫꓵ ꓥ ꓐꓯ ꓟ ꓢꓲ ꓡꓲ ꓕꓯ ꓢꓳ ꓦꓲ ꓗꓪ ꓙ ꓡꓯꓽ ꓘꓳ ꓟ ꓗꓪ ꓶꓻ ꓕꓲ ꓟ ꓡꓰ ꓟꓽ ꓗꓷ ꓡꓰ꓿ ꓥꓪ ꓖꓳ ꓟ ꓔꓯ ꓖꓳ ꓡꓱ ꓐꓯ ꓠꓲꓹ ꓫꓵ ꓶꓻ ꓕꓲ ꓟ ꓡꓰ ꓐꓰ ꓟꓽ ꓗꓷ ꓡꓰ꓿ ꓠꓲꓹ ꓟ ꓠꓯꓸꓼ ꓗꓪ ꓓꓯꓹ ꓕꓯ ꓬꓲ ꓖꓳ ꓡꓱ ꓐꓰ ꓒꓬꓱꓼ ꓡ ꓡꓳ꓿ ꓖꓳ ꓡꓱ ꓠꓬꓲ ꓟꓬ ꓟ ꓑꓰ ꓔꓯ ꓔ ꓠꓬ ꓡ ꓞꓳ ꓔꓯ ꓠꓳꓸ ꓢꓯꓸ ꓕꓯ ꓮ ꓡꓲ ꓬꓰ ꓕꓱ ꓡꓱ ꓟꓽ ꓬꓰ꓿ ꓣꓳ ꓠꓬ ꓠꓳꓸ ꓢꓯꓸ ꓔ ꓔ ꓐꓯ ꓕꓱ ꓡꓱ ꓐꓯ ꓡ ꓥ꓿ ꓬꓲ ꓠꓬ ꓕꓱ ꓡꓱ ꓐꓯ ꓕꓱ ꓡꓱ ꓕ ꓜꓲ ꓡꓶꓽ ꓡꓶꓽ ꓗꓷ ꓓ ꓟ ꓐꓴ ꓓꓴ ꓕꓱ ꓡꓱ ꓕꓲ ꓐꓯ ꓔꓬ ꓗꓪ ꓤ ꓟꓶ ꓤ ꓐꓴ ꓪ ꓜꓲ ꓕꓲ ꓗ ꓕꓲ ꓧꓪ ꓠꓸ ꓕꓴ ꓠꓸ ꓕꓴ ꓠꓸ ꓕꓴ ꓐꓯ ꓥꓳ ꓥ꓿ ꓠꓸ ꓕꓴ ꓕꓲ ꓟ ꓠꓸ ꓕꓴ ꓕꓲ ꓟ ꓐꓲ ꓐꓬ ꓕꓲ ꓟ ꓪꓴꓻ ꓪ ꓡꓰ ꓐꓯ ꓕꓯ ꓮ ꓡꓳ ꓪꓴꓸ ꓗꓳ ꓟ ꓕꓲ ꓞꓲꓼ ꓟ ꓕꓱ ꓡꓱ ꓟꓽ ꓧꓶꓹ ꓫꓵꓽ ꓠꓲꓹ ꓠꓲ ꓟꓽ ꓓ ꓟꓽ ꓢ ꓧꓶꓹ ꓗꓸ ꓧꓶꓹ ꓟꓽ ꓓ ꓟꓽ ꓢ ꓧꓶꓹ ꓮ ꓡꓲ ꓧꓶꓹ ꓔ ꓧꓶꓹ ꓔ ꓢ ꓪ ꓕꓱ ꓡꓱ ꓕꓲ ꓕꓱ ꓕꓱ ꓟꓽ ꓕꓱ ꓞꓳ ꓒꓯꓹ ꓧꓪ ꓧꓪ ꓥꓪ ꓕ ꓟꓽ ꓟꓳ ꓟ ꓢ ꓮ ꓟ ꓖꓳ ꓚꓬ ꓧꓪ ꓧꓪ ꓥꓪ ꓮ ꓖꓳ ꓡꓱ ꓥ꓿ ꓮ ꓫꓵ ꓥ ꓕꓲ ꓟ ꓑꓲꓸ ꓔ ꓓꓴ ꓟꓽ ꓥ ꓡ ꓗ ꓟꓽ ꓥ꓿ ꓑꓲꓸ ꓔ ꓮꓸ ꓫꓵ ꓙꓲ ꓖꓴ ꓙꓳ ꓕ ꓑꓲꓸ ꓔ ꓕꓯ ꓖꓪ ꓢꓲ ꓖꓽ ꓫ ꓔ ꓟ ꓪ ꓜꓲ ꓙꓲ ꓡ ꓗ ꓖꓳ ꓠꓬ ꓟꓳꓻ ꓝꓲ ꓠꓲꓹ ꓫꓵ ꓫꓵ ꓮ ꓟꓶ ꓕ ꓡꓰ ꓮ ꓡꓲ ꓟꓳꓻ ꓠꓹ ꓟ ꓐꓱ ꓧꓶꓽ ꓔ ꓢꓴ ꓙꓳ ꓥꓳ꓿ ꓮ ꓗꓹ ꓐꓯ ꓓ ꓮ ꓡ ꓐꓯ ꓓ ꓒꓳꓹ ꓬꓰ ꓟ ꓡꓰ꓿ ꓖꓳ ꓠꓬ ꓟꓲ ꓐꓰ ꓖꓳ ꓟ ꓡꓰ ꓐꓰ ꓣꓳ ꓢꓳ ꓦꓲ ꓟꓲ ꓓꓳ ꓣꓳ ꓢꓳ ꓦꓲ ꓐꓬ ꓪ ꓡꓰ ꓣꓳ ꓒꓳꓹ ꓠ ꓗꓹ ꓐꓯ ꓠꓲꓹ ꓫꓵ ꓟ ꓥ꓿ ꓥꓪ ꓖꓳ ꓟ ꓡꓰ ꓐꓯ ꓠꓲꓹ ꓫꓵ ꓟ ꓥ꓿ ꓥꓪ ꓠꓴ ꓢꓳ ꓦꓲ ꓮꓸ ꓫꓵ ꓥ ꓐꓯ ꓟ ꓡꓰ ꓟꓲ ꓟꓲ ꓒꓳꓹ ꓢꓴ ꓢꓳ ꓤ ꓡꓳ ꓐꓳ ꓒꓲꓼ ꓡ ꓠ ꓗꓹ ꓮ ꓖꓳ ꓡꓱ ꓟꓽ ꓥ ꓣꓳ ꓦꓲ ꓠꓲ ꓐꓯ ꓒꓬꓹ ꓢꓴ ꓮ ꓕꓯ ꓬꓲ ꓕꓯ ꓬꓲ ꓟꓽ ꓡ ꓢ ꓢ ꓕꓯ ꓬꓲ ꓕꓯ ꓬꓲ ꓠꓲꓽ ꓟꓸ ꓟꓲꓽ ꓟꓸ ꓔꓬ ꓥꓪ ꓕꓲ ꓟ ꓕꓱ ꓕꓱ ꓐꓯ ꓔꓬ ꓟ ꓥꓳ ꓠꓲ ꓐꓯ ꓢꓴ ꓙꓳ꓿ ꓖꓳ ꓠꓬ ꓟꓲ ꓟꓲ ꓣꓳ ꓐꓳ ꓖꓳ ꓟ ꓔꓯ ꓟꓲ ꓟꓲ ꓣꓳ ꓬꓳ-ꓦ ꓡꓱ ꓚꓱꓹ ꓥ ꓠꓬ ꓣꓳ ꓔꓯ ꓮ ꓡꓲ ꓐꓯ ꓠ ꓗꓹ ꓥꓪ ꓣꓳ ꓔꓯ ꓟ ꓔꓯ ꓣꓳ ꓟꓽ ꓒꓵꓽ ꓠꓬ ꓠꓲꓹ ꓐꓯ ꓮ ꓡꓲ ꓟ ꓡꓰ ꓒꓵꓽ ꓟꓽ ꓗꓴ꓿ ꓟꓲ ꓟꓲ ꓣꓳ ꓐꓳ ꓖꓳ ꓟ ꓔꓯ ꓬꓲ ꓒꓴꓽ ꓖꓳ ꓟ ꓔꓯ ꓣꓳ ꓢꓲ ꓠꓹ ꓟ ꓐꓱ ꓮ ꓘꓶꓸ ꓐꓰ ꓣꓳ ꓚꓬ ꓐꓯ ꓟ ꓔꓯ ꓖꓳ ꓡꓱ ꓐꓯ ꓠꓲꓹ ꓫꓵ ꓟ ꓥ ꓡꓳ꓿ ꓠꓲꓹ ꓟ ꓠꓯꓸꓼ ꓗꓪ ꓓꓯꓹ ꓕꓯ ꓶꓻ ꓟꓽ ꓗꓷ ꓡꓰ꓿ ꓖꓳ ꓐꓯ ꓕꓯ ꓥꓪ ꓕꓲ ꓪꓽ ꓥ ꓟꓲ ꓮꓽ ꓟꓲ ꓫꓵ ꓮꓽ ꓟꓲ ꓪ ꓠꓬ ꓥꓪ ꓐꓯ ꓪ ꓮꓽ ꓟꓲ ꓢꓳ ꓜꓲ ꓓꓴ ꓪ ꓠꓬ ꓕꓲ ꓟ ꓠꓲꓹ ꓟ ꓠꓯꓸꓼ ꓗꓪ ꓓꓻ ꓟ ꓔꓯ ꓥꓪ ꓝꓸ ꓡꓯꓼ ꓫꓵ ꓮ ꓗꓹ ꓐꓯ ꓠꓬ ꓣꓳ ꓗꓳ ꓔꓲ ꓘꓳ ꓓꓴ ꓞꓳ ꓠꓬ ꓐꓳ ꓓꓳ ꓜꓽ ꓔ ꓑꓳ ꓘꓶꓽ ꓫꓵꓽ ꓑ ꓑ ꓜꓽ ꓔ ꓑꓳ ꓪꓵꓼ ꓚꓳ ꓡꓰ ꓟ ꓑꓳꓸ ꓓꓴ ꓬꓲ ꓖꓳ ꓡꓱ ꓪꓵꓼ ꓡ ꓠꓲꓹ ꓫꓵ ꓫꓵ ꓥꓳ꓿ ꓥꓪ ꓠꓴꓽ ꓖꓳ ꓡꓱ ꓬꓰ ꓥꓳ꓾ ꓖꓳ ꓡꓱ ꓪꓴꓽ ꓥꓳ ꓐꓯ ꓟꓽ ꓔꓴ ꓡꓳ꓿ ꓖꓳ ꓡꓱ ꓪꓴꓽ ꓔꓬ ꓖꓳ ꓡꓱ ꓣꓳ ꓗꓳ ꓔꓲ ꓗꓳ ꓞꓳ ꓮꓽ ꓘꓶꓸ ꓠ ꓠꓹ ꓟ ꓕꓲ ꓟ ꓙꓳ ꓥꓪ ꓟꓸ ꓟꓲ ꓟꓸ ꓔ ꓐꓳ ꓐꓯ ꓢ ꓡ ꓙꓵ ꓐꓯ ꓘꓶ ꓔꓯ ꓮꓽ ꓘꓶꓸ ꓠ ꓠꓹ ꓠꓲ ꓮ ꓟꓶ ꓠꓬ ꓣꓳ ꓮꓽ ꓙꓵ ꓢꓴ ꓢꓲ ꓡꓲ ꓐꓰ ꓗꓷ ꓡꓰ ꓝꓲ ꓢꓲ ꓢꓯꓸ ꓔꓬ ꓟ ꓪꓴ-ꓢ ꓐꓯ ꓘꓶ ꓔꓯ ꓠ ꓠꓹ ꓘꓳ ꓣꓴ ꓓꓴ ꓬꓲꓼ ꓡꓯꓼ ꓐꓯ ꓟꓽ ꓖꓳ ꓪ ꓪ꓿ ꓮ ꓡꓲ ꓪꓽ ꓛꓲ ꓠ ꓠꓹ ꓐꓯ ꓠꓬ ꓣꓳ ꓮꓽ ꓙꓵ ꓢꓴ ꓢꓲ ꓡꓲ ꓐꓰ ꓗꓷ ꓡꓰ ꓝꓲ ꓢꓲ ꓐꓯ ꓪꓽ ꓛꓲ ꓠ ꓠꓹ ꓗꓳ ꓛꓬ ꓢꓯꓸ ꓔꓬ ꓟ ꓪꓴ-ꓢ ꓐꓯ ꓘꓶ ꓔꓯ ꓠꓬ ꓟꓽ ꓠ ꓓꓳ꓿ ꓖꓳ ꓡꓱ ꓢꓲ ꓠꓲ ꓮ ꓤ ꓡꓯꓼ ꓒꓯꓹ ꓚꓲ ꓗ ꓧꓪ ꓦꓲ ꓟꓬ ꓢꓲꓽ ꓟꓲ ꓔꓯ ꓮ ꓤ ꓮ ꓣꓳ ꓑꓬꓱ ꓔꓬ ꓟ ꓫꓱ ꓫꓱ ꓮ ꓑ ꓖꓳ ꓡꓱ ꓦꓲ ꓠꓲ ꓥ ꓟꓸ ꓟꓲ ꓚ ꓓꓳ ꓡꓰ ꓗꓸ ꓠꓯ ꓫꓸ ꓟꓳ ꓐꓯ ꓢꓲ ꓟ ꓬꓲ ꓧꓶꓸ ꓕꓯ ꓥ ꓠꓲ ꓢꓲꓽ ꓫꓬ ꓟ ꓦ ꓔꓬ ꓟꓬꓽ ꓬꓰ ꓬꓰ ꓠꓲ ꓬꓲ ꓔꓯ ꓶ ꓠꓽ ꓢꓳ ꓗꓷ ꓕꓲ ꓜꓲ ꓠ ꓠꓹ ꓔꓬ ꓟ ꓡꓰ ꓐꓰ ꓫꓸ ꓟꓳ ꓐꓯ ꓙꓰ ꓧꓳ꓿ ꓖꓳ ꓠꓬ ꓥꓪ ꓕꓲ ꓟ ꓐꓯ ꓦ ꓓ ꓕꓲ ꓟ ꓐꓯ ꓥꓳ ꓥ ꓠꓲꓹ ꓟ ꓠꓯꓸ ꓗꓪ ꓓ ꓟ ꓤ ꓖꓴ ꓡꓯꓸ ꓒ ꓕꓲ ꓣꓳ ꓠꓬ ꓤ ꓟꓶ ꓡꓯꓸ ꓕꓲ ꓣꓳ ꓔꓯ ꓮꓽ ꓘꓶꓸ ꓠꓵˍ ꓮꓸ ꓤ ꓟꓶ ꓡꓯꓸ ꓣꓳ ꓟ ꓥ ꓟꓲ ꓮꓸ ꓫꓵ ꓥ ꓡꓳ ꓐꓯ ꓐꓴ ꓠꓬ ꓬꓲ ꓮ ꓟ ꓐꓬ ꓓꓰ ꓖꓲ ꓕꓶꓻ ꓔꓬ ꓟ ꓑꓳꓸ ꓓꓴ ꓮꓽ ꓘꓶꓸ ꓡꓲ ꓟ ꓢꓲ ꓕꓲ ꓣꓳ ꓥ ꓑꓳꓸ ꓓꓴ ꓫꓸ ꓪ ꓕꓱ ꓟ ꓠꓹ꓿ ꓮ ꓖꓳ ꓠꓬ ꓫꓸ ꓪ ꓕꓱ ꓕꓱ ꓮ ꓡꓲ ꓧꓪ ꓟꓲ ꓧꓪ ꓟ ꓟꓶ꓿ ꓮ ꓖꓳ ꓡꓱ ꓠꓬ ꓮꓸ ꓫꓵ ꓕꓲ ꓟ ꓗꓷ ꓡꓰ ꓡꓳ ꓐꓯ ꓠꓬ ꓕꓲ ꓠꓬꓲ ꓙꓳ ꓠꓬ ꓬꓲ ꓮ ꓐ ꓟ ꓟꓽ ꓔꓬ ꓬꓲ ꓕꓲ ꓣꓳ ꓔꓬ ꓟ ꓟꓳ ꓠꓬ ꓦꓲ ꓘꓴ ꓔꓶꓹ ꓓꓴ ꓦꓲ ꓫꓸ ꓪ ꓕꓱ ꓠꓹ ꓟ ꓖꓬꓳ꓿ ꓮ ꓬꓳ ꓕꓽ ꓠꓬꓲ ꓠꓸ ꓡꓯ ꓐꓯ ꓠꓲꓹ ꓟ ꓔꓶꓹ ꓠꓲꓹ ꓡꓳ꓿ ꓖꓪ ꓠꓬꓲ ꓠꓸ ꓔꓬ ꓗꓳ ꓩꓲ ꓒꓬꓱ ꓖ ꓠꓲ ꓥ ꓐꓯ ꓠꓬ ꓦꓴ ꓠꓯꓹ ꓔꓬ ꓮ ꓘꓴ ꓔꓱꓹ ꓠꓬꓲ ꓔꓬ ꓗꓳ ꓩꓲ ꓒꓬꓱ ꓔꓬ ꓟ ꓪ ꓘꓴ ꓔꓱꓹ ꓠꓬꓲ ꓠꓬ ꓕꓱ ꓡꓱ ꓒꓬꓱ ꓔꓬ ꓟ ꓪ ꓘꓴ ꓔꓱꓹ ꓠꓬꓲ ꓠꓬ ꓬꓲ ꓓꓯ ꓢ ꓐꓰ ꓬꓲ ꓘꓴ ꓕꓲ ꓘꓴ ꓞꓰꓻ ꓔꓬ ꓞꓰꓻ ꓔꓬ ꓟ ꓔꓯ ꓠꓬ ꓠꓶꓹ ꓢꓴ ꓠꓬ ꓗꓳ ꓩꓲ ꓒꓬꓱ ꓢꓴ ꓠꓬ ꓟꓽ ꓟꓳ꓿ ꓮ ꓕꓲ ꓘꓴ ꓔꓱꓹ ꓠꓬꓲ ꓢꓴ ꓟ ꓟꓳ ꓡꓰ ꓓꓳ ꓢꓴ ꓠꓬ ꓟꓳ ꓡꓰ ꓞꓰꓻ ꓬꓰ ꓟ ꓠꓬ ꓠꓻ ꓘꓴ ꓐꓰ ꓬꓲ ꓘꓴ ꓕꓲ ꓘꓴ ꓞꓰꓻ ꓡ ꓕꓳ ꓐꓰ ꓞꓰꓻ ꓬꓰ꓿ ꓮ ꓖꓳ ꓡꓱ ꓠꓬ ꓮ ꓡꓲ ꓞꓰꓻ ꓬꓰ ꓞꓰꓻ ꓠꓬ ꓓꓵꓽ ꓙ ꓞꓳ ꓑ ꓖꓳ ꓣꓳ ꓟ ꓗꓳ ꓩꓲ ꓡꓳ ꓗꓷ ꓡꓳ ꓠꓬ ꓐꓯ ꓠꓻ ꓘꓴ ꓘꓰ ꓬꓲ ꓒꓵꓽ ꓟꓬ ꓡꓳ ꓠꓬ ꓠꓵ ꓠꓲ ꓟꓽ ꓓꓳ꓿ ꓟꓽ ꓓꓳ ꓐꓯ ꓬꓲ ꓠꓲ ꓟ ꓢꓯꓼ ꓠꓹ ꓟ ꓚꓳ ꓚꓰ ꓖꓳ ꓡꓱ ꓓꓴ ꓥꓪ ꓔꓯ ꓖꓳ ꓕꓲ ꓗꓷ ꓟ ꓕꓽ ꓖꓶ ꓡ ꓝꓲ ꓮ ꓐꓯ ꓓꓴ ꓤ ꓮ ꓑ ꓮ ꓬꓲ ꓗꓳ-ꓩꓲ ꓓꓳ ꓐꓯ ꓮ ꓔꓯ ꓞꓰꓻ ꓓꓴ ꓔ ꓐ ꓖꓳ ꓗꓷ ꓐ ꓔꓱꓹ ꓔꓱꓹ ꓟꓳꓼ ꓡꓳ ꓣꓳ ꓪꓰ꓿ ꓔꓱꓹ ꓔꓱꓹ ꓟꓳꓼ ꓡ ꓠꓬ ꓓꓳ ꓟ ꓥ ꓟ ꓖꓳ ꓞꓳ ꓑ ꓤ ꓐꓯ ꓟ ꓕꓲ ꓪꓴꓸ ꓠꓶ ꓘꓶ ꓔꓶ ꓠꓲ ꓔꓳ ꓟ ꓥ ꓠꓲ ꓖꓳ ꓟ ꓑꓳꓸ ꓓꓴ ꓧꓳꓹ ꓟꓴ ꓢꓴ ꓒꓲꓼ ꓔꓬ ꓫꓵꓽ ꓥ꓿ ꓦꓲ ꓘꓴ ꓙꓲ ꓢꓴ ꓬꓹ ꓕꓴ ꓐꓯ ꓟ ꓠꓲꓹ ꓫꓵꓽ ꓪꓴꓸ ꓠꓶ ꓔꓶ ꓟ ꓑꓳꓸ ꓓꓴ ꓮ ꓡꓲ ꓔꓶ ꓐꓯ ꓠꓬ ꓮ ꓡ ꓠ ꓘꓴ ꓘꓰꓽ ꓕꓲ ꓟ ꓠꓬ ꓬꓲ ꓘꓴ ꓥ ꓐꓳ ꓓꓴ ꓬꓲ ꓘꓴ ꓠꓯ ꓓꓰꓽ ꓓꓴ ꓬꓲ ꓓꓯ ꓢ ꓟꓽ ꓐꓴ ꓚꓱꓹ ꓔꓬ ꓓꓴ ꓮ ꓟꓶ ꓬꓲ ꓞꓹ ꓬꓲ ꓞꓹ ꓞꓹ ꓠꓬ ꓮ ꓬꓰ ꓠꓬ ꓟꓽ ꓑꓬꓱꓼ ꓡꓰ ꓦꓰꓽ ꓓꓴ꓿ ꓖꓳ ꓟ ꓐꓳ ꓓꓴ ꓮ ꓟꓲ ꓞꓹ ꓞꓹ ꓣꓳ ꓠꓬꓲ ꓘꓶꓽ ꓢ ꓘꓶꓽ ꓛꓲ ꓓꓳ ꓦꓲ ꓗꓷ ꓔ ꓓꓴ ꓥꓳ ꓮ ꓡꓲ ꓢꓪ ꓓ꓿ ꓮ ꓡꓲ ꓐꓯ ꓠꓲ ꓔꓯ ꓥ ꓕꓲ ꓘꓶꓽ ꓩꓴ ꓟ ꓬꓲ ꓪꓴꓸ ꓕꓲ ꓘꓶꓽ ꓗꓪ ꓡꓰ ꓡꓱꓽ ꓗ ꓕ ꓑꓰ ꓡꓳ꓿ ꓕ ꓑꓰ ꓡ ꓠꓬ ꓝꓲ ꓕꓲ ꓠꓽ ꓝꓲ ꓠꓽ ꓠꓬ ꓮ ꓟꓬꓽ ꓟ ꓟꓳꓻ ꓡꓳ꓿ ꓬꓲ ꓣꓳ ꓮ ꓡꓲ ꓗꓹ ꓐꓯ ꓠꓬ ꓠ ꓘꓴ ꓘꓰꓽ ꓐꓯ ꓗꓪ ꓢ ꓔꓳ ꓡ ꓥꓳ ꓡ ꓗ꓿ ꓮ ꓡꓲ ꓐꓯ ꓟ ꓗꓴ ꓓꓳ ꓦꓲ ꓠꓯ ꓮ ꓘꓶ ꓟꓬꓽ ꓠ ꓡꓳꓹ ꓠ ꓕꓯ ꓟꓽ ꓫꓵꓸ ꓬꓲꓼ ꓠ ꓛꓰꓹ ꓓꓽ ꓟ ꓛꓳ ꓡꓯ꓿ ကျွန်တော် ကျောင်းသားဟောင်းတွေ ကျောင်းကို နှလုံးသားထဲမှာရှိရင် ဘာဖြစ်လို့ ကိုယ့်ရဲ့ကျောင်းအကြောင်း မပြောနိုင်ရမှာလဲ။ ꓥꓪ ꓖꓳ ꓟ ꓔꓯ ꓐꓯ ꓠꓲꓹ ꓫꓵˍ ꓟ ꓥ ꓡꓳ꓿ ꓠꓲꓹ ꓟ ꓠꓯꓸꓼ ꓗꓪ ꓙꓳˍ ꓕꓯ꓾ ꓠꓲꓹ ꓟ ꓠꓯꓸꓼ ꓗꓪ ꓙꓳˍ ꓟ ꓠꓬ ꓠꓲꓸ ꓐꓯ ꓮꓸ ꓫꓵ ꓮꓽ ꓙꓵ ꓡꓰ ꓔꓯ ꓙꓻ ꓡꓰ ꓐ ꓡ꓿ ꓕꓲ ꓗꓹ ꓕꓲ ꓪꓺꓼ ꓔꓯ ꓠꓴ ꓡꓳꓸ ꓠꓬꓲ ꓠꓬꓲ ꓗꓹ ꓥꓳ꓿ ꓞꓳ ꓑ ꓙꓽ ꓞꓳ ꓢꓲꓽ ꓘꓴ ꓓꓯ ꓢ ꓠꓯꓸ ꓟ ꓤ ꓟꓶ ꓤ ꓬꓲꓻ ꓙꓬ ꓠꓬꓹ ꓒꓴꓽ ꓡꓰ ꓒꓴˍ ꓟ ꓔꓯ ꓥ꓿ ꓞꓳ ꓑ ꓡꓰ ꓖꓳ ꓔꓬ ꓫꓵꓽ ꓟ ꓠꓯ ꓤ ꓟꓶ ꓤ ꓦꓲ ꓟꓽ ꓓ ꓟꓽ ꓢ ꓗꓪ ꓖꓳ ꓞꓳ ꓬꓲ ꓗꓪ ꓖꓲ ꓔꓬ ꓫꓵꓽ ꓙꓳˍ ꓠꓲ ꓣꓳ ꓪꓴꓸ ꓠꓬꓲ ꓠꓽ ꓢꓲ ꓛꓲ ꓡꓰ ꓢꓲ ꓛꓲ ꓠꓬꓲ ꓟ ꓓꓰ ꓙꓳˍ ꓓꓰ ꓢ ꓙꓳˍ ꓟ ꓡꓰ ꓓ ꓝꓴꓲ ꓢꓲ ꓘꓴˍ ꓡꓰ꓿ ꓖꓳ ꓡꓱ ꓬꓲ ꓐꓱ ꓤ ꓟꓶ ꓤ ꓖꓳ ꓣꓳ ꓐꓱ ꓐꓲ ꓡꓳꓹ ꓬꓰˍ ꓟ ꓖꓳ ꓕꓲ ꓣꓳ ꓟ ꓥ ꓦꓲ ꓠꓲ ꓮꓸ ꓫꓵ ꓐꓴ ꓓꓴ ꓥ ꓠꓲꓹ ꓟ ꓠꓯꓸꓼ ꓗꓪ ꓙꓳˍ ꓕꓯ ꓮꓽ ꓙꓵ ꓡꓱꓸꓼ ꓠꓬ ꓐꓲ ꓡ ꓡꓳ꓿ ꓟꓲ ꓟꓲ ꓠꓴ ꓐꓰ ꓥꓪ ꓐꓰ ꯊ ꓑꓲ ꓡ ꓢꓴ ꓮꓽ ꓙꓵ ꓡꓱꓸꓼ ꓠꓬ ꓠꓲꓹ ꓟ ꓠꓯꓸꓼ ꓗꓪ ꓙꓳ ꓢꓴ ꓥ ꓡꓳ꓿ ꓖꓳ ꓟ ꓑꓶꓸ ꓓꓴ ꓕꓲ ꓪꓺꓼ ꓑꓲ ꓡ ꓢꓴ ꓥ ꓡꓳ꓿ ꓥꓪ ꓖꓳ ꓟ ꓔꓯ ꓐꓯ ꓠꓲꓹ ꓫꓵˍ ꓡꓳ꓿ ꓖꓳ ꓡꓱ ꓠꓬꓲ ꓣꓳ ꓠꓬ ꓶꓼ ꓚꓳ ꓫꓵꓸ ꓙꓳ ꓢꓴ ꓥꓳ꓿ ꓣꓳ ꓠꓬ ꓮꓲ ꓖꓳ ꓡꓱ ꓐꓰ ꓠꓲꓹ ꓟ ꓠꓯꓸꓼ ꓗꓪ ꓙꓳˍ ꓟ ꓔꓯ ꓡꓯꓼ ꓕꓲ ꓟꓳꓸ ꓖꓶ ꓢꓴ ꓥꓳ ꓐꓯˍ ꓟ ꓔꓯ ꓥꓪ ꓬꓲ ꓖꓳ ꓡꓱ ꓕꓲ ꓪꓺꓼ ꓐꓯ ꓠꓲꓹ ꓫꓵˍ ꓟ ꓥ ꓡꓳ꓿ ꓝꓮꓲ ꓡꓰ ꓫꓵ ꓐꓯ ꓥꓳ꓿ ꓖꓳ ꓠꓬ ꓕꓲ ꓟ ꓘꓴ ꓠꓯꓸꓼ ꓗꓪ ꓝꓮꓲ ꓕꓲ ꓟ ꓟ ꓠꓬ ꓮꓸ ꓫꓵ ꓥ ꓡꓳ ꓐꓰ ꓐꓯ ꓥꓳ ꓐꓯ ꓟ ꓠꓬ ꓮꓽ ꓢꓳ ꓑꓸ ꓕꓲ ꓟ ꓚꓲ ꓛꓬ ꓮꓽ ꓟ ꓥ ꓟ ꓐꓰ ꓣꓳ ꓢꓴ ꓦꓲ ꓮꓸ ꓫꓵ ꓥ ꓟ ꓔꓯ ꓢꓷꓸˍ ꓟ ꓠꓬꓲ ꓟ ꓝꓮꓲ ꓕꓲ ꓟ ꓟ ꓠꓬ ꓮꓸ ꓫꓵ ꓥ ꓡꓳ ꓐꓯ ꓠꓬ ꓣꓳ ꓮ ꓡꓲ ꓗꓪ ꓑꓲ ꓬꓰˍ ꓟ ꓔꓯ ꓢꓷꓸ ꓠ ꓗꓹ ꓗꓳ ꓬꓰˍ ꓔꓯ ꓠꓲꓽ ꓬꓰ ꓖꓳ ꓠꓬ ꓥꓪ ꓖꓳ ꓡꓱ ꓐꓯ ꓕꓯ ꓠꓬꓲ ꓮꓸ ꓫꓵ ꓕꓲ ꓟ ꓥ ꓡꓳ ꓐꓯ ꓐꓯ ꓠꓬ ꓟꓲ ꓟꓲ ꓣꓳ ꓐꓴ ꓕꓲ ꓪꓽ ꓓꓳ ꓙꓰ ꓕꓳ 3 ꓕꓱ ꓗꓪ ꓟꓳ-ꓫꓲ ꓔꓯ ꓬꓲ ꓧꓪ ꓪꓴ-ꓢ ꓡꓰ ꓐꓯˍ ꓟ ꓥ꓿ ꓕꓲ ꓟ ꓠꓬ ꓢꓲꓽ ꓫꓬ ꓟ ꓟꓵꓽ ꓥ ꓡꓳ꓿ ꓠꓴ ꓛꓲ ꓠꓲ ꓡꓴꓸ ꓦ ꓗꓷ ꓠ ꓗꓹ ꓕꓲ ꓡꓰ ꓐꓯˍ ꓟꓲ ꓟꓲ ꓢꓴ ꓦꓲ ꓗꓪ ꓐꓰ ꓢꓳ ꓓꓳ ꓗꓷ ꓢꓲ ꓠꓲ ꓟꓽ ꓫꓬ ꓟ ꓛꓲ ꓠꓲ ꓔꓯ ꓡꓱꓼ ꓓ ꓢꓴ ꓮꓽ ꓟꓬꓹ ꓜꓳ ꓗꓪ ꓡꓳ꓿ ꓐꓲ ꓬꓰ ꓘꓴ ꓓꓳ ꓢꓴ ꓮꓽ ꓟꓬꓹ ꓜꓳ ꓡꓳ꓿ ꓟꓽ ꓥ꓿ ꓮ ꓟ ꓔꓱꓹ ꓔꓱꓹ ꓡꓰ ꓐꓯ ꓥꓳ ꓡ ꓗꓹ ꓟꓽ ꓥ ꓡ꓿ ꓮꓽ ꓟꓬꓹ ꓜꓳ ꓡꓳ꓿ ꓢꓲ ꓡꓲ ꓘꓴ ꓛꓲ ꓢꓴ ꓮꓽ ꓟꓬꓹ ꓜꓳ ꓡꓳ꓿ ꓮ ꓟ ꓛꓲ ꓠꓲ ꓔꓯ ꓟꓽ ꓡꓴꓸ ꓗꓷ ꓐ ꓡ ꓢꓴ ꓢꓲ ꓥ ꓡꓳ꓿ ꓢꓲ ꓤ ꓔꓯ ꓧꓳꓹ ꓟꓴ ꓠꓹ ꓟ ꓕꓽ ꓐꓯ꓿ ꓢꓲ ꓤ ꓔꓯ ꓢꓲ ꓤ ꓡꓯ ꓛꓲ ꓢꓲ ꓠꓲ ꓣꓳ ꓮ ꓡꓲ ꓐꓯ ꓠ ꓗꓹ ꓥꓪ ꓪꓴ-ꓢ ꓔꓯ ꓟꓲ ꓟꓲ ꓣꓳ ꓶꓼ ꓓꓰ ꓪꓴꓸ ꓓꓵ ꓕꓵꓼ ꓟꓽ ꓐ ꓡ ꓢꓴ ꓮꓽ ꓟꓬꓹ ꓐꓰ ꓜꓳ ꓔꓬ ꓡꓳ꓿ ꓚꓵ ꓚꓵ ꓟ ꓥ ꓥꓳ ꓐꓯ ꓐꓷˍ ꓠꓬ ꓟꓲ ꓟꓲ ꓣꓳ ꓖꓳ ꓡꓱ ꓢꓲ ꓝꓮꓲ ꓕꓲ ꓟ ꓟ ꓠꓬ ꓮꓸ ꓫꓵ ꓥ ꓡꓳ ꓐꓯ ꓐꓷˍ ꓠꓬ ꓟꓲ ꓟꓲ ꓢꓴ ꓦꓲ ꓗꓪ ꓢꓳ ꓓꓳ ꓡ ꓗꓷ ꓢꓲ ꓠꓲ ꓟꓲ ꓟꓲ ꓣꓳ ꓢꓴ ꓤ ꓡꓱ ꓐꓯˍ ꓟ ꓠꓬ ꓟꓲ ꓟꓲ ꓣꓳ ꓪꓴ-ꓢ ꓟꓲꓽ ꓬꓰ ꓢꓴ ꓐꓯˍ ꓟ ꓠꓬ ꓥꓪ ꓕꓲ ꓕꓲ ꓕꓳ ꓗꓪ ꓥꓪ ꓕꓲ ꓒꓳꓹ ꓪ ꓮꓸ ꓫꓵ ꓢꓯꓼ ꓖꓶ ꓠꓲꓹ ꓫꓵ ꓪꓽ ꓘꓴ ꓦꓲ ꓘꓴ ꓠꓯꓸꓼ ꓗꓪ ꓓꓰ ꓪꓴ-ꓢ ꓟꓲꓽ ꓬꓰ ꓔꓬ ꓢꓴ ꓮꓽ ꓟꓬꓹ ꓙꓳˍ ꓡꓳ꓿ ꓬꓲ ꓐꓽ ꓗꓪ ꓪꓴ-ꓢ ꓟꓲꓽ ꓟꓽ ꓬꓰ ꓔꓬ꓿ ꓪꓽ ꓘꓴ ꓦꓲ ꓪꓽ ꓑꓲ ꓡ ꓠꓬ ꓮ ꓔꓲ ꓪꓴꓽ ꓡꓰ ꓔꓬ ꓥ꓿ ꓪꓽ ꓘꓴ ꓦꓲ ꓗꓪ ꓑꓲ ꓡ ꓠꓬ ꓟꓸ ꓒ꓾ ꓪꓽ ꓓꓲ ꓪꓽ ꓑꓲ ꓠꓬ ꓟꓸ ꓒ ꓘꓴ ꓟꓽ ꓠ ꓫꓬ ꓟꓬ ꓙꓳˍ꓿ ꓢ ꓡ ꓟꓸ ꓒ ꓓꓰ ꓢ ꓡ ꓓꓯ ꓢꓲ ꓗꓪ ꓓꓰ ꓟꓸ ꓒ ꓬꓰ ꓫꓵ꓿ ꓠꓲꓸ ꓐꓯ ꓗꓪ ꓟꓸ ꓒ ꓒꓬꓱ ꓟꓽ ꓶꓻ ꓔꓬ꓾ ꓟꓸ ꓒ ꓒꓬꓱ ꓒꓬꓱ ꓣꓳ꓿ ꓟꓲ ꓟꓲ ꓕꓱ ꓟ ꓥ ꓟꓲ ꓟꓽ ꓥ ꓢꓲ ꓚꓵ ꓚꓵ ꓟ ꓥ ꓥꓳ ꓐꓯ ꓐꓯ ꓠꓬ ꓣꓳ ꓑꓲ ꓬꓰ ꓟ ꓠꓬꓲ ꓗ ꓗꓪ ꓪꓽ ꓘꓴ ꓦꓲ ꓡꓰ ꓠ ꓗꓹ ꓡꓳ꓿ ꓚꓵ ꓠꓴ ꓣꓳ ꓬꓰ ꓔꓯ ꓠꓲ ꓬꓰ ꓟ ꓒ ꓬꓰ ꓫꓵ ꓘꓳ ꓔꓯ ꓠꓲ ꓬꓰ ꓒꓲ ꓠꓲ ꓬꓰ ꓟꓯ꓿ ꓚꓵ ꓠꓴ ꓣꓳ ꓬꓰ ꓔꓯ ꓠꓲ ꓬꓰ ꓖꓳ ꓟ ꓔꓯ ꓖꓳ ꓡꓱ ꓐꓰ ꓐꓯ ꓠꓲ ꓫꓬ ꓟ ꓣꓳ ꓮ ꓡꓲ ꓗꓪ ꓑꓲ ꓬꓰ ꓑꓲ ꓬꓰ ꓟ ꓬꓲ ꓖ ꓗꓪ ꓠꓬ ꓪꓴ-ꓢ ꓔꓯ ꓶꓼ ꓓꓰ ꓪꓴꓸ ꓓꓵ ꓕꓵꓼ ꓗ ꓥ ꓠ ꓗꓹ ꓡꓳ꓿ ꓠꓬꓲ ꓠꓬꓲ ꓣꓳ ꓜꓽ ꓜꓽ ꓢꓯꓼ ꓔꓯ ꓢꓯꓼ ꓗꓪ ꓠꓬ ꓕꓱ ꓟ ꓥ ꓟꓸ ꓒ ꓓꓽ ꓟ ꓐꓴ ꓮꓽ ꓟꓬꓹ ꓐꓯ ꓟ ꓥ꓿ ꓜꓽ ꓜꓽ ꓢꓯꓼ ꓔꓯ ꓢꓯꓼ ꓪ ꓠꓬꓲ ꓞꓲ ꓥꓪ ꓬꓰ ꓘꓯ ꓠꓴ ꓫꓳ ꓶ ꓖꓳ ꓡꓱ ꓐꓯ꓿ ꓖꓳ ꓡꓱ ꓠꓬ ꓮꓽ ꓙꓵ ꓢꓴ ꓢꓪ ꓠꓹ ꓦꓲ ꓠꓲ ꓜꓽ ꓡꓳ꓿ ꓧꓶ ꓜꓽ ꓬꓲ ꓧꓶ ꓜꓽ꓿ ꓟꓸ ꓒ ꓐꓴ ꓚꓬꓹ ꓡꓳ꓿ ꓟꓲ ꓚ ꓒ ꓐꓴ ꓚꓬꓹ ꓡꓳ꓿ ꓮꓽ ꓟꓬꓹ ꓖꓪ ꓙꓲ ꓓꓴ ꓖꓴ ꓖꓪ ꓜꓽ ꓜꓽ ꓢꓯꓼ ꓕꓯ ꓟ ꓜꓽ ꓬꓰ ꓠꓬ ꓦ ꓡꓱ ꓢꓴ ꓔꓯ ꓠꓬ 25 ꓬꓰ ꓘꓹ ꓠꓴ ꓫꓳꓸ ꓪ ꓖꓪ ꓐꓳ ꓙ ꓠꓬ 25 ꓬꓰ ꓘꓹ ꓠꓴ ꓬꓲ ꓪꓽ ꓡꓰ ꓟꓽ ꓫꓳꓸ ꓕꓽ ꓡꓰ ꓬꓲ ꓪꓽ ꓔꓱꓹ ꓬꓲ ꓪꓽ ꓫꓳꓸ ꓦꓲ ꓠꓲ ꓜꓽ ꓶ ꓖꓳ꓿ ꓬꓲ ꓪꓽ ꓔꓱꓹ ꓬꓲ ꓪꓽ 25 ꓬꓰ ꓘꓹ ꓠꓴ ꓖꓳ ꓟ ꓔꓯ ꓫꓳꓸ ꓦꓲ ꓠꓲ ꓜꓽ ꓶ ꓖꓳ꓿ ꓜꓽ ꓪ ꓠꓬ ꓦ ꓑ ꓒꓴ ꓫꓵꓻ ꓥꓳ꓿ ꓒꓴ ꓫꓵꓻ ꓠꓹ ꓟ ꓖꓪ ꓑꓲ ꓡ ꓶ ꓕꓯ ꓮ ꓡꓲ ꓡꓰ 25 ꓬꓰ ꓘꓹ ꓠꓴ ꓟ ꓟꓽ ꓫꓳꓸ ꓡꓳ꓿ ꓟꓲꓽ ꓙ ꓒ ꓗꓸ ꓟꓸ ꓶ ꓟꓽ ꓫꓳꓸ ꓡ꓾ ꓟꓸ ꓒ ꓗꓸ ꓟꓸ ꓶ ꓟꓽ ꓫꓳꓸ ꓡꓳ꓿ ꓟꓽ ꓫꓳꓸ ꓡ ꓶ ꓠꓬ ꓐꓯ ꓠꓴ ꓕ ꓐꓳ ꓡ ꓟ ꓮꓸ ꓫꓵ ꓗꓸ ꓠꓲ ꓕꓱ ꓡꓱ ꓐꓳ ꓙ ꓥ꓿ ꓥꓪ ꓠꓴ ꓡꓰ ꓐꓯ ꓦꓲ ꓒꓴ ꓟꓽ ꓡꓳ ꓡ ꓕꓯ ꓕꓱ ꓡꓱ ꓐꓯ꓿ ꓕ ꓖꓳ ꓐꓯ ꓠꓬ ꓮꓸ ꓫꓵ ꓗꓸ ꓟꓸ ꓶ ꓟꓽ ꓠꓴ ꓥꓪ ꓠꓯꓸ ꓟꓽ ꓙꓲ ꓡ ꓠꓯ ꓥꓪ ꓠꓴ ꓮꓸ ꓫꓵ ꓬꓰ ꓠ ꓗꓹ ꓐꓯ ꓠꓬ ꓢꓯꓸ ꓫꓵ ꓠꓬ ꓐꓯ ꓗꓸ ꓔꓯ ꓠꓬ ꓥꓪ ꓟꓽ ꓙꓲ ꓗꓸ ꓐꓯ ꓟ ꓠꓬ ꓗꓳ ꓟꓲ ꓓꓽ ꓢ ꓥꓪ ꓢ ꓢ ꓬꓰ ꓠ ꓡꓳ꓿ ꓖꓳ ꓡꓱ ꓥ ꓟꓲ ꓥꓪ ꓦ ꓡꓱ ꓢꓴ ꓥ ꓟꓽ ꓥ ꓡꓳꓸ ꓟ ꓠꓬ ꓕꓲ ꓟ ꓡꓰ ꓡꓳꓸ ꓔꓬ꓿ ꓮꓽ ꓢꓳ ꓕꓯ ꓠꓴ ꓪꓽ ꓠꓬ ꓦ ꓡꓱ ꓢꓴ ꓟꓽ ꓥ ꓐꓯ ꓟ ꓥꓪ ꓙꓲˍ ꓡꓳ꓿ ꓮꓸ ꓫꓵ ꓗꓸ ꓠꓲ ꓥ ꓐꓯ ꓟ ꓠꓬ ꓮꓽ ꓢꓳ ꓠꓴ ꓪꓽ ꓜꓽ ꓟꓽ ꓜꓽ ꓕꓯ ꓪꓽ ꓟꓽ ꓘꓴ ꓔꓬ꓿ ꓪꓽ ꓟꓽ ꓘꓴ ꓟ ꓐꓳ ꓓꓴ ꓖꓳ ꓟ ꓠꓬ ꓦ ꓡꓱ ꓢꓴ ꓥ ꓠꓬ ꓪꓽ ꓘꓴ ꓠ ꓗꓹ꓾ ꓪꓽ ꓘꓴ ꓢꓲ ꓜꓽ ꓠ ꓗꓹ꓿ ꓖꓳ ꓡꓱ ꓐꓯ ꓖꓶˍ ꓡꓳ꓿ ꓖꓳ ꓕꓯ ꓬꓲ ꓪꓽ ꓮꓽ ꓘꓶꓸ ꓢ ꓔꓳ ꓡꓰˍ ꓡꓳ꓿ ꓟꓲ ꓟꓲ ꓮꓸ ꓫꓵ ꓥꓳ ꓐꓰ ꓓꓵꓽ ꓙꓽ ꓥꓳ ꓐꓯ ꓐꓴ ꓠꓬ ꓥꓪ ꓟꓲ ꓟꓲ ꓮꓸ ꓫꓵ ꓐꓯ ꓠꓬ ꓟꓲ ꓟꓲ ꓑꓲ ꓬꓰˍ ꓟ ꓠꓬꓲ ꓗ ꓗꓪ ꓮ ꓡꓲ ꓗꓪ ꓑꓲ ꓥ ꓟꓲ ꓣꓳ ꓢꓳ ꓤ ꓡꓱ ꓐꓯˍ ꓟ ꓟꓸ ꓒ ꓒꓬꓱꓽ ꓟ ꓒꓲꓼ ꓟꓽ ꓓ꓿ ꓢꓲ ꓒꓽ ꓬꓰ-ꓢꓴ ꓙꓲ-ꓢꓴ ꓔꓯ ꓖꓪꓽ ꓔ ꓠꓹ ꓟ ꓢꓳ ꓦꓲ ꓶ ꓖꓪꓽ ꓕꓱ ꓟ ꓔꓯ ꓙꓳ ꓛꓳ ꓖꓶ ꓗꓹ ꓟ ꓖꓳ ꓟ ꓪ ꓐꓯ ꓠꓲ ꓪꓴ-ꓢ ꓪ ꓔꓲ ꓤ ꓖꓪꓽ ꓔ ꓠꓹ ꓟ ꓖꓳ ꓟ ꓠꓬ ꓬꓲ ꓡꓳ ꓦ ꓠꓹ ꓟ ꓬꓲ ꓙꓲ ꓟꓽ ꓙꓳ꓿ ꓐꓴꓷ ꓔꓯ ꓪꓳꓸ ꓢꓴ ꓟꓽ ꓦꓳ ꓐꓴ꓿ ꓬꓰ-ꓫꓴ ꓘꓵꓽ ꓓꓳ ꓗ ꓐꓴꓷ ꓔꓯ ꓪꓳꓸ ꓢꓴ ꓟꓽ ꓦꓳ ꓐꓴ꓿ ꓐꓴꓷ ꓔꓯ ꓪꓳꓸ ꓢꓴ ꓐꓯˍ ꓟ ꓠꓬ ꓐꓲ ꓑꓬ ꓡꓰ ꓙꓲ ꓢꓲ ꓠꓲ ꓥ ꓑꓯ ꓣꓳ ꓐꓯ ꓐꓲ ꓑꓬ ꓡꓰ ꓙꓲ ꓔ ꓢꓲ ꓠꓲ ꓑꓯ ꓪ ꓖꓶ ꓠꓬ ꓬꓲ ꓖꓳ ꓡꓱ ꓖꓶ ꓠꓬ ꓦ ꓑ ꓑꓯ ꓑꓯ ꓖꓴ ꓠꓲ ꓦꓬꓼ ꓑꓲ ꓡ ꓠꓬ ꓬꓲ ꓡꓳ ꓔꓯ ꓗꓪ ꓬꓲ ꓒꓵꓽ ꓦ ꓟ ꓖꓳ ꓟ ꓠꓬ ꓐꓴꓷ ꓔꓯ ꓪꓳꓸ ꓢꓴ꓿ ꓡꓴ ꓫꓵꓸ ꓟ ꓮ ꓡ ꓐꓳ ꓬꓰ ꓘꓹ ꓠꓹ ꓔ ꓔꓴ ꓐꓯ ꓮ ꓔꓳ ꓑꓬꓱ ꓘꓹ ꓬꓰ ꓓꓯ ꓡꓴ꓿ ꓬꓰ-ꓫꓴ ꓘꓵꓽ ꓓꓳ ꓖꓳ ꓮ ꓪꓳꓸ ꓡꓳ ꓪꓳꓸ ꓬꓰ ꓟꓯ ꓮ ꓬꓽ ꓖ ꓛꓴ ꓓꓯ ꓮ ꓛꓰꓽ ꓟꓽ ꓫꓵ ꓬꓰ ꓐꓴ꓿ ꓮ ꓟꓬꓱ ꓓ ꓪꓳꓸ ꓢꓲꓽ ꓕ ꓬꓰ ꓟꓯ ꓮ ꓪꓳꓸ ꓒꓲ ꓐꓽ ꓓꓰ꓿ ꓥꓪ ꓖꓳ ꓟ ꓔꓯ ꓐꓯ ꓠꓲꓹ ꓫꓵˍ ꓟ ꓥ ꓡꓳ꓿ ꓠꓬꓲ ꓠꓬꓲ ꓖꓳ ꓠꓬ ꓕꓱ ꓟ ꓠꓯꓸꓼ ꓗꓪ ꓮ ꓡꓲ ꓐꓯ ꓠ ꓗꓹ ꓟ ꓐꓯ ꓠꓬ ꓡꓯꓼ ꓫꓵ ꓖꓳ ꓠꓬ ꓟꓲ ꓟꓲ ꓒꓬꓱꓼ ꓡ ꓗꓷ ꓟ ꓐꓰ ꓗꓴꓸ ꓙꓲꓽ ꓙꓲ ꓢꓴ ꓗꓪ ꓐꓯ ꓡ ꓮ ꓡꓯ ꓢꓲ ꓤ ꓐꓴ ꓗꓪ ꓐꓰ ꓐꓯ ꓩꓴ ꓡ ꓟ ꓪ ꓘꓴ ꓜꓲ ꓞꓳ ꓪ ꓐꓰ ꓐꓯ ꓩꓴ ꓡ ꓟ ꓗꓪ ꓐꓰ ꓥ ꓝꓮꓲ ꓡꓯꓼ ꓫꓵ ꓐꓯ ꓥꓳ꓿ ꓥ ꓖꓳ ꓠꓬ ꓐꓯ ꓕꓲ ꓐꓱ ꓥ ꓐꓰ ꓒꓳꓹ ꓢꓯꓸ ꓩꓴ ꓡ꓿ ꓟꓸ ꓒꓳꓹ ꓮ ꓡꓲ ꓟꓸ ꓩꓴ ꓡ ꓥ ꓟꓽ ꓢꓯꓸ꓿ ꓮ ꓡꓲ ꓟꓸ ꓩꓴ ꓡ ꓥ ꓟꓽ ꓢꓯꓸ꓿ ꓮꓸ ꓫꓵ ꓐꓯ ꓐꓯ ꓠꓬ ꓒ ꓦꓲ ꓢꓲ ꓒꓽ ꓧꓪ ꓗꓸ ꓠꓯ ꓪꓽ ꓘꓴ ꓬꓰ ꓕꓲ ꓔꓯ ꓡꓰ ꓟꓽ ꓡꓳ꓿ ꓕꓲ ꓣꓳ ꓗꓸ ꓠꓯ ꓕꓲ ꓣꓳ꓾ ꓕꓲ ꓣꓳ ꓗꓸ ꓠꓯ ꓕꓲ ꓣꓳ ꓦꓵ ꓔꓬ ꓥꓳ ꓐꓯ꓿ ꓮ ꓟ ꓶ ꓪꓴ-ꓢ ꓟꓲ ꓕꓲ ꓟ ꓥ ꓠꓲ ꓔ ꓟ ꓦꓵ ꓔꓬ꓿ ꓠꓴ ꓪꓽ ꓘꓴ ꓠꓬ ꓐꓯ ꓛꓬ ꓮ ꓟꓬꓹ ꓫꓵ꓾ ꓮ ꓟꓬꓹ ꓫꓵ ꓕꓲ ꓒꓳꓹ ꓐꓴ ꓪꓽ ꓟꓲ ꓕꓲ ꓐꓱ ꓢꓴ ꓠꓬ ꓜꓽ ꓬꓲꓼ ꓓꓳ ꓬꓲꓼ ꓖꓴ ꓔꓬ ꓢꓴ ꓮ ꓟꓬꓹ ꓜꓳ ꓡ ꓡꓳ꓿ ꓕꓲ ꓗꓸ ꓠꓯ ꓢꓲ ꓗꓪ ꓢꓳ ꓓꓳ ꓡꓰ ꓢꓴ ꓘꓴ ꓠꓯ ꓪꓽ ꓖꓶ ꓜꓳ ꓡꓳ꓿ ꓠꓬꓲ ꓠꓬꓲ ꓕꓱ ꓟ ꓠꓬ ꓮꓸ ꓫꓵ ꓠꓲ ꓟ ꓬꓲ ꓚꓲ ꓛꓬ ꓜꓽ ꓬꓲꓼ ꓔꓬ ꓟ ꓟꓽ ꓥ ꓐꓰ ꓢꓳ ꓦꓲ ꓟꓲ ꓓꓳꓽ ꓔꓯ ꓡꓴ ꓒꓬꓹ ꓢꓴ ꓥ ꓡꓳ꓿ ꓮ ꓡꓲꓳ ꓐꓯ ꓥꓳ ꓐꓯ ꓐꓷ ꓠꓬ ꓬꓲ ꓠꓬ ꓢꓳ ꓦꓲ ꓶ ꓖꓪꓽ ꓖꓪꓽ ꓔꓬ ꓢꓴ ꓥ ꓡꓳ꓿ ꓖꓳ ꓠꓬ ꓢꓳ ꓦꓲ ꓟꓲ ꓓꓳꓽ ꓔꓯ ꓡꓴ ꓒꓬꓹ ꓢꓴ ꓠꓬ ꓪꓴ-ꓢ ꓔꓯ ꓟꓲ ꓟꓲ ꓪꓴ-ꓢ ꓟꓲ ꓓꓳꓽ ꓔꓯ ꓥ ꓟꓲ ꓕꓲ ꓬꓰ ꓟ ꓥ ꓡꓳ ꓐꓯ ꓟ ꓔꓯ ꓥꓪ ꓬꓲ ꓖꓳ ꓡꓱ ꓐꓯ ꓠꓲꓹ ꓫꓵ ꓡꓳ꓿ ꓖꓳ ꓡꓱ ꓠꓲ ꓛꓲ ꓠꓲ ꓡꓴ ꓦ ꓗꓷ ꓐꓯ ꓡꓳ꓿ ꓟꓽ ꓙꓲ ꓟ ꓮꓽ ꓙꓵ ꓓꓶ ꓡꓳ ꓠ ꓗꓹ ꓡꓳ꓿ ꓟꓽ ꓙꓲ ꓟ ꓮꓽ ꓙꓵ ꓶꓻ ꓦ ꓠ ꓗꓹ ꓡꓳ꓿ ꓟꓽ ꓶꓻ ꓦ ꓗꓷ ꓐ ꓡ ꓕ ꓑꓳ ꓟꓳ-ꓫꓲ ꓔꓯ ꓙꓵꓽ ꓗ ꓞꓲ ꓫꓵꓽ ꓖꓶ ꓟꓽ ꓠ꓿ ꓕꓲ ꓧꓪꓽ ꓡꓰ ꓟꓽ ꓗꓷ ꓡꓰ ꓓ꓿ ꓮꓸ ꓔꓳ ꓐꓬ ꓔꓬ ꓟ ꓖꓳ ꓟ ꓗꓪ ꓬꓲ ꓟꓽ ꓶꓻ ꓦ ꓶ ꓐꓯ ꓟ ꓠꓬ ꓮꓸ ꓔꓳ ꓖꓳ ꓟ ꓡꓯꓹ ꓬꓲ ꓔꓯ ꓔꓶ ꓡꓰ ꓗꓪ꓿ ꓖꓳ ꓡꓱ ꓥ ꓟꓲ ꓬꓲ ꓔꓯ ꓟꓽ ꓔꓶ ꓡ ꓟ ꓠꓬ ꓕꓲ ꓧꓪꓽ ꓡꓰ ꓗꓷ ꓡꓰ ꓕꓯ ꓪꓴ-ꓢ ꓮꓸ ꓔꓳ ꓠꓬ ꓬꓲ ꓐꓱ ꓶ ꓟꓽ ꓔꓶ ꓡ꓿ ꓕꓲ ꓧꓪꓽ ꓡꓰ ꓗꓷ ꓡꓰ ꓕꓯ ꓪꓴ-ꓢ ꓠꓬ ꓬꓲ ꓔꓯ ꓟꓸ ꓖꓶ ꓑꓱꓺ ꓖꓶ ꓠ ꓡꓳ꓿ ꓬꓲ ꓔꓯ ꓶꓼ ꓥꓳ ꓙꓱꓽ ꓖꓶ ꓠ ꓡꓳ꓿ ꓖꓳ ꓕꓯ ꓪꓴꓽ ꓡ ꓡꓳ꓿ ꓬꓲ-ꓢꓷ-ꓡꓰ ꓕꓲ ꓟ ꓡꓱ ꓗꓪ ꓟꓬꓽ ꓡ ꓡꓳ꓿ ꓟꓲ ꓟꓲ ꓣꓳ ꓔꓯ ꓮꓸ ꓫꓵ ꓡꓴꓸ ꓗꓷ ꓓꓴ ꓙꓳ ꓖꓳ ꓟ ꓔꓯ ꓣꓳ ꓡꓳꓸ ꓠꓬꓲ ꓓꓴ ꓬꓲ ꓡꓯ꓿ ꓝꓮꓲ ꓕꓲ ꓟ ꓡꓳꓹ ꓬꓰ ꓟ ꓕꓲ ꓟ ꓗꓪ ꓐꓯ ꓢꓲ ꓬꓲ ꓘꓶꓽ ꓢꓲ ꓬꓰ ꓥꓳ꓿ ꓣꓳ ꓠꓯꓸꓼ ꓗꓪ ꓟꓲ ꓟꓲ ꓢꓳ ꓤ ꓡꓳ ꓢꓯꓸ ꓔꓬ ꓟ ꓐꓯ ꓟ ꓠꓬ ꓣꓳ ꓠꓯꓸꓼ ꓗꓪ ꓮꓸ ꓫꓵ ꓙꓳ ꓐꓯ ꓟ ꓔꓯ ꓢꓲ ꓠꓽ ꓗꓹ ꓡꓳ꓿ ကျွန်တော်တို့မှာ ဘာရှိသလဲဆိုတာ သိဖို့ရန်အတွက် အင်မတန် အရေးကြီးတယ်။ ꓣꓳ ꓠꓯꓸꓼ ꓗꓪ ꓮꓸ ꓫꓵ ꓙꓳ꓿ ꓟꓲ ꓟꓲ ꓕꓲ ꓣꓳ ꓕꓲ ꓫꓵ ꓙꓳ ꓡꓳ ꓥꓪ ꓠꓴ ꓪꓽ ꓐꓰ ꓗꓴꓸ ꓙꓲ ꓢꓲ ꓥꓪ ꓐꓯ ꓥꓳ꓿ ꓠꓴ ꓪꓽ ꓐꓰ ꓗꓴꓸ ꓙꓲ ꓠꓲ ꓠꓲ ꓠꓹ ꓟ ꓕꓲ ꓪꓽ ꓞꓳ ꓒꓯꓹ ꓞꓳ ꓤ ꓐꓴ ꓟꓲ ꓬꓲ ꓞꓳ ꓒꓯꓹ ꓐꓴ ꓠꓴ ꓪꓽ ꓔꓯ ꓣꓳ ꓬꓲ ꓜꓲ ꓡꓳꓸ ꓠꓬꓲ ꓓꓴ ꓬꓰ ꓡꓯ꓿ ꓥꓪ ꓕꓲ ꓟ ꓘꓳ ꓞꓳ ꓥ ꓟꓬ ꓪ ꓐꓯ ꓥꓪ ꓕꓲ ꓪꓽ ꓶ ꓝꓮꓲ ꓡꓰ ꓫꓵ ꓐꓯ ꓥꓪ꓿ ꓠꓴ ꓪꓽ ꓐꓰ ꓗꓴꓸ ꓙꓲ ꓙꓳ ꓢꓴ ꓣꓳ ꓬꓲ ꓜꓲ ꓠꓴ ꓪꓽ ꓦꓬꓼ ꓠꓬꓲ ꓗꓪ ꓲ-ꓙꓲ-ꓠꓲ-ꓬ ꓟꓽ ꓙꓳ꓿ ꓮ ꓟꓶ ꓕꓲ ꓟ ꓫꓬꓹ ꓠꓹ ꓟ ꓲ-ꓙꓲ-ꓠꓲ-ꓬ ꓐꓰ ꓫꓬꓹ ꓠ ꓗꓹ꓿ ꓲ-ꓙꓲ-ꓠꓲ-ꓬ ꓓꓽ ꓟ ꓐꓰ ꓫꓬꓹ ꓡꓰ ꓠꓲ ꓡꓯꓼ ꓕꓲ ꓫꓬꓹ ꓢꓴ ꓐꓰ ꓲ-ꓙꓲ-ꓠꓲ-ꓬ ꓐꓰ ꓟꓽ ꓧꓳꓹ ꓗꓷ ꓡꓰ ꓕꓯ ꓫꓬꓹ ꓐꓬ ꓡꓰ ꓫꓵ ꓐꓯ ꓖꓴ ꓟꓽ ꓓ꓿ ꓮ ꓟꓬ ꓙꓰ ꓚꓰꓸ ꓠꓯ ꓡꓯꓸ ꓔꓱꓹ ꓠꓲꓹ ꓑꓰ ꓠꓬ ꓔꓳꓸ ꓔꓯ ꓔꓯ ꓘꓯꓸ ꓟꓽ ꓓ ꓟ ꓮ ꓟꓹ ꓟ ꓮ ꓣꓱ ꓣꓱ ꓮ ꓟꓬ ꓙꓰ ꓫꓵꓸ ꓠꓯ ꓠꓯ ꓠꓴ ꓪꓽ ꓦꓬꓼ ꓠꓬꓲ ꓗꓪ ꓛꓲ ꓢꓳ ꓐꓯ ꓟ ꓟꓽ ꓙꓳ꓿ ꓟꓸ ꓒ ꓐꓴ ꓵ ꓟꓶ ꓔ ꓟꓽ ꓢꓲ ꓛꓲ ꓢꓳ ꓮ ꓟꓬ ꓟ ꓐꓰ ꓫꓬꓹ ꓐꓰ ꓦꓲ ꓠꓲ ꓟꓽ ꓙꓳ꓿ ꓖꓳ ꓡꓱ ꓠꓬ ꓐꓯ ꓛꓲ ꓡ ꓟ ꓮꓸ ꓫꓵ ꓟꓽ ꓙꓳ꓾ ꓟꓽ ꓙꓳ꓿ ꓖꓳ ꓡꓱ ꓥ ꓟꓲ ꓬꓲ ꓔꓯ ꓙꓳˍ ꓟ ꓮꓸ ꓫꓵ ꓙꓳˍ꓿ ꓪꓴ-ꓢ ꓡꓰ ꓖꓶ ꓔ ꓟ ꓢꓯꓼ ꓪꓽ ꓙꓵꓻ ꓠꓲꓹ ꓙꓳˍ ꓡꓳ꓿ ꓟꓲ ꓟꓲ ꓪꓴ ꓬꓲ ꓔꓯ ꓮꓽ ꓢꓳ ꓐꓯ ꓥꓪ ꓕꓲ ꓧꓪꓽ ꓕꓲ ꓗꓷ ꓡꓰˍ ꓟ ꓖꓳ ꓟ ꓙꓳˍ ꓡꓳ꓿ ꓖꓳ ꓟ ꓑꓳꓸ ꓓꓴ ꓠꓲ ꓬꓲ ꓚꓰ ꓪꓴꓸ ꓕꓳ ꓛꓳ ꓕꓲ ꓗꓪ ꓐꓯ ꓡꓳ꓿ ꓕꓱ ꓕꓲ ꓤꓶꓻ ꓗꓪ ꓠꓲꓹ ꓔꓱꓹ ꓠꓲꓹ ꓓꓰ ꓢꓴ ꓠꓬ ꓮꓽ ꓟ ꓥ ꓐꓯ ꓠꓴ ꓪꓽ ꓡꓰ ꓥ ꓡꓳ꓿ ꓒꓬꓱ ꓟꓸ ꓠꓳ ꓔꓴ ꓦ ꓠꓳ ꓮꓰ ꓒꓬꓱ ꓓꓯ ꓕꓲ ꓡꓰ ꓐꓯˍ ꓡꓳ꓿ ꓕꓲ ꓧꓪꓽ ꓕꓲ ꓗꓷ ꓡꓰˍ ꓟ ꓑꓳꓸ ꓓꓴ ꓐꓯ ꓘꓶꓽ ꓖꓳ ꓟ ꓐꓯ ꓓꓳ ꓡ ꓟ ꓥ ꓡꓳ꓿ ꓬꓰ-ꓢꓴ ꓠꓬ ꓗꓪ ꓬꓳ-ꓦ ꓔꓳ 14 ꓕꓱ ꓟ 6 ꓝꓲ ꓗꓪ ꓥꓪ ꓠꓬ ꓔꓱꓹ ꓙꓰˍ ꓟ ꓥ ꓡꓳ ꓐꓯˍ ꓡꓳ꓿ ꓗꓳꓸ ꓪ ꓠꓬ ꓠꓴ ꓪ ꓠꓬ ꓔꓱꓹˍ ꓟ ꓥ ꓡꓳ ꓖꓳ ꓗꓪ ꓐꓯˍ ꓡꓳ꓿ ꓪꓴ-ꓢ ꓐꓰ ꓕꓲ ꓧꓪꓽ ꓗꓷ ꓡꓰ ꓕꓯ ꓪꓴ-ꓢ ꓟꓲꓽ ꓬꓰ ꓠꓸ ꓡꓳ꓿ ꓥꓪ ꓖꓳ ꓟ ꓐꓯ ꓐꓯ ꓕꓯ ꓗꓳꓸ ꓡ ꓕꓯ ꓥꓪ ꓬꓲꓼ ꓕ ꓘꓰꓼ ꓗꓪ ꓠꓬ ꓑꓰꓽ ꓪꓴꓸ ꓡꓱ ꓗꓪ ꓐꓰ ꓠꓲ ꓮ ꓖ ꓠꓬꓲꓽ ꓘꓹ ꓔꓯ ꓡ ꓔꓯ ꓚꓬ ꓬꓲ ꓖꓳ ꓡꓲ ꓢ ꓔꓯ ꓡ ꓦꓲ ꓠꓲ ꓬꓲꓼ ꓕ ꓢꓲ ꓢꓴ ꓡ ꓕꓯ ꓖꓶ ꓓꓽ ꓖ ꓐꓰ ꓘꓴꓽ ꓑꓲ ꓮ ꓟ ꓥ ꓐꓶ ꓛꓬ ꓡ ꓖ ꓬꓲ ꓜ ꓖꓶ ꓜ ꓬꓲ ꓙ ꓖꓶ ꓓꓳ ꓑꓰꓸ ꓛꓬ ꓑꓬꓱ ꓢꓴ ꓦꓲ ꓔꓯ ꓡ ꓖꓳ ꓡꓱ ꓟꓳꓻ ꓖ ꓪ ꓛꓲ ꓡ ꓖ ꓕꓽ ꓬꓲ ꓑꓸ ꓟ ꓫꓵ ꓗ ꓡꓳ꓿ ꓬꓲ ꓑꓸ ꓟ ꓫꓵ ꓗ ꓡꓳ꓿ ꓠꓲꓹ ꓟ ꓢ ꓠꓲ ꓬꓲ ꓟꓽ ꓟ ꓘ ꓠ ꓬꓲ ꓙꓳ ꓦꓲ ꓐꓷ ꓠꓲ ꓬꓲ ꓑꓸ ꓟ ꓫꓵ ꓗ ꓡꓳ꓿ ꓔꓲ ꓛꓬ ꓗꓷ ꓣꓳ ꓢꓯꓼ ꓐꓰ ꓣꓳ ꓡ ꓠꓹ ꓠꓳ꓿ ꓥꓪ ꓐꓯ ꓥꓪ ꓖꓳ ꓠꓬ ꓳ ꓘꓰ ꓠꓴ ꓪꓽ ꓦꓬꓼ ꓠꓬꓲ ꓗꓪ ꓡꓳꓸ ꓠꓬꓲ ꓠꓬꓲ ꓒꓬꓱ ꓡ ꓟꓽ ꓓ ꓟ ꓬꓲ ꓖ ꓗꓪ ꓬꓲ ꓖꓳ ꓡꓱ ꓫꓬꓹ ꓝꓲ ꓢꓲ ꓠꓲ ꓬꓲ ꓖꓳ ꓡꓱ ꓣꓱꓽ ꓬꓰ꓿ ꓖꓳ ꓟ ꓗꓪ ꓬꓲ ꓑꓸ ꓬꓲ ꓟ ꓕꓲ ꓜꓱꓻ ꓕꓲ ꓜꓱꓻ ꓕꓲ ꓜꓱꓻ ꓕꓲ ꓜꓱꓻ ꓗꓷ ꓕꓯ ꓡ ꓞꓳ ꓖꓳ ꓟ ꓦꓰꓼ ꓑꓸ ꓡ ꓦꓰꓼ ꓟ ꓡ ꓓꓴ ꓣꓳ꓿ ꓬꓲ ꓙꓬ ꓙꓵꓽ ꓟꓶ ꓓꓳ ꓡꓰ ꓖꓴ ꓢꓲ ꓠꓲ ꓟꓲ ꓟꓲ ꓣꓳ ꓖꓳ ꓗꓪ ꓡꓳꓸ ꓠꓬꓲ ꓗꓹ ꓔꓯ ꓮꓸ ꓫꓵ ꓕꓲ ꓟ ꓫꓵ ꓐꓯ ꓫꓵ ꓢꓲ ꓫꓬ ꓕꓳ ꓟ ꓙꓳ꓿ ꓚꓵ ꓚꓵ ꓟ ꓓꓵꓽ ꓙ ꓠꓬꓲ ꓠꓴ ꓪ꓿ ꓠꓲꓸ ꓐꓯ ꓕꓽ ꓐꓯ ꓕꓽ ꓐꓰ ꓒ ꓗꓽ ꓖꓶ ꓠꓬꓲ ꓢꓴ ꓢꓲ ꓥꓳ ꓕꓱ ꓟ ꓑ ꓦꓯꓸ ꓔ ꓐꓴ꓿ ꓑ ꓚꓵ ꓣꓳ ꓜꓶꓽ ꓡꓰ ꓠꓬꓲ ꓛꓬ ꓜꓶꓽ ꓟ ꓡꓰ ꓥꓳ꓿ ꓟ ꓥ ꓗꓪ ꓝꓴ ꓗꓪ ꓝꓴ꓿ ꓮ ꓢꓴ ꓐꓯ ꓡꓰ ꓧꓪꓸ ꓛꓲ ꓔ ꓐꓯ ꓟ ꓟꓽ ꓧꓪꓸ ꓛꓲ ꓔ ꓐꓯ ꓖꓳ ꓕꓽ ꓕꓽ ꓡꓯꓼ ꓗꓽ ꓐꓰ ꓪꓴꓸ ꓓꓴ ꓡꓰ ꓥ ꓬꓲ ꓗꓪ ꓧꓶꓸ ꓡꓶꓽ ꓗꓪ ꓕꓽ ꓑ ꓚꓵ ꓣꓳ ꓙ ꓥꓪ ꓒ ꓗꓹ ꓕꓲ ꓧꓪꓹ ꓟꓽ ꓖꓶ ꓠꓬꓲ ꓕꓽ ꓥꓪ ꓠꓬ ꓒ ꓗꓹ ꓐꓯ ꓟ ꓠꓬ ꓗꓪ ꓫꓵꓸ ꓡꓱ ꓡꓱ ꓗꓪ ꓚꓳ ꓢꓲ ꓟꓶ ꓥꓪ ꓥꓳ ꓐꓯ ꓕꓲ ꓓꓴ ꓙ ꓥꓳ꓿ ꓖꓳ ꓐꓰ ꓟꓽ ꓡ ꓢ ꓢ ꓒꓴ ꓧꓪ ꓜꓴ ꓐꓴ ꓟꓸ ꓟꓲ ꓟꓸ ꓡꓯ ꓐꓯ ꓠꓲ ꓕꓲ ꓧꓪ ꓟꓸ ꓑ ꓛ ꓡꓳ ꓐꓰ ꓓꓯ ꓬꓰ ꓔ꓿ ꓒ ꓗꓹ ꓐꓯ ꓟ ꓕꓲ ꓡꓰ ꓫꓵꓽ ꓥ ꓐꓯ ꓖꓳ ꓕꓯ ꓢꓲ ꓠꓴ ꓗꓪ ꓠꓬꓲ ꓛꓲ ꓡꓰ ꓗꓪ ꓝꓴ ꓗꓪ ꓝꓴ ꓖꓰ ꓠ ꓗꓹ ꓫꓵꓽ ꓥ ꓟ ꓖꓳ ꓠꓬ ꓐꓯ ꓠꓲꓹ ꓫꓵˍ ꓟ ꓟꓲ ꓟꓲ ꓣꓳ ꓐꓴ ꓮꓸ ꓫꓵ ꓕꓲ ꓟ ꓥꓪ ꓥꓳ ꓐꓯ ꓥꓳ ꓐꓯ ꓐ ꓠꓬ ꓥꓪ ꓕꓲ ꓗꓪ ꓬꓲ ꓓꓽ ꓟ ꓕꓲ ꓗꓪ ꓐꓯ ꓠꓲꓹ ꓫꓵˍ ꓟ ꓠꓬ ꓟꓲ ꓟꓲ ꓣꓳ ꓡ ꓞꓳ ꓐꓯ ꓮ ꓘꓶ ꓛꓲ ꓬꓰ ꓟꓴ ꓖꓶ ꓔꓬ ꓡꓰ ꓠꓲ ꓮ ꓦ ꓟ ꓢꓴ ꓐ ꓥꓪ ꓔꓯ ꓟ ꓫꓵˍ꓿ ꓖꓳ ꓡꓱ ꓥ ꓟꓲ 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 ꓕꓲ ꓗꓪ ꓟꓵꓽ ꓗꓴꓹ ꓓꓵ ꓓꓵ ꓬꓲꓻ ꓙꓬ ꓙꓵꓽ ꓟꓶ ꓔꓬ ꓟ ꓗꓪ ꓮ ꓤ ꓐꓰ ꓠꓲ ꓕꓱ ꓡꓱ ꓟꓶ ꓔꓬ ꓫꓵ ꓟ ꓥ꓿ ꓬꓳ-ꓢꓴ ꓠꓬꓲ ꓠꓬꓲ ꓡꓯ ꓬꓲꓻ ꓙꓬ ꓡꓳ ꓕꓲ ꓟ ꓙꓲˍ ꓡꓰ ꓮ ꓠꓯꓸ ꓛꓲ ꓬꓲ ꓡꓲ ꓗꓴ ꓟ ꓠꓽ ꓡꓯ꓿ ꓮ ꓠꓯꓸ ꓫꓵ ꓐꓯ ꓡꓳ ꓕꓲ ꓑꓬꓲ ꓕꓯ ꓟ ꓡꓯ꓿ ꓖꓳ ꓡꓱ ꓥ ꓟꓲ ꓮꓸ ꓫꓵ ꓗꓸ ꓠꓲ ꓟꓽ ꓫꓵ ꓥ꓿ ꓪꓴ-ꓢ ꓐꓰ ꓕꓲ ꓧꓪꓽ ꓗꓷ ꓡꓰ ꓢꓴ ꓡꓰ ꓫꓬꓹ ꓔ ꓟ ꓠꓬ ꓕꓶꓻ ꓡꓳ꓿ ꓥꓪ ꓟꓲ ꓟꓲ ꓖꓳ ꓟ ꓬꓲ ꓓꓽ ꓟ ꓐꓯ ꓠꓲꓹ ꓫꓵˍ ꓟ ꓥ ꓡꓳ꓿ ꓠꓬꓲꓸ ꓠꓬꓲ ꓣꓳ ꓘꓴ ꓜꓲ ꓞꓳ ꓔꓯ ꓣꓳ ꓢꓯꓼ ꓪꓽ ꓗꓪ ꓐꓰ ꓪꓴꓽ ꓡ ꓠꓹ ꓟ ꓐꓱ ꓬꓰ ꓐ ꓡ ꓡꓳ꓿ ꓖꓳ ꓡꓱ ꓥ ꓟꓲ ꓕꓶꓻ ꓡꓰ ꓠ ꓣꓳ ꓬꓰ ꓟꓽ ꓐ ꓡ꓿ ꓟꓲ ꓟꓲ ꓣꓳ ꓘꓴ ꓜꓲ ꓞꓳ ꓕꓲ ꓐꓱ ꓘꓴ ꓜꓲ ꓞꓳ ꓐꓴ ꓠꓬ ꓪꓴ-ꓢ ꓦꓬꓼ ꓠꓲꓹ ꓐꓯ ꓟꓽ ꓖꓶ ꓖꓳ ꓪ ꓔꓬ ꓠꓹ ꓠꓹ ꓫꓵ ꓘꓴ ꓜꓲ ꓞꓳ ꓪꓽ ꓘꓴ ꓬꓲ ꓫꓬꓹ ꓐ ꓡ ꓡꓳ꓿ ꓙꓲˍ ꓟ ꓔꓯ ꓐꓯ ꓠꓲꓹ ꓫꓵˍ ꓟ ꓥ ꓡꓳ꓿ ꓖꓳ ꓡꓱ ꓥ ꓟꓲ ꓚꓵ ꓚꓵ ꓟ ꓕꓶꓻ ꓡꓰ ꓝꓲ ꓢꓴ ꓠꓬ ꓪꓴ-ꓢ ꓥ ꓡꓳ꓿ ကျွန်တော်တို့ရှိတဲ့အရာနဲ့ တကယ့်ကို ခံ့ညားတဲ့ အသင်းတော် ဘုရားကျောင်း ကျွန်တော် တည်ဆောက်နိုင်ပေမဲ့ အထဲမှာ ဘုန်းတန်ခိုး ပြည့်ဝဖို့က ဘုရားတစ်ပါးပဲ ရှိတယ်။ ꓪꓴ-ꓢ ꓟꓽ ꓬꓰ ꓢꓲ ꓠꓲ ꓖꓳ ꓗꓪ ꓬꓲ ꓟꓲ ꓓꓳꓽ ꓟꓽ ꓐꓲ ꓞꓹ ꓟꓽ ꓥ ꓠꓬ ꓪꓽ ꓘꓴ ꓦꓲ ꓪꓴꓽˍ ꓟ ꓡꓰ ꓐꓰ ꓫꓵꓽ ꓪꓴ ꓪꓴꓽˍ ꓟ ꓪꓽ ꓘꓴ ꓦꓲ ꓡꓰ ꓗꓷ ꓡꓰˍ ꓡꓳ꓿ ꓪꓽ ꓘꓴ ꓦꓲ ꓮꓽ ꓘꓶꓸ ꓪꓴꓽ ꓠꓬ ꓫꓵꓽ ꓪꓴ ꓮꓽ ꓘꓶꓸ ꓪꓴꓽ ꓐꓲ ꓡꓱ ꓡꓱ ꓡꓯ ꓕꓲ ꓣꓳ ꓛꓳ ꓕꓲ ꓣꓳ ꓟꓳꓻ ꓧꓳ ꓟ ꓠꓹ ꓫꓵ ꓮꓸ ꓠꓬꓲ ꓠꓬꓲ ꓗꓹ ꓙꓲ ꓧꓳ ꓔꓬ ꓟ ꓡꓰ ꓗꓹ ꓫꓵ ꓪꓽ ꓘꓴ ꓦꓲ ꓐꓯ ꓖꓴ ꓟ ꓓ꓿ ꓟꓸ ꓒ ꓐꓰ ꓢꓲ ꓤ ꓧꓳ ꓟ ꓟꓳꓻ ꓧꓳ ꓟ ꓠꓹ ꓫꓵ ꓡꓰ ꓐꓯ ꓖꓴ ꓟ ꓓ꓿ ꓖꓳ ꓐꓯ ꓠꓲꓹ ꓫꓵ ꓟ ꓮꓸ ꓫꓵ ꓥ ꓡꓳ ꓐꓯ ꓐ ꓠꓬ ꓟꓲ ꓟꓲ ꓣꓳ ꓢꓯꓼ ꓪꓽ ꓗꓪ ꓐꓲ ꓠꓲ ꓪꓽ ꓘꓴ ꓦꓲ ꓔꓯ ꓘꓴ ꓜꓲ ꓞꓳ ꓔꓯ ꓪꓴꓽ ꓡ ꓠ ꓬꓲ ꓐ ꓡ ꓐꓯ ꓥ ꓟꓲ ꓚꓵ ꓚꓵ ꓟ ꓪꓽ ꓘꓴ ꓦꓲ ꓕꓲ ꓟ ꓔꓯ ꓕꓶꓻ ꓡꓰ ꓝꓲ ꓢꓴ ꓠꓬ ꓪꓴ-ꓢ ꓥ ꓡꓳ꓾ ꓢꓲ ꓒꓽ ꓥ ꓡꓳ꓿ ꓮ ꓡꓲꓳ ꓐꓯ ꓠꓬ ꓘꓴ ꓜꓲ ꓞꓳ ꓠꓬ ꓢꓲ ꓒꓽ ꓔꓯ ꓟ ꓡꓰ ꓥ ꓡꓳ꓿ ꓬꓲ ꓢꓲ ꓒꓽ ꓡꓰ ꓮ ꓡꓲ ꓙꓽ ꓖꓶˍ ꓠꓲ ꓟꓽ ꓥ ꓥꓳ ꓐꓯ ꓐꓷˍ ꓠꓬ ꓣꓳ ꓬꓰˍ ꓟ ꓠꓬ ꓠꓴ ꓧꓪ ꓬꓰˍ ꓟ ꓠꓬ ꓠꓴ ꓧꓪ ꓬꓰˍ ꓟ ꓮꓽ ꓢꓲ ꓪꓽ ꓓꓰ ꓙꓳˍ ꓥꓳ꓿ ꓥꓪ ꓖꓳ ꓟ ꓔꓯ ꓬꓲ ꓓꓽ ꓟ ꓐꓯ ꓠꓲꓹ ꓫꓵˍ ꓡꓳ꓿ ꓖꓳ ꓠꓬ ꓕꓲ ꓟ ꓘꓴ ꓠꓯꓸ ꓗꓪ ꓢꓴ ꓐ ꓪꓴ-ꓢ ꓡꓰ ꓙꓽ ꓖꓶˍ ꓟ ꓪꓴ-ꓢ ꓐꓰ ꓕꓲ ꓧꓪꓽ ꓡꓰ ꓗꓷ ꓡꓰ ꓟ ꓠꓴ ꓪꓽ ꓡꓰ ꓣꓱꓽ ꓬꓰˍ ꓟ ꓑꓶꓸ ꓓꓴ ꓕꓶꓻ ꓡꓰˍ ꓡꓳ꓿ ꓟꓲ ꓟꓲ ꓣꓳ ꓟꓽ ꓡ ꓢ ꓢ ꓐꓯˍ ꓟ ꓐꓰ ꓟꓽ ꓡ ꓢ ꓢ ꓢꓴ ꓤ ꓡꓳ ꓐꓴ ꓕꓲ ꓧꓪꓽ ꓡꓰ ꓬꓲ ꓢꓲ ꓠꓲ ꓣꓱꓽ ꓬꓰˍ ꓟ ꓟꓲꓽ ꓐꓬꓱꓼ ꓘꓶ ꓠꓬ ꓕꓶꓻ ꓡꓰˍ ꓥꓳ꓿ ꓥꓪ ꓖꓳ ꓟ ꓔꓯ ꓟꓲ ꓟꓲ ꓬꓲ ꓓꓽ ꓟ ꓖꓳ ꓟ ꓔꓯ ꓐꓯ ꓠꓲꓹ ꓫꓵˍ ꓟ ꓥ ꓡꓳ꓿ ꓮ ꓟꓶ ꓕꓲ ꓑꓳꓹ ꓐꓯ ꓓꓽ ꓞꓲ ꓠꓲꓹ ꓡꓲ ꓞꓲ ꓗꓴ ꓘꓳ ꓡꓲ ꓞꓲ ꓗꓴ ꓧꓪ ꓟ ꓢꓳ ꓬꓲ ꓩꓴ ꓑꓯ ꓥꓳ꓿ ꓕꓲ ꓑꓳꓹ ꓢꓪ ꓠꓬꓲ ꓠꓬ ꓠꓯꓸ ꓦꓬꓼ ꓥꓪ ꓞꓲ ꓧꓪ ꓥꓳ ꓐꓯ ꓐꓯ ꓠꓬ ꓥꓪ ꓞꓲ ꓥꓪ ꓞꓲ ꓗꓳ ꓟ ꓢꓳ ꓤ ꓡꓳ ꓥꓳ ꓠꓲ ꓫꓵꓽ ꓙꓳ ꓑꓲ ꓡꓰ ꓡꓲ ꓠꓯꓸ ꓦꓬꓼ ꓐꓯ ꓠ ꓗꓷ ꓡꓰ ꓥꓳ꓿ ꓕꓲ ꓬꓲ ꓗꓳ ꓟ ꓡꓰ ꓢꓪ ꓥꓳ ꓐꓯ ꓐꓯ ꓠꓬ ꓞꓲ ꓠꓲꓹ ꓡꓲ ꓞꓲ ꓗꓳ ꓧꓪ ꓟ ꓥ ꓡꓯ꓿ ꓠꓬꓲ ꓠꓬꓲ ꓖꓳ ꓟꓬ ꓛꓲ ꓬꓲ ꓞꓲ ꓙꓳˍ ꓟ ꓥ ꓡꓳ ꓐꓯˍ ꓟ ꓖꓳ ꓟ ꓗꓪ ꓣꓳ ꓐꓯ ꓓꓴ ꓜꓳ ꓡꓰˍ ꓥꓳ꓿ ꓖꓳ ꓠꓬ ꓕꓲ ꓟ ꓠꓯꓸꓼ ꓗꓪ ꓟꓲ ꓟꓲ ꓣꓳ ꓟꓳ-ꓫꓲ ꓮ ꓡꓲ ꓐꓯ ꓢꓳ ꓣꓲ ꓮ ꓡꓲ ꓐꓯ ꓠꓴ ꓪꓽ ꓔꓯ ꓠꓬ ꓪꓴ-ꓢ ꓡꓰ ꓬꓲ ꓖꓳ ꓡꓱ ꓬꓲ ꓚ ꓟ ꓡꓰ ꓐꓰ ꓞꓳ ꓤ ꓥ ꓕ ꓑꓳꓸ ꓔꓯ ꓪꓴ-ꓢ ꓠꓬ ꓙꓳˍ ꓟ ꓪ ꓐꓰ ꓬꓲ ꓡ ꓠꓹ ꓟ ꓐꓱ ꓞꓳ ꓤ ꓔꓯ ꓓꓰꓽˍ꓿ ꓓꓳ ꓙꓰ ꓕꓳ ꓡꓲ ꓕꓱ ꓟ ꓠꓬꓲ ꓞꓲ ꓗꓪ ꓟꓳ-ꓫꓲ ꓔꓯ ꓐꓯ ꓡꓳ꓿ ꓠꓴ ꓔꓯ ꓮꓸ ꓫꓵ ꓙꓳˍ ꓡ꓾ ꓙꓽ ꓥꓳ ꓙꓳˍ ꓡꓳ꓿ ꓠꓬꓲ ꓠꓬꓲ ꓖꓳ ꓟ ꓔꓯ ꓠꓴ ꓔꓯ ꓮꓸ ꓫꓵ ꓙꓳˍ ꓡ꓾ ꓙꓽ ꓥꓳ ꓙꓳˍ ꓡꓳ ꓐꓯˍ ꓡꓳ꓿ ꓖꓳ ꓠꓬ ꓙꓽ ꓥꓳ ꓕꓲ ꓟ ꓙꓽ ꓥꓳ ꓐꓯ ꓟꓯꓼ ꓙꓽ ꓥꓳ ꓐꓯ ꓪꓴ-ꓢ ꓟꓲꓽ ꓬꓰ ꓡ ꓡꓳ꓿ ꓖꓳ ꓠꓬ ꓕꓲ ꓟ ꓕꓲ ꓒꓳꓹ ꓪ ꓝꓮꓲ ꓡꓰ ꓫꓵ ꓓꓳ ꓙꓰ ꓕꓳ ꓞꓲ ꓫꓵ ꓕꓱ ꓟ ꓦꓰꓼ ꓞꓲ ꓐꓰ ꓞꓲ ꓢ ꓞꓲ ꓘꓴ ꓠꓯꓸ ꓗꓪ ꓙꓳˍ ꓟ ꓖꓳ ꓟ ꓠꓬ ꓟꓳ-ꓫꓲ ꓠꓬ ꓣꓳ ꓪꓽ ꓚꓲ ꓓꓯꓽ ꓢꓲ ꓗꓪ ꓓꓯ ꓙꓰ ꓢꓲ ꓠꓲ ꓬꓳ-ꓫꓴ ꓠꓬ ꓮ-ꓟꓯ-ꓡꓲ-ꓘꓴ ꓟꓯꓼ ꓜꓴ ꓐꓰ ꓔꓯ ꓓꓶꓽ ꓡꓯꓽ ꓧꓪ ꓡꓳ꓿ ꓮ ꓕꓽ ꓪꓴꓻ ꓒꓬꓱ ꓐꓰ ꓓꓶꓽ ꓧꓪ ꓡꓰˍ ꓡꓳ꓿ ꓖꓳ ꓟ ꓘꓴ ꓠꓯꓸ ꓗꓪ ꓕꓴ ꓛꓬ ꓔꓯ ꓬꓯꓼ ꓔꓴ ꓘꓴ ꓫꓵ ꓓꓯ ꓥꓪ ꓥꓪ ꓢꓲꓽ ꓫꓬ ꓥꓪ ꓕꓲ ꓪꓽ ꓢꓲꓽ ꓫꓬ ꓕꓳ ꓕꓲ ꓟ ꓗꓪ ꓓꓳ ꓙꓰ ꓕꓳ ꓞꓲ ꓫꓵꓽ ꓕꓱ ꓦꓰꓼ ꓝꓲ ꓞꓲ ꓢ ꓝꓲ ꓗꓪ ꓕꓴ ꓛꓬ ꓕꓲ ꓟ ꓠꓬ ꓥꓪ ꓫꓵꓽ ꓕꓲ ꓟ ꓟꓳꓻˍ ꓡꓳ ꓐꓯˍ ꓠꓬ ꓮ ꓢꓳ ꓬꓲ ꓪꓽ ꓧꓪ ꓪꓴ-ꓢ ꓡꓰ ꓬꓲ ꓪꓴꓸ ꓬꓲ ꓓꓳ ꓙꓰ ꓕꓳ ꓡꓲ ꓕꓱ ꓟ ꓠꓬꓲ ꓝꓲ ꓐꓯ ꓠꓴ ꓔꓯ ꓮꓸ ꓫꓵ ꓙꓳˍ ꓐꓯ ꓠꓬ ꓙꓽ ꓥꓳ ꓙꓳˍ ꓡꓳ꓿ ꓙꓽ ꓥꓳ ꓖꓳ ꓟ ꓗꓪ ꓐꓰ ꓟꓲꓽ ꓬꓲ ꓪꓴꓸ ꓔꓴˍ ꓡꓳ꓿ ꓙꓽ ꓥꓳ ꓞꓳ ꓓꓳ ꓛꓬ ꓪꓴꓸ ꓔꓴ ꓘꓳ ꓡ ꓐꓯ ꓐꓹ ꓟ ꓟ ꓦ ꓐꓴ ꓖꓳ ꓡꓱ ꓥ ꓟꓲ ꓪꓴ-ꓢ ꓡꓰ ꓠꓶꓽ ꓶ ꓕꓯ ꓪꓴ-ꓢ ꓡꓰ ꓶꓼ ꓥꓳ ꓙꓱꓽ ꓶ ꓕꓯ ꓪꓴꓽ ꓡ ꓡꓳ꓿ ꓖꓳ ꓠꓬ ꓕꓱ ꓗꓪ ꓟꓳ-ꓫꓲ ꓠꓬ ꓪꓽ ꓚꓲ ꓓꓯꓽ ꓢꓲ ꓗꓪ ꓓꓯꓹ ꓟ ꓗꓪ ꓐꓯ ꓘꓶꓽ ꓠꓬ ꓮꓸ ꓫꓵ ꓕꓲ ꓟ ꓐꓯ ꓪꓴ-ꓢ ꓙꓽ ꓥꓳ ꓔꓯꓹ ꓔ ꓢꓲ ꓟꓲ ꓟꓲ ꓥꓪ ꓖꓳ ꓟ ꓟ ꓔꓯ ꓬꓲ ꓓꓽ ꓟ ꓐꓯ ꓠꓲꓹ ꓫꓵˍ ꓡꓳ꓿ ꓟꓲ ꓟꓲ ꓣꓳ ꓢꓴ ꓤ ꓮ ꓡꓲ ꓐꓯ ꓕꓱ ꓗꓪ ꓟꓳ-ꓫꓲ ꓠꓬ ꓬꓲ ꓓꓯꓽ ꓢꓲ ꓗꓪ ꓕꓱ ꓡꓱ ꓛꓱ ꓔꓬ ꓢꓲ ꓡꓯ ꓡꓯꓼ ꓒꓯꓹ ꓛꓱ ꓔꓬ ꓟ ꓖꓳ ꓟ ꓖꓳ ꓟ ꓕꓲ ꓟ ꓟ ꓓꓰ ꓮ ꓓꓲ ꓗ ꓟ ꓦ ꓐꓴ ꓮ ꓓꓲ ꓗ ꓠꓬ ꓪꓴ-ꓢ ꓙꓽ ꓥꓳ ꓔꓯꓹ ꓟ ꓕꓲ ꓟ ꓮ ꓓꓲ ꓗ ꓥ ꓡꓳ꓿ ꓬꓲ ꓓꓯꓽ ꓢ ꓙꓲ ꓢꓲ ꓡꓯꓼ ꓒꓯꓹ ꓛꓱ ꓟ ꓠꓬ ꓙꓱ ꓙꓱ ꓪꓽ ꓡꓳ ꓐꓰ ꓞꓳ ꓡꓳ ꓛꓱ ꓔꓯ ꓗꓷ ꓥ ꓟꓽ ꓒꓬꓱ ꓡ ꓐꓴ꓿ ꓮ ꓓꓲ ꓗ ꓐ ꓡꓯ ꓪꓴ-ꓢ ꓙꓽ ꓥꓳ ꓐꓯˍ ꓟ ꓕꓲ ꓟ ꓘꓶ ꓣꓳ ꓚꓬ ꓪꓴ-ꓢ ꓙꓽ ꓥꓳ ꓕꓱ ꓟ ꓬꓲ ꓐꓯ ꓘꓶ ꓥꓳ ꓥꓪ ꓖꓳ ꓡꓱ ꓐꓯ ꓠꓲꓹ ꓫꓵ꓿ ꓮ ꓡꓲ ꓐꓯ ꓠꓬ ꓮ ꓣꓳ ꓡꓳꓸ ꓒ ꓠꓬ ꓙꓽ ꓥꓳ ꓐꓰ ꓧꓹ ꓗꓷ ꓟ ꓠꓽ ꓙꓽ ꓥꓳ ꓐꓯ ꓟ ꓕꓱ ꓟ ꓠꓬ ꓮ ꓣꓳ ꓔꓯ ꓛꓬ ꓟ ꓗꓪ ꓬꓲ ꓒꓳꓹ ꓒꓳꓹ ꓗꓪ ꓡꓳꓸ ꓙ ꓓꓴ ꓗꓪ ꓫꓵ ꓓꓴ ꓥ ꓡꓳ꓿ ꓟꓲ ꓟꓲ ꓣꓳ ꓮ ꓣꓳ ꓥ ꓟ ꓢꓲ ꓤ ꓔꓯ ꓗꓪ ꓫꓵ ꓓꓴ ꓠꓬ ꓟꓲ ꓟꓲ ꓣꓳ ꓔꓯ ꓪꓴ-ꓢ ꓡꓰ ꓖꓶ ꓔ ꓟ ꓙꓽ ꓥꓳ ꓕꓱ ꓕꓲ ꓟ ꓟ ꓥ ꓡꓳ꓿ ꓪꓴ-ꓢ ꓬꓲ ꓐꓯ ꓘꓶ ꓕꓱ ꓟ ꓥ ꓡꓳ꓿ ꓬꓲ ꓐꓯ ꓘꓶ ꓕꓱ ꓟ ꓔꓯꓹ ꓔ ꓢꓲ ꓠꓲ ꓟꓲ ꓟꓲ ꓣꓳ ꓐꓴ ꓟꓲ ꓟꓲ ꓣꓳ ꓐꓴ ꓬꓲ ꓖꓳ ꓡꓱ ꓐꓰ ꓧꓳꓹ ꓟꓴ ꓙꓰ ꓠ ꓗꓹ ꓟ ꓥ ꓡꓳ꓿ ꓖꓳ ꓡꓱ ꓬꓳ ꓚꓰ ꓡꓳꓸ ꓬꓰ ꓟ ꓟꓲ ꓟꓲ ꓠꓴ ꓐꓰ ꓥꓪ ꓐꓰ ꓠꓬ ꓪꓴ-ꓢ ꓙꓽ ꓥꓳ ꓔꓯꓹ ꓔ ꓢꓴ ꓥꓳ ꓡ꓿ ꓥꓪ ꓠ ꓠꓬꓲ ꓘꓶ ꓕꓲ ꓟ ꓪ ꓐꓰ ꓠꓲ ꓢꓯꓼ ꓖꓶ ꓡꓯ ꓘꓳ ꓠꓲꓹ ꓫꓵ꓿ ꓟꓲ ꓟꓲ ꓠꓴ ꓐꓰ ꓥꓪ ꓠꓬ ꓪꓴ-ꓢ ꓙꓽ ꓥꓳ ꓔꓯꓹ ꓔ ꓢꓴ ꓥꓳ꓿ ꓟꓽ ꓥ ꓢꓲ ꓠꓲ ꓚꓲ ꓛꓬ ꓙꓽ ꓥꓳ ꓔꓯꓹ ꓔ ꓢꓴ ꓥ꓿ ꓚꓲ ꓛꓬ ꓙꓽ ꓥꓳ ꓔꓯꓹ ꓔ ꓟ ꓠꓬ ꓪꓴꓽ ꓧꓶ ꓡ ꓥꓳ꓾ ꓫꓵꓻ ꓪꓴꓻ ꓟꓬꓽ ꓥꓳ꓾ ꓬꓲ ꓫꓸ ꓓꓴ ꓟꓬꓽ ꓥꓳ꓿ ꓪꓴ-ꓢ ꓙꓽ ꓥꓳ ꓔꓯꓹ ꓔ ꓥꓳ ꓐꓯ ꓐꓴ ꓠꓬ ꓪꓴ-ꓢ ꓟꓲ ꓓꓳꓽ ꓙꓳˍ ꓥꓳ꓿ ꓮꓽ ꓟ ꓙꓽ ꓥꓳ ꓔꓯꓹ ꓔ ꓠꓬ ꓖꓳ ꓕꓲ ꓣꓳ ꓟ ꓟꓲ ꓓꓳꓽ ꓙꓳˍ ꓥꓳ꓿ ꓕꓲ ꓠꓲ ꓠꓴ ꓐꓰ ꓥꓪ ꓠꓬ ꓪꓴ-ꓢ ꓔꓯ ꓟ ꓥ ꓠꓲ ꓪꓴ-ꓢ ꓙꓽ ꓥꓪ ꓓꓰ ꓔꓯ ꓢꓲ ꓣꓱꓽ ꓬꓰ ꓙꓰ ꓠ ꓗꓹ ꓡꓳ꓿ ꓖꓳ ꓡꓱ ꓠꓬꓲ ꓠꓬꓲꓸ ꓠꓬꓲ ꓠꓯꓼ ꓠꓯꓼ ꓕꓲ ꓕꓲ ꓙꓵꓹ ꓗꓪ ꓥꓪ ꓢꓯꓼ ꓖꓶˍ ꓟ ꓕꓱ ꓟ ꓠꓬ ꓮ ꓔꓲ ꓗ ꓟꓯꓸ ꓢꓯꓼ ꓫꓵ ꓠꓬ ꓕꓲ ꓧꓪꓽ ꓡꓰ ꓟꓽ ꓗꓷ ꓡꓰ ꓠ ꓳ꓿ ꓠꓬꓲꓸ ꓠꓬꓲ ꓟꓶꓼ ꓘꓶꓽ ꓥ ꓐꓳ ꓟꓯꓻ ꓔꓬ ꓥ꓿ ꓕꓲ ꓧꓪꓽ ꓓꓰ ꓗꓷ ꓡꓰ ꓟ ꓑꓳꓸ ꓓꓴ ꓠꓯꓼ ꓠꓯꓼ ꓟꓶꓼ ꓘꓶꓽ ꓡꓰ ꓕꓲ ꓫꓪ ꓑꓸ ꓗꓷ ꓟ ꓥꓪ꓿ ꓠꓬꓲꓸ ꓠꓬꓲ ꓟꓶꓼ ꓘꓶꓽ ꓙ ꓕꓲ ꓧꓪꓽ ꓡꓰ ꓟ ꓮ ꓓꓲ ꓗ ꓔ ꓡꓳꓹ ꓔ ꓪ ꓔꓯ ꓒꓲ ꓛꓲ ꓥꓳ ꓚꓳ ꓠꓴ ꓮ ꓓꓲ ꓗ ꓔꓪ ꓬꓰ ꓮ꓿ ꓕꓲ ꓧꓪꓽ ꓡꓰ ꓟꓽ ꓗꓷ ꓡꓰ ꓔ ꓑꓳ ꓮꓸ ꓫꓵ ꓟꓲ ꓡꓰ ꓟꓽ ꓧꓪ ꓡꓰ꓿ ꓮ ꓢꓳ ꓐꓯ ꓥꓳ ꓮ ꓐꓯ ꓠꓲ ꓖꓳ ꓐꓳ ꓬꓲ ꓪꓽ ꓢ ꓫꓵ ꓬꓲ ꓖꓳ ꓡꓱ ꓐꓰ ꓠꓲ ꓮ ꓡꓲ ꓐꓯ ꓪꓴ-ꓢ ꓡꓰ ꓚꓱꓹ ꓙ ꓮꓸ ꓔꓳ ꓒꓱ ꓪ ꓚꓱꓹ ꓙ ꓗꓹ ꓟ ꓠꓬ ꓕꓲ ꓧꓪꓽ ꓡꓰ ꓗꓷ ꓡꓰ ꓟ ꓑꓶꓸ ꓓꓴ ꓥ ꓡꓳ꓿ ꓖꓳ ꓕꓯ ꓪꓴ-ꓢ ꓟꓲ ꓓꓳꓽ ꓓꓳ ꓡ ꓡꓳ꓿ ꓖꓳ ꓟ ꓡꓰ ꓐꓰ ꓠꓬꓲꓸ ꓠꓬꓲ ꓢꓳ ꓦꓬꓼ ꓐꓰ ꓢꓳ ꓤ ꓡꓳ ꓠꓬ ꓕꓲ ꓧꓪꓽ ꓡꓰ ꓗꓷ ꓡꓰ ꓢꓲ ꓓꓵꓽ ꓙ ꓟꓶ ꓡꓰ ꓓꓴ ꓟꓸ ꓟꓲ ꓞꓲ ꓬꓲ ꓪꓴꓸ ꓗꓪ ꓟꓴꓽ ꓗꓪ ꓕꓳ 118 ꓕꓱ 8 ꓚꓱꓹ ꓟ 23 ꓝꓲ ꓪ ꓐꓯˍ ꓟ ꓡꓰ ꓕꓱ ꓟ ꓠꓬ ꓬꓲ ꓪꓽ ꓧꓪ ꓡꓰ ꓬꓰˍ ꓟ ꓥ ꓢꓲ ꓟꓳꓻ ꓢꓴ ꓮꓽ ꓙꓵ ꓢꓴ ꓓꓵꓽ ꓙ ꓟꓶ ꓓꓴ ꓒꓲꓼ ꓡ ꓥꓳ ꓐꓰ ꓐꓯˍ ꓟ ꓒꓲꓼ ꓡ ꓠꓹ ꓟ ꓐꓱ ꓣꓳ ꓠꓬꓲꓸ ꓠꓬꓲ ꓗꓪ ꓐꓰ ꓠꓲ ꓕꓲ ꓧꓪꓽ ꓡꓰ ꓗꓷ ꓡꓰ ꓝꓲ ꓡꓯ ꓐꓯ ꓢꓲ ꓥꓪ ꓠꓬꓲꓸ ꓠꓬꓲ ꓕꓲ ꓟꓬ ꓛꓲ ꓐꓯ ꓢꓲ ꓥꓪ ꓕꓲ ꓪꓽ ꓬꓲ ꓘꓶꓽ ꓢꓰꓽˍ ꓥꓳ꓿ ꓮꓽ ꓙꓵ ꓢꓴ ꓔꓯ ꓮꓽ ꓘꓶꓻ ꓐꓰ ꓢ ꓟꓳ꓿